Well, dear friends, my name is Mont Mitchell. ꓥꓪ ꓟꓬꓱ ꓠꓬ ꓟꓸ ꓟꓲ ꓚꓳ ꓐꓯ ꓥ꓿ And it is a great joy ꓠꓬꓲ ꓟꓲ ꓠꓴ ꓐꓰ ꓜꓲ ꓡꓯꓽ ꓘꓳ ꓪ ꓟ ꓠꓬ ꓥꓪ ꓐꓱ ꓠꓬ and honor to be with you in Thailand. ꓕꓯ ꓟꓲ ꓗꓪ ꓕꓱ ꓡꓱ ꓜꓲ ꓧꓳ ꓪ ꓠꓹ ꓟ ꓠꓬ ꓥꓪ ꓕꓲ ꓜꓲ ꓡꓳꓸ ꓠꓬꓲ ꓫꓵ ꓥ ꓪ꓿ This is very emotional for me. ꓕꓱ ꓟ ꓥꓪ ꓐꓱ ꓠꓬ ꓕꓱ ꓡꓱ ꓡ ꓪ ꓓꓴ ꓟ ꓠꓽ ꓥꓪ ꓐꓱ ꓟ ꓟꓬ ꓐꓲ ꓓꓳ ꓗꓪ ꓛꓲ ꓫꓸ ꓪ ꓕꓱ ꓟ ꓐꓲ ꓗꓪ ꓛꓲ ꓕꓲ ꓔ ꓟ꓿ So I will try not to cry so that you don't laugh at me the whole time. ꓟ ꓥ ꓠꓬ ꓥꓪ ꓟꓬ ꓐꓲ ꓓꓳ ꓠꓲ ꓥꓴ ꓠꓲ ꓗ ꓡ ꓐꓯ ꓮ ꓠꓴ ꓜꓲ ꓟ ꓥ ꓔꓯ ꓪ ꓢꓲ ꓡ ꓡꓰ ꓟ ꓢꓷ ꓠꓲ꓿ But I just turned 60 years old. ꓥꓪ ꓠꓬ ꓟꓲ ꓫꓵ ꓟꓲ 60 ꓘꓳ ꓒ ꓐꓲ ꓡ꓿ And I do not have a memory that does not include your family. ꓥꓪ ꓪꓴꓽ ꓡ ꓟ ꓦꓬꓼ ꓠꓬꓲ ꓗꓪ ꓟꓸ ꓒ ꓪꓴ ꓟꓳꓸ ꓫꓵ ꓕꓲ ꓦꓲ ꓟ ꓔ ꓔꓲ ꓗꓴꓸ ꓙꓲ ꓟꓽ ꓙꓳ ꓫꓵ ꓕꓲ ꓫꓵ ꓫꓵ ꓓꓴꓽ ꓙꓽ ꓛꓲ ꓡ ꓟ ꓠꓬ ꓮꓽ ꓟꓯꓹ ꓟꓽ ꓙꓳ꓿ ꓮꓸ ꓫꓵ ꓕꓲ ꓟ ꓓꓴꓽ ꓙꓽ ꓛꓲ ꓡ ꓖꓶ ꓪ ꓔꓯ ꓕꓱ ꓡꓰ ꓚꓬ ꓞꓹ ꓟ ꓙꓳ ꓥ꓿ My parents had the privilege of serving on your mission board for years and years and years. ꓮ ꓐ ꓮ ꓟ ꓪꓴꓸ ꓠꓽ ꓠꓲ North Burma Christian Mission ꓗ ꓟ ꓗ ꓜꓴ ꓗꓪ ꓟꓯꓸ ꓘꓳ ꓜꓲ ꓙ ꓗꓷ ꓫꓵ ꓥ ꓪ꓿ And my family had the privilege of supporting your mission in many ways. ꓮ ꓐ ꓮ ꓟ ꓐꓴ ꓠꓬ ꓟꓬ ꓫꓬ ꓟꓬ ꓔꓱ ꓗꓪ ꓐꓰ ꓪꓴ-ꓢ ꓟꓲ ꓬꓰ ꓟ ꓟꓲ ꓫꓵ ꓟꓲ ꓟ ꓡꓳ ꓟꓲ ꓟꓲ ꓗꓪ ꓔꓬ ꓟ ꓦꓬꓼ ꓙꓲ ꓗꓪ ꓮ ꓘꓶ ꓔꓳ ꓙ ꓗꓷ꓿ And now being with you all is a literal dream come true. ꓖꓳ ꓡꓱ ꓠꓬꓲ ꓠꓲꓹ ꓟꓲ ꓕꓱ ꓡꓱ ꓡꓲ ꓢꓴ ꓬꓲꓼ ꓤ ꓠꓬꓲ ꓤ ꓐꓴ ꓗꓳ ꓡꓳ ꓗꓪ ꓮ ꓐ ꓮ ꓟ ꓐꓴ ꓕꓲ ꓘꓶ ꓙ ꓡꓯꓽ ꓘꓳ ꓠꓬꓲ ꓟ ꓞꓳ ꓤ ꓔꓯ ꓟꓳꓻ ꓡꓯꓽ ꓘꓳ ꓔꓯ ꓥ ꓐꓱ ꓠꓬ ꓠꓲꓹ ꓟ ꓠꓬ ꓛꓱꓽ ꓟ ꓐꓲ ꓗꓪ ꓛꓲ ꓕꓱ ꓡꓰ ꓠꓲꓹ ꓗꓪ ꓫꓵ ꓓꓴ ꓙꓳˍ ꓥ꓿ Every single one of the Morse family, I'm assuming you too, David, have been to my house. ꓟꓳꓸ ꓕꓲ ꓦꓲ ꓟ ꓓ-ꓪꓵ ꓕꓽ ꓟꓲ ꓣ ꓠꓲ ꓟ-ꓖ-ꓣꓯ ꓟꓯ-ꓡꓯ ꓙꓲ-ꓠꓯ ꓐꓴ ꓡꓳ-ꓢꓲ ꓐꓴ ꓕꓲ ꓗꓪ ꓥꓪ ꓠꓴ ꓦꓲ ꓗꓪ ꓟꓽ ꓡꓺꓳ ꓫꓵ ꓕꓲ ꓣꓳ ꓡꓰ ꓟꓽ ꓙꓳˍ꓿ And as a matter of fact, I can't keep track of all of you. ꓮ ꓟꓶ ꓠꓽ ꓠꓲ ꓞꓳ ꓤ ꓟ ꓜꓶ ꓡꓳ ꓡ ꓕꓽ ꓞꓳ ꓫꓵꓽ ꓟꓽ ꓘꓶꓸ ꓟꓬꓽ ꓡ ꓟ ꓑꓶꓸ ꓓꓴ ꓠꓲ ꓬꓲ ꓟꓲ ꓡꓰ ꓝꓲꓸ ꓟꓶ ꓖꓴ ꓟꓽ ꓓ ꓗꓪ ꓛꓲ ꓗꓹ ꓬꓳ꓿ So I had Lucy a few weeks ago write out a family tree. ꓳ ꓡꓱ ꓠꓲ ꓮ ꓠꓬꓲ ꓕꓽ ꓡꓳ-ꓢꓲ ꓔꓯ ꓠ ꓠꓬꓲ ꓢꓲ ꓠꓲ ꓕꓲ ꓦꓲ ꓕꓲ ꓦꓲ ꓟ ꓬꓲ ꓤ ꓠꓱ ꓟ ꓡꓰ ꓟ ꓡꓰ ꓥ ꓡꓰ ꓟꓬꓱ ꓓꓳ ꓟ ꓙꓲ ꓐꓳ ꓡꓯ ꓐꓯ ꓢꓲ ꓠꓲ ꓐꓳ ꓡ ꓠꓲ ꓮꓽ ꓘꓶꓸ ꓫꓸ ꓟꓳ ꓪ꓿ And just to understand who is who, and then I have memories. I have memories of you, Marilyn, when you were at VBS. ꓟꓯ-ꓣꓲ-ꓡꓯ ꓥ ꓟꓲ ꓕꓱ ꓗꓪ ꓬꓲ ꓔꓯ ꓟꓲ ꓓꓵꓽ ꓙꓽ ꓛꓲˍ ꓟ ꓟꓬ ꓫꓵꓽ ꓗꓪ ꓙꓳ ꓙꓳˍ ꓟꓴꓽ ꓖꓪ ꓖꓪˍ ꓟ ꓗꓪ꓿ And I have memories of Lucy 'cause she was always mean to me. ꓡꓴ-ꓢꓲ ꓔꓯ ꓟꓲ ꓓꓵꓽ ꓙꓽ ꓛꓲ ꓬꓰˍ ꓥ ꓔꓯ ꓮꓽ ꓘꓶꓸ ꓠꓬꓲꓸ ꓜꓲꓸ ꓫꓵꓽ ꓕꓲ ꓟ ꓬꓲ ꓫꓵꓽ ꓙꓳˍ꓿ And I have memories of Mickey 'cause we were always together. We always had fun together. ꓮ ꓕꓯ ꓬꓲ ꓠꓬꓲ ꓤ ꓟꓲ-ꓗꓲ ꓥ ꓟꓲ ꓥꓪ ꓠꓴꓽ ꓒ ꓔꓬ ꓥ ꓟ ꓑꓶꓸ ꓓꓴ ꓠꓲ ꓮꓽ ꓘꓶꓸ ꓙ ꓡꓯꓽ ꓘꓳ ꓠꓬꓲˍ ꓥ꓿ ꓧꓪꓽ ꓒꓴ ꓟꓵꓽ ꓗꓪ ꓬꓲ ꓠꓽ ꓠꓲ ꓮ ꓟꓶ ꓢꓲ ꓗꓪ ꓠꓬꓲˍ꓿ And over the last many years, in 2010 and then in 2024, my parents, my mother passed away in 2010, and my father passed away in 2024. ꓮ ꓟ ꓠꓽ ꓠꓲ 2010 ꓘꓳꓼ ꓗꓪ ꓧꓪꓽ ꓗꓳ ꓓꓱꓽ ꓡꓳꓹ ꓬꓲ꓾ ꓮ ꓐ ꓠꓽ ꓠꓲ 2024 ꓘꓳꓼ꓾ ꓮ ꓠꓲꓹ ꓕꓲ ꓘꓳꓼ ꓫꓵꓻ ꓠꓲꓹ ꓕꓲ ꓘꓳꓼ ꓗꓪ ꓕꓱ ꓡꓱ ꓧꓪꓽ ꓗꓳ ꓓꓱꓽ ꓡꓳꓹ ꓬꓲ ꓪ꓿ And they loved you all in Thailand so very much. ꓮ ꓕꓯ ꓕꓲ ꓗꓪ ꓕꓯ ꓟꓵꓽ ꓗꓪ ꓔꓬ ꓟ ꓪꓴ-ꓢ ꓟꓲꓽ ꓬꓲ ꓛꓳꓽ ꓒꓯꓹ ꓪꓴ ꓔꓯ ꓥ ꓟꓲ ꓬꓲ ꓕꓲ ꓜꓶꓻ ꓗꓪ ꓮꓽ ꓘꓶꓸ ꓠꓲꓹ ꓠꓵ ꓟ꓾ ꓮꓽ ꓘꓶꓸ ꓠꓲꓹ ꓟ ꓫꓵꓸ ꓓꓴ ꓟ꓾ ꓟꓳꓻ ꓠꓲꓹ ꓫꓵꓸ ꓟ ꓐꓰ ꓢꓲꓽ ꓙꓬ ꓢꓴ ꓕꓲ ꓦꓲ ꓮꓽ ꓐꓽ ꓟ ꓐꓴ ꓠꓬ ꓕꓱ ꓡꓱ ꓡꓳꓹ ꓬꓲ ꓪ꓿ Ronnie asked me to, before I got into preaching today, to share a few memories. ꓪꓴꓸ ꓡꓰ ꓠꓲ ꓟꓸ ꓟꓲ ꓟꓽ ꓚ ꓧꓶꓸ ꓕꓯ ꓗꓪ ꓕꓲ ꓠꓬꓲꓽ ꓘꓶꓽ ꓤ ꓙ ꓡꓯꓽ ꓘꓳˍ ꓟ ꓗꓪ ꓥꓪ ꓠꓴꓽ ꓕꓲ ꓜꓶꓻ ꓟ ꓚ ꓟꓲꓽ ꓟ ꓔꓲꓸ ꓤ ꓕꓲ ꓠꓬꓲꓽ ꓘꓶꓽ ꓚ ꓟ꓿ One of the memories with Jesse and Drama is that Drama always made so much food. ꓟꓽ ꓟ ꓬꓲ ꓢꓲ ꓕꓲ ꓪꓴꓽ ꓥꓪ ꓠꓴꓽ ꓦꓬꓻ ꓡ ꓐꓯ ꓠꓯ ꓠꓲ ꓜꓽ ꓚ ꓠꓲ ꓕꓲ ꓫꓵꓽ ꓓꓽ ꓕꓲ ꓫꓵꓽ꓾ ꓧꓶꓽ ꓒ ꓜꓽ ꓫꓵꓽ ꓡꓲ ꓢꓴ ꓜꓽ ꓫꓵꓽ ꓮꓸ ꓫꓵ ꓥ ꓟꓽ ꓢꓷ꓾ ꓮ ꓟꓬ ꓕꓱ ꓡꓱ ꓫꓬꓹ ꓡ ꓟ ꓔꓯ ꓓꓵꓽ ꓙꓽ ꓛꓲˍ ꓥ꓿ And Jesse always wanted to borrow my dad's .22 rifle. He called it a tutu. ꓮ ꓕꓯ ꓟꓸ ꓑ ꓙꓬ ꓢꓲ ꓠꓽ ꓠꓲ ꓮ ꓐ ꓠꓬꓹ ꓐꓶ ꓡ ꓛꓳ ꓟ ꓕꓴ ꓕꓴ ꓟ ꓔꓯ ꓒꓳꓹ ꓕꓴ ꓕꓴ ꓐꓯ ꓥꓪ ꓥ ꓟ ꓔꓯ ꓠꓬꓲ ꓞꓲ ꓠꓬꓲ ꓟ ꓮ ꓕꓽ ꓟꓲ ꓟ ꓥꓪ ꓢꓲ ꓠꓲ ꓮ ꓫꓬ ꓫꓵ ꓐꓶ ꓟꓴ ꓢꓴ ꓙꓳ ꓬꓲ꓿ And he would wander through the woods and shoot squirrels. ꓮ ꓕꓯ ꓦꓯꓸ ꓐꓲ ꓔꓯ ꓖꓼ ꓐꓶ ꓠꓲ꓿ We had never had squirrel before. ꓥꓪ ꓠꓴ ꓕꓲ ꓬꓰ ꓢꓴ ꓠꓬ ꓦꓯꓸ ꓐꓲ ꓗꓪ ꓠꓬ ꓟꓽ ꓜꓽ ꓠꓬꓲ ꓖꓳ ꓕꓯ ꓧꓶꓸ ꓕꓯ ꓟ ꓦꓬꓼ ꓠꓬꓲ ꓗꓪ ꓠꓬ꓿ I remember one memory, David, where my uncle Lauren, my dad's brother, taught one of you guys. ꓕꓲ ꓪꓽ ꓙꓳˍ ꓕꓽ ꓠꓽ ꓠꓲ ꓮ ꓐ ꓬꓲ ꓠꓬꓲ ꓤ ꓕꓲ ꓣꓳ ꓙꓳˍ ꓡꓳ-ꓣꓴ ꓐꓱ ꓫꓵ ꓬꓲ ꓠꓲ ꓕꓲ ꓣꓳ ꓔꓯ ꓮ ꓡꓲ ꓟ ꓥ ꓟꓽ ꓢꓲ ꓕꓲ ꓫꓵ ꓟꓸ ꓦ ꓟ ꓙꓳˍ꓿ How to witch for water. ꓮ ꓙꓬ ꓮ ꓙꓬ ꓮ ꓙꓬ ꓘꓴ ꓚꓴ ꓓꓴ ꓬꓰ ꓕꓽ ꓮ ꓙꓬ ꓘꓴ ꓚꓴ ꓓꓴ ꓬꓰ ꓕꓽ ꓓ-ꓪꓵ ꓔꓯ ꓥ ꓛꓲ ꓮ ꓡꓲ ꓐꓲ ꓢꓲ ꓠꓲ ꓮ ꓙꓬ ꓙꓳ ꓟꓲ ꓠꓯ ꓗꓪ ꓮ ꓡꓲ ꓠꓯ ꓗꓪ ꓙꓳˍ ꓓꓴ ꓟ ꓧꓪ ꓠꓹ ꓟ ꓢꓲ ꓡꓯꓼ ꓗꓸ ꓕꓲ ꓟ ꓜꓱꓽ ꓢꓲ ꓠꓲ ꓗꓷ ꓙꓳ ꓕꓲ ꓟ ꓟ ꓜꓱꓽ ꓢꓲ ꓠꓲ ꓕꓱ ꓡꓱ ꓙ ꓖꓴ ꓫꓱꓽ ꓕꓽ ꓮꓸ ꓙꓬ ꓟ ꓡꓰ ꓗꓪ ꓙꓳ ꓬꓲ ꓓꓻ ꓬꓲ ꓕꓱ ꓡꓱ ꓥ ꓡ ꓫꓵ꓿ cutting the stick in a Y and then walking over the water till it bobbed. And then how many times it bobbed was how deep the water was. ꓮꓽ ꓘꓶꓸ ꓓꓵꓽ ꓙꓽ ꓟ ꓢꓲ ꓗꓸ ꓓ ꓟꓳ ꓟꓳ ꓪꓴꓸ ꓡꓰ ꓔꓬ ꓕꓽ ꓠꓬꓲꓽ ꓡꓯꓼ ꓬꓲ ꓡꓯꓼ ꓗꓸ ꓠꓬꓲꓽ ꓟ ꓟ ꓡꓯꓼ ꓒꓯꓹ ꓟ ꓠꓲ ꓜꓱꓽ ꓢꓲ ꓠꓲ ꓕꓱ ꓡꓱ ꓪꓯꓼ ꓕꓲ ꓟ ꓟ ꓬꓯꓼ ꓕꓲ ꓟ ꓟ ꓕꓱ ꓡꓱ ꓫꓵꓸ ꓕꓽ ꓮꓽ ꓜ ꓕꓱ ꓡꓱ ꓙ ꓖꓴ ꓫꓱꓽ ꓕꓽ ꓮꓸ ꓙꓬ ꓙꓳˍ ꓟ ꓗꓪ ꓛꓲ ꓐꓯ ꓠꓯ ꓠꓲ ꓬꓲ ꓔꓱꓹ ꓙꓳˍ ꓥꓳꓽ ꓡ ꓫꓵꓽ ꓞꓳ ꓤ ꓠꓲꓹ ꓟꓽ ꓥ꓿ ꓦꓯꓸ ꓐꓯ ꓕꓱ ꓡꓱ ꓕꓱ ꓡꓱ ꓬꓲ ꓔꓱꓹ ꓔꓯ ꓢ ꓧꓪꓸ ꓡꓲ ꓧꓪꓸ ꓐꓯ ꓮ ꓠꓬ ꓑꓯꓸ ꓛꓲ ꓥ ꓓꓴ ꓟ ꓬꓲ ꓔꓱꓹ ꓟꓸ ꓪꓽ ꓡꓳ ꓫꓵꓽ ꓪꓴ-ꓢ ꓠꓲ ꓫꓬꓹ ꓔ ꓓꓴ ꓟ ꓪꓴꓸ ꓡꓰ ꓓꓻ ꓟ ꓐꓱ ꓟ ꓮꓽ ꓐ ꓠꓲ ꓓ-ꓪꓵ ꓔꓯ ꓟꓸ ꓦ ꓥ ꓪꓴꓸ ꓟ ꓖꓶ ꓐꓯꓳ꓿ And there were other stories that I didn't know until Lucy spoke at both my mom and dad's funeral on behalf of your whole family. ꓣꓳ ꓕꓲ ꓬꓰ-ꓢꓴ ꓖꓶ ꓗꓪ ꓟꓽ ꓠꓬꓲ ꓟ ꓑꓶꓸ ꓓꓴ ꓮꓽ ꓐ ꓮ ꓟ ꓐꓴ ꓫꓵꓻ ꓕꓯ ꓡꓴ-ꓢꓲ ꓥ ꓟꓲ ꓡ ꓢꓲ ꓠꓲ ꓪꓴꓸ ꓗꓪ ꓪꓽ ꓘꓴ ꓜꓲ ꓓꓴ ꓡꓳ ꓬꓰ ꓟ ꓪꓽ ꓘꓴ ꓜꓲ ꓓꓴ ꓗꓪ ꓮꓽ ꓘꓶꓸ ꓖꓳ ꓡꓰ ꓢꓯꓼ ꓖꓶ ꓦꓲ ꓡ ꓪ꓿ ꓬꓲ ꓔꓯ ꓟꓲ ꓮꓽ ꓐ ꓐꓱ ꓡꓰ ꓥꓳ꓾ ꓮ ꓟ ꓐꓱ ꓡꓰ ꓥꓳ꓾ ꓮꓽ ꓘꓶꓸ ꓫꓸ ꓟꓳ ꓪ꓿ And so I have so many memories that I don't even know about, things that you mentioned, that Lucy mentioned, that I don't even remember my mom and dad being a part of. ꓮꓽ ꓐ ꓮ ꓟ ꓐꓴ ꓠꓲ ꓬꓲ ꓦꓲ ꓓꓴ ꓕꓲ ꓥꓪ ꓠꓴ ꓕꓲ ꓡꓰ ꓟꓽ ꓚ ꓟ ꓠꓴ ꓪꓽ ꓢꓲ ꓢꓷꓸ ꓔꓳ ꓫꓵꓽ ꓖꓶ ꓕꓲ ꓐꓱ ꓙꓳ ꓓꓴ ꓟ ꓠꓲꓹ ꓟꓲ ꓡ ꓕꓽ ꓟꓲ ꓡ ꓕꓽ ꓮ ꓔꓲ ꓐꓯ ꓙ ꓡ ꓕꓽ ꓘꓶꓸ ꓥ ꓡꓰ ꓢꓳ ꓟꓶ ꓓꓴ ꓙꓳ ꓡꓰ ꓪ꓿ ꓮ ꓐꓶ ꓮ ꓐ ꓮ ꓟ ꓐꓴ ꓖꓳ ꓫꓵꓽ ꓖꓶ ꓬꓲ ꓦꓲ ꓥ ꓐꓯ ꓠꓲ ꓕꓲ ꓡꓰ ꓡꓰ ꓐꓯ ꓓꓴ ꓙꓳ ꓬꓲ ꓪ꓿ ꓘꓶꓸ ꓠꓲꓹ ꓗꓪ ꓫꓵꓽ ꓪ꓿ And so I'm here today because I was invited by IDES. ꓥꓪ ꓕꓲ ꓡꓰ ꓕꓲ ꓕꓲ ꓪꓺꓼ ꓡ ꓓꓴ ꓟ ꓠꓽ ꓠꓲ IDES ꓫꓸ ꓢꓴ ꓔꓯ ꓬꓲꓻ ꓙ ꓢꓴ ꓜꓴ ꓠꓲ ꓠꓴ ꓖꓶ ꓛꓳ ꓗꓹ ꓬꓲ ꓡꓯ ꓐꓰ ꓥ ꓔꓯ ꓪꓴꓸ ꓡ ꓟ ꓑꓶꓸ ꓓꓴ ꓡꓳ ꓫꓵꓽ ꓥꓳ꓿ To speak at a conference in Mae Sot last week. ꓮ ꓠꓬꓲ ꓗꓳꓸ ꓡ ꓕꓲ ꓠꓽ ꓟ ꓠꓽ ꓠꓲ ꓕꓲ ꓠꓽ ꓡꓱꓸꓼ ꓠꓬ ꓟꓯꓹ ꓢꓳꓽ ꓗꓪ ꓮ ꓪꓽ ꓬꓯꓼ ꓐꓯꓼ ꓕꓲ ꓜꓴ ꓟ ꓟꓯꓼ ꓘꓰꓹ ꓘꓰꓹ ꓢꓴ ꓐꓴ ꓔꓯ ꓖꓳ ꓡꓰ ꓟꓸ ꓟꓲ ꓟꓸ ꓠꓲ ꓠꓯ ꓞꓲꓼ ꓟꓲꓽ ꓫꓬꓹ ꓠꓲ ꓪꓴꓸ ꓡꓰ ꓬꓰ ꓡ ꓪ꓿ And as soon as I received that invitation, I Facebooked messaged all of you guys. ꓮꓽ ꓫꓵ ꓮ ꓠꓲꓹ ꓕꓲ ꓗꓪ ꓫꓵꓽ ꓦ ꓥ ꓧꓪꓽ ꓒꓴ ꓟ ꓠꓬ ꓔ ꓬꓲ ꓠꓲ ꓥ ꓕꓯ ꓩꓰ-ꓢꓲ-ꓐꓴ ꓗꓪ ꓙꓳ ꓕꓱ ꓡ ꓢꓲ ꓠꓲ ꓥ ꓪꓴꓸ ꓡꓰ ꓡ ꓓꓴ ꓬꓰ ꓥ ꓠꓴ ꓫꓬꓹ ꓡꓰ ꓗꓽ ꓡ ꓓꓻ ꓐꓯ ꓠꓲ ꓮ ꓐꓶ ꓓꓻ ꓠꓲ ꓠꓴ ꓔꓯ ꓥ ꓠꓲ ꓣꓳ ꓡ ꓠꓲ ꓥꓪ ꓠꓴ ꓦꓬꓼ ꓔ ꓝꓲ ꓠꓲ ꓐꓯ ꓢꓲ ꓟꓲ ꓟꓽ ꓘꓶꓽ ꓪꓴꓸ ꓡꓰ ꓔꓲ ꓣꓳ ꓢꓲ ꓠꓲ ꓥꓪ ꓠꓴ ꓦꓬꓼ ꓘꓳꓽ ꓔꓯ ꓬꓰ ꓪ꓿ And I said, if I'm going to come to Mae Sot, I have to come see you. So here I am. ꓪꓴꓸ ꓡꓰ ꓠꓲ ꓟꓯꓸ ꓢꓳꓽ ꓔꓲ ꓡ ꓥ ꓐꓯ ꓠꓲ ꓠꓴ ꓚ ꓟꓽ ꓚꓳ ꓡ ꓠꓽ ꓠꓲ ꓟꓽ ꓓꓳ ꓟꓽ ꓥ ꓐꓯ ꓪꓴꓸ ꓢꓯ ꓪꓴꓸ ꓡꓰ ꓡ ꓠꓹ ꓟ ꓐꓱ ꓬꓲ ꓚꓱ ꓙꓳ ꓬꓲ ꓟ ꓥꓳ꓿ When I went to Mae Sot with IDES, they assigned me to preach three times. ꓮ ꓕꓯ ꓥ ꓟꓯꓸ ꓢꓳꓽ ꓖꓰ ꓕꓽ ꓟꓸ ꓟꓲ ꓟ ꓢ ꓧꓪ ꓚ ꓡꓯ ꓐꓰ ꓥ ꓔꓯ ꓙꓵꓹ ꓖꓴ ꓡ꓿ Through the entire book of John. ꓬꓳ-ꓦ ꓕꓳ ꓕꓲ ꓑꓶ ꓡꓱꓸꓼ ꓟ ꓠꓬ ꓠꓻ ꓡꓰ ꓢ ꓙꓵꓹ ꓘꓴꓽ ꓗꓪ ꓚ ꓖꓴ ꓝꓲ ꓐꓯ ꓠꓲ ꓐꓯ ꓡ ꓥꓪ ꓔꓯ꓿ And so when Samuel asked me and the pastor invited me and Ronnie invited me to preach today, I decided I would preach the entire book of John. ꓪꓴꓸ ꓡꓰ ꓠꓲ ꓟꓸ ꓒ ꓢ-ꓟꓴ-ꓬꓲ ꓠꓲ ꓥ ꓟꓲ ꓠꓴ ꓛꓲ ꓟꓽ ꓗꓴ ꓡꓰ ꓡ ꓐꓯ ꓟꓸ ꓟꓲ ꓟꓽ ꓚ ꓡꓰ ꓐꓯ ꓥ ꓠꓲ ꓖꓳ ꓡꓱ ꓔꓲ ꓐꓯ ꓦ ꓜꓳꓽ ꓕꓽ ꓠꓽ ꓠꓲ ꓚ ꓠꓹ ꓡꓳ ꓥꓳ ꓐꓯ ꓬꓳ-ꓦ ꓕꓳ ꓕꓲ ꓑꓶ ꓡꓱꓸꓼ ꓟ ꓠꓴ ꓪꓽ ꓔꓯ ꓠꓻ ꓡꓰ ꓕꓲ ꓙꓵꓹ ꓘꓴꓽ ꓗꓪ ꓚ ꓖꓴ ꓝꓲ ꓠꓹ ꓟ ꓙ ꓖꓶ ꓠꓹ ꓡꓳ ꓥꓳ ꓐꓯ ꓠꓲ꓿ So I'm going to preach for 3 hours. Ready? ꓮꓽ ꓟꓲ ꓙꓳ ꓡꓰ ꓢ ꓙꓵꓽ ꓥꓳ ꓫꓬꓼ ꓠꓬꓲ ꓐꓯ ꓠꓴ ꓪꓽ ꓔꓯ ꓖꓶ ꓢ ꓙꓵꓽ ꓔꓯ ꓫꓸ ꓪ ꓠꓹ ꓡꓳ ꓥꓳ꓿ Actually, I want you to turn in your Bibles to John chapter 21. ꓪꓴꓸ ꓡꓰ ꓐꓯ ꓖꓶ ꓮꓽ ꓙꓵ ꓠꓽ ꓚ ꓖꓴ ꓟꓽ ꓓ ꓪ ꓫꓬꓼ ꓠꓬꓲ ꓬꓳ-ꓦ ꓕꓳ 21 ꓕꓱ ꓟ ꓗꓪ ꓟꓸ ꓟꓲ ꓢꓳ ꓙ ꓡꓯꓽ ꓘꓳ ꓠꓲꓹ ꓫꓵˍ ꓥ꓿ And I want to talk today to you all ꓠꓬꓲ ꓟꓲ ꓙ ꓡꓯꓽ ꓘꓳ ꓠꓲꓹ ꓫꓵˍ ꓟ ꓬꓲ ꓕꓲ ꓟꓳꓼ ꓠꓬ about finishing well. ꓡꓳꓹ ꓬꓲ ꓗꓪ ꓛꓲ ꓟꓲꓽ ꓬꓰ ꓖꓴ ꓡꓰ ꓝꓲ ꓬꓲ ꓜꓳꓽ ꓡꓰ ꓝꓲ ꓐꓯˍ ꓟ ꓟꓸ ꓟꓲ ꓚ ꓠꓲꓹ ꓫꓵˍ ꓥ꓿ Being faithful to serve Jesus until he calls you home. ꓬꓰ-ꓢꓴ ꓡꓰ ꓣꓳ ꓔꓯ ꓟꓽ ꓘꓴ ꓡ ꓕ ꓑꓳꓸ ꓦ ꓡꓱ ꓐꓳ ꓐꓳ ꓬꓲ ꓔꓯ ꓜꓱꓽ ꓙ ꓠꓹ ꓟ ꓕꓲ ꓜꓶ ꓡꓱꓸ ꓜꓱꓽ ꓙ ꓠꓹ ꓟ ꓥ꓿ And I recognize in this room there's some young people here. ꓠꓬꓲ ꓟꓲ ꓔꓴ ꓗꓪ ꓜꓲꓼ ꓕꓯꓽ ꓢꓴ ꓐꓴ ꓗꓳ ꓡꓳ ꓗꓪ ꓡꓯꓸ ꓢꓴ ꓡꓯꓸ ꓢꓴ ꓡꓰ ꓖ ꓘꓶꓸ ꓟꓲꓽˍ ꓟ ꓟꓳˍ꓿ And I recognize that there's some old people here. ꓔꓴ ꓗꓪ ꓞꓳ ꓟꓳ ꓞꓳ ꓖꓳ ꓖꓳ ꓔꓳ ꓫꓵꓽ ꓖ ꓟꓯꓹ ꓣꓳ ꓠꓬꓹ ꓪ ꓡꓰ ꓟꓳˍ ꓥ ꓔꓴ ꓗꓪ꓿ The young girl who had a birthday, she was 14. ꓮ ꓞꓳ ꓔꓴ ꓗꓪ Yes? Happy birthday ꓗꓪ yes ꓞꓲ ꓡꓲ ꓘꓳ ꓙꓳ ꓢꓴ ꓟ ꓖꓶ ꓕꓲ ꓡꓰ ꓙꓳˍ ꓐꓷ꓿ And there's some of us that are much older. ꓕꓲ ꓐꓱ ꓠꓬ ꓫꓵꓽ ꓞꓲ ꓘꓳ ꓐꓲ ꓡ ꓢꓴ ꓖꓶ ꓙꓳˍ ꓥ ꓠꓽ ꓠꓲꓹ ꓖꓽ ꓟꓽ ꓟꓶˍ ꓢꓲ꓿ But what God calls us to do is to be faithful to Him until He calls us home. ꓢꓲ ꓣꓳˍ ꓥ ꓟꓲ ꓟꓳꓽ ꓡ ꓗꓪ ꓛꓲ ꓥ ꓟꓲ ꓦ ꓡꓱ ꓐꓳ ꓢꓲ ꓠꓲ ꓪꓴ-ꓢ ꓔꓯ ꓜꓱꓽ ꓙ ꓠꓹ ꓟ ꓣꓳ ꓔꓯ ꓟꓲ ꓐꓬꓱꓽ ꓘꓶꓽ ꓖꓶ ꓔ ꓥ꓿ And I think the emotion of this moment for me, the emotion for this moment for me ꓕꓲ ꓕꓲ ꓙꓵꓹ ꓗꓪ ꓥꓪ ꓐꓱ ꓪꓽ ꓘꓶꓸ ꓠꓲꓹ ꓟ ꓢꓴ ꓓꓴ ꓙꓳˍ ꓟ ꓠꓬ is because the servants of Jesus in this country have been faithful until God called them home. ꓕꓱ ꓗꓪ ꓟꓸ ꓒ ꓟꓳꓽ ꓐꓴ ꓥ ꓟꓲ ꓡꓻ ꓟ ꓗꓪ ꓐꓰ ꓪꓴꓸ ꓔꓴ ꓟ ꓗꓪ ꓛꓲ ꓡꓳꓹ ꓬꓲ ꓫꓵ ꓗꓪ ꓛꓲ ꓥ ꓟꓲ ꓪꓴ-ꓢ ꓟꓲꓽ ꓗꓪ ꓦ ꓡꓱ ꓐꓳ ꓐꓳ ꓜꓱꓽ ꓙ ꓟ ꓔꓯ ꓣꓱꓽ ꓓꓵꓽ ꓙ ꓛꓲˍ ꓥ꓿ And my mom and dad, who loved you all so much, were faithful to Jesus until they called him home. ꓥꓪ ꓮꓽ ꓐꓽ ꓮ ꓟ ꓐꓴ ꓥ ꓟꓲ ꓖꓳ ꓟ ꓐꓰ ꓕꓲ ꓡꓰ ꓕꓲ ꓜꓲ ꓡꓱꓸꓼ ꓡꓳꓹ ꓬꓲ ꓗꓪ ꓛꓲ ꓪꓴ-ꓢ ꓔꓯ ꓠꓲꓹ ꓠꓵ ꓪꓴ-ꓢ ꓟꓲꓽ ꓗꓪ ꓜꓱꓽ ꓙ ꓐ ꓡ ꓕ ꓑꓳꓸ ꓕꓱ ꓡꓱ ꓜꓱꓽ ꓙ ꓢꓲ ꓡꓳꓹ ꓬꓲ ꓓꓴ ꓟ ꓥꓳ꓿ And so for a little bit of time today, I want to talk with you about what it takes to be faithful to Jesus until he calls you home. ꓖꓳ ꓡꓱ ꓠꓲ ꓠꓬꓲ ꓟꓲ ꓢꓳ ꓙ ꓡꓯꓽ ꓘꓳ ꓠꓲꓹ ꓫꓵ ꓐꓱ ꓖꓶ ꓠꓲꓹ ꓫꓵ ꓟ ꓠꓬ ꓡꓳꓹ ꓬꓲ ꓗꓪ ꓛꓲ ꓦ ꓡꓱ ꓐꓳ ꓐꓳ ꓜꓱꓽ ꓙ ꓟ ꓮ ꓡꓲ ꓔꓳꓸ ꓫꓵꓽ ꓔꓯ ꓐꓯ ꓠꓬꓲ ꓥ ꓐꓯ ꓟ ꓔꓯ ꓔꓲ ꓔꓱꓹ ꓠꓬꓲ ꓠꓲꓹ ꓫꓵ ꓥ꓿ Now, in Mae Sot, I did preach through the Gospel of John. ꓥꓪ ꓟꓯꓸ ꓢꓳ ꓗꓪ ꓠꓬ ꓕꓽ ꓬꓳ-ꓦ ꓕꓳ ꓟ ꓠꓽ ꓠꓲ ꓬꓲ ꓟꓳꓻ ꓡꓱꓼ ꓤ ꓠꓽ ꓠꓲ ꓕꓲ ꓑꓶ ꓡꓱꓸꓼ ꓔꓯ ꓡꓰ ꓟꓸ ꓪ ꓬꓳ꓿ And I broke the Gospel of John up into two parts. ꓬꓳ-ꓦ ꓕꓳ ꓕꓲ ꓑꓶ ꓟ ꓠꓬ ꓠꓬꓲꓽ ꓩꓴꓸ ꓐꓱ ꓢꓲ ꓟꓸ ꓪ ꓡꓰꓳ꓿ Chapters 1 through 12 talks about how Jesus is Lord. ꓬꓳ-ꓦ ꓕꓳ 1 ꓕꓱ ꓗꓪ ꓐꓰ 12 ꓕꓱ ꓗꓪ ꓚꓲ ꓠꓬ ꓬꓰ-ꓢꓴ ꓠꓬ ꓢꓲ ꓒꓽ ꓥ ꓡꓳ ꓐꓯˍ ꓟ ꓕꓱ ꓟ ꓔꓯ ꓟꓬꓽ ꓟꓬꓽ ꓬꓳ-ꓦ ꓠꓲ ꓐꓳˍ ꓥ꓿ And chapters 13 through 21 talk about how Jesus is our salvation. He is Savior. ꓬꓳ-ꓦ ꓕꓳ 13 ꓕꓱ ꓗꓪ ꓐꓰ ꓗꓳ ꓑꓳ ꓟ ꓠꓽ ꓠꓲ ꓬꓰ-ꓢꓴ ꓠꓬ ꓣꓳ ꓚꓬꓴ ꓢꓲ ꓒꓽ ꓥ ꓟ ꓔꓯ ꓟꓳꓸ ꓟꓬꓽ ꓠꓬꓲ ꓐꓳ ꓔ ꓟ ꓙꓳˍ꓿ And if we get to the end of our life and we get into John chapter 21, ꓪꓴꓸ ꓡꓰ ꓢꓲ ꓠꓲ ꓣꓳ ꓖꓶ ꓣꓳ ꓕꓲ ꓜꓶ ꓡꓳꓹ ꓬꓳ-ꓦ ꓕꓳ ꓖꓶ 21 ꓕꓱ ꓟ ꓗꓪ ꓛꓲ ꓬꓰ ꓕꓯ And we've lived our life with Jesus being our Lord and Jesus being our Savior, we can finish strong. ꓪꓴꓸ ꓡꓰ ꓠꓬꓲ ꓬꓳ-ꓦ ꓕꓳ ꓕꓲ ꓑꓶ ꓡꓱꓸꓼ ꓗꓪ ꓐꓯˍ ꓟ ꓐꓰ ꓕꓲ ꓡꓰ ꓬꓰ-ꓢꓴ ꓠꓬ ꓥꓪ ꓢꓲ ꓒꓽ ꓥ꓾ ꓬꓰ-ꓢꓴ ꓠꓬ ꓥꓪ ꓚꓬꓴ ꓢꓲ ꓒꓽ ꓥ ꓕꓲ ꓠꓬꓲꓽ ꓫꓵꓽ ꓟ ꓠꓴ ꓕꓲ ꓜꓶ ꓡꓱꓸꓼ ꓗꓪ ꓥ ꓟꓲ ꓕꓱ ꓡꓱ ꓣꓳ ꓜꓱꓽ ꓡꓯꓽ ꓘꓳ ꓢꓲ ꓡꓳꓹ ꓬꓲ ꓗꓪ ꓛꓲ ꓠꓴ ꓖꓶ ꓦ ꓡꓱ ꓐꓳˍ ꓐꓷˍ ꓠꓬ ꓬꓳ-ꓦ ꓕꓳ 21 ꓕꓱ ꓗꓪ ꓟ ꓟꓸ ꓟꓲ ꓕꓱ ꓟ ꓔꓯ ꓣꓳ ꓛꓲ ꓡ ꓥ꓿ At the Mae Sot conference and then the last two days at the Mai La refugee camp, ꓟꓯꓻ ꓡ ꓬꓯꓼ ꓐꓯ ꓔꓬ ꓖꓴ ꓟ ꓗꓪ ꓟꓸ ꓟꓲ ꓟꓸ ꓬꓲ ꓕꓯ I used a bicycle, I used a moto for an illustration. ꓥꓪ ꓬꓲ ꓪꓽ ꓔꓯ ꓧꓳꓸ ꓛꓲ ꓡꓯꓼ ꓕꓲ ꓟ ꓗꓪ ꓚꓳꓸ ꓠꓲ ꓔꓯ ꓐꓬꓱꓽ ꓟꓸ ꓟꓲ ꓕꓲ ꓟ ꓟꓸ ꓖꓶ ꓫꓵꓽ꓿ And I had young, strong men carry a moto up onto the stage. ꓮ ꓕꓯ ꓟꓳ-ꓔꓳ-ꓢꓯꓼ ꓥ ꓕꓱ ꓗꓪ ꓠꓽ ꓠꓲ ꓕꓲ ꓫꓵꓽ ꓡꓰ ꓥ ꓙꓳ ꓟꓳ-ꓔꓳ-ꓢꓯꓼ ꓕꓲ ꓟ ꓟ ꓟꓲ ꓛꓬ ꓕꓲ ꓚ ꓥ ꓟ ꓑꓶꓸ ꓓꓴ ꓕꓱ ꓮ ꓟꓴ ꓗꓪ ꓛꓬ ꓙꓳ ꓟꓳ-ꓔꓳ-ꓢꓯꓼ. Samuel carried up a bicycle. ꓢ-ꓟꓴ-ꓬꓲ ꓠꓬ ꓕꓱ ꓗꓪ ꓪ ꓠꓬ ꓕꓱ ꓗꓪ ꓡꓳꓸ ꓡꓳꓸ ꓤ ꓕꓱ ꓟ ꓔꓯ ꓪ ꓬꓳ꓿ And the idea behind this illustration is that, can you imagine, ꓓꓵꓽ ꓙ ꓠꓬꓲ ꓥ. Can you imagine riding a moto or a bicycle without holding on to the handlebars? ꓕꓲ ꓫꓵꓽ ꓟꓳ-ꓔꓳ-ꓢꓯꓼ ꓥ ꓡꓰ ꓥ ꓘꓳ ꓛꓲ ꓡꓯꓼ ꓥ ꓡꓰ ꓥ ꓕꓱ ꓬꓲ ꓡꓯꓼ ꓒꓯꓹ ꓡꓯꓼ ꓒꓯꓹ ꓜꓴꓽ ꓕꓲ ꓟ ꓔꓯ ꓟꓽ ꓜꓴꓽ ꓜꓴꓽ꓿ I mean, maybe you have a good balance and you can ride down the street and you can ride without hands on the handlebars. ꓮ ꓧꓪꓹ ꓠꓴ ꓠꓬ ꓑꓰꓹ ꓡꓳ ꓕꓱ ꓟ ꓠꓬ ꓑꓰꓹ ꓢꓲ ꓠꓲ ꓡꓯꓼ ꓒꓯꓹ ꓟꓽ ꓜꓴꓽ ꓥ ꓟꓲ ꓖꓰ ꓠꓽ ꓖꓰ ꓐ ꓡ ꓥ ꓑ ꓖꓶ ꓟꓽ ꓑ ꓬꓰ ꓐꓷˍ ꓥꓳ꓿ But if you were riding a moto and you're going very fast, you would not ride without handles, would you? ꓪꓴꓸ ꓡꓰ ꓥ ꓟꓲ ꓟꓳ-ꓔꓳ-ꓢ ꓕꓲ ꓟ ꓘꓶꓸ ꓕꓶꓸ ꓠ ꓫꓵꓸ ꓠꓬ ꓐꓯ ꓠꓯ ꓠꓲ ꓡꓯꓼ ꓒꓯꓹ ꓜꓴꓽ ꓓꓴ ꓟ ꓠꓲ ꓟꓽ ꓜꓴꓽ ꓜꓴꓽ ꓔꓬ ꓠꓴ ꓖꓶ ꓫꓵꓸ ꓟꓽ ꓑꓶꓸ ꓗꓳ ꓠꓯ꓿ Maybe you could balance for a moment. ꓦ ꓖꓳ ꓡꓱ ꓟꓽ ꓑ ꓬꓰ ꓠꓹ ꓟ ꓕꓲ ꓑꓹ ꓤ ꓠꓽ ꓠꓴ ꓬꓰ ꓐ ꓡ ꓥ ꓟꓲ꓿ But then you'd hit a pothole. ꓦ ꓖꓪ ꓟꓲ ꓘꓴ ꓕꓲ ꓟ ꓗꓪ ꓔꓶꓸ ꓕꓯ ꓬꓲ ꓐꓯ ꓠꓯ ꓠꓲ ꓕꓱ ꓡꓯ ꓥꓳ꓿ There'd be a car that drove past you quickly and scared you. ꓟꓽ ꓥ ꓐꓯ ꓟꓳꓻ ꓓꓴ ꓟ ꓶꓻ ꓕꓲ ꓟ ꓕꓱ ꓡꓱ ꓖꓰ ꓟ ꓗꓪ ꓠꓴ ꓠꓽ ꓠꓲ ꓕꓱ ꓗꓪ ꓬꓲ ꓘꓶꓽ ꓠꓬꓲ ꓟ ꓗꓪ ꓮ ꓡꓲ ꓗꓷ ꓬꓰ ꓠꓴ ꓔꓯ꓿ You tell me, if you rode your moto without your hands on the handlebars, what would happen, most likely? ꓪꓴꓸ ꓡꓰ ꓠꓲ ꓠꓴ ꓠꓴ ꓪꓽ ꓓꓵꓽ ꓙ ꓠꓬꓲ ꓡꓯꓼ ꓒꓯꓹ ꓟꓽ ꓜꓴꓽ ꓙꓴ ꓟꓳ-ꓔꓳ-ꓢ ꓥ ꓡꓰ ꓧꓳ ꓛꓲ ꓡꓯꓼ ꓥ ꓡꓰ ꓫꓵꓸ ꓐꓷ ꓠꓬ ꓟꓽ ꓜꓴꓽ ꓙꓴ ꓫꓵꓸ ꓐꓯ ꓠꓬ ꓮ ꓡꓲ ꓗꓷ ꓡꓰ ꓓꓴ ꓥ꓿ What would happen? You'll fall over. You'll fall over. ꓡꓱ ꓬꓰ ꓥꓳ꓿ You break your leg. ꓛꓲ ꓒꓯꓹ ꓘꓱꓹ ꓘꓱꓹ꓿ You skin your arm. ꓡꓯꓼ ꓒꓯꓹ ꓔ ꓚꓳ ꓒꓴꓽ ꓬꓰ ꓖꓴ꓿ You cut your beautiful face. ꓒꓬꓱꓼ ꓟꓯꓼ ꓟ ꓡꓰ ꓠꓲ ꓧꓶꓽ꓿ You'd have to go to the hospital. ꓠꓯ ꓞꓲꓼ ꓦꓬꓼ ꓬꓲꓼ ꓔ ꓠ ꓗꓷ ꓡꓰ ꓥꓳ꓿ And so what do we normally do when we ride through life on a moto? ꓪꓴꓸ ꓡꓰ ꓠꓬꓲ ꓣꓳ ꓕꓲ ꓤꓶꓻ ꓗꓪ ꓠꓽ ꓠꓲ ꓟꓳꓻ ꓓꓳ ꓕꓲ ꓟ ꓥ ꓠꓬ ꓢꓯꓼ ꓗꓷ ꓕꓲ ꓟ ꓫꓵꓸ ꓟ ꓡꓰ ꓐꓰ ꓥꓳ꓿ We hold on to the handlebars. ꓖꓳ ꓟ ꓔꓯ ꓮꓽ ꓗꓶꓸ ꓜꓱꓽ ꓢꓲ ꓠꓲ ꓟꓽ ꓡꓱꓸ ꓬꓰ ꓠꓹ ꓟ ꓐꓱ ꓣꓳ ꓬꓰ ꓟꓴ ꓢꓲ ꓖꓬ ꓓꓴ ꓟ ꓐꓰ ꓕꓲ ꓡꓰ꓿ And what I taught the people in Mae Sot ꓟꓯꓸ ꓢꓳ ꓗꓪ ꓥꓪ ꓖꓶ ꓕꓱ ꓟ ꓔꓯ ꓔꓯ ꓥꓳ ꓚꓰꓽ ꓢꓲ ꓟꓸ ꓖꓶ ꓕꓯ꓾ that there are, through the book of John, two handles. ꓬꓳ-ꓦ ꓕꓳ ꓗꓪ ꓠꓬ ꓡꓯꓼ ꓚꓵꓹ ꓠꓬꓲꓽ ꓟ ꓙꓳ꓿ The first handle is that Jesus ꓬꓲ ꓪꓴꓸ ꓕꓲ ꓡꓯꓼ ꓚꓵꓹ ꓟ ꓠꓽ ꓠꓲ ꓬꓰ-ꓢꓴ ꓠꓬ ꓮꓸ ꓫꓵ ꓥ ꓐꓯ ꓕꓯ꓾ Jesus is Lord. ꓬꓰ-ꓢꓴ ꓠꓬ ꓥꓪ ꓢꓲ ꓒꓽ ꓥ ꓡꓳ ꓐꓯ ꓟ꓿ And so if we really believe that Jesus is Lord, we're going to let him have the handle on our handlebar. ꓪꓴꓸ ꓡꓰ ꓠꓲ ꓬꓰ-ꓢꓴ ꓠꓬ ꓠꓴ ꓢꓲ ꓒꓽ ꓚꓵ ꓚꓵ ꓠꓴ ꓜꓶꓻ ꓔꓯ ꓫꓵꓸ ꓢꓴ ꓥ ꓐꓯ ꓠꓽ ꓠꓲ ꓕꓲ ꓐꓽ ꓟ ꓠꓽ ꓠꓲ ꓬꓰ-ꓢꓴ ꓥꓪ ꓢꓲ ꓒꓽ ꓥ ꓐꓯ ꓓꓴ ꓟ ꓠꓲ ꓚꓬꓹ ꓜꓱꓽ ꓢꓲ ꓠꓲ ꓠꓴ ꓠꓲꓹ ꓟ ꓠꓬ ꓬꓰ-ꓢꓴ ꓔꓯ ꓡꓯꓼ ꓙꓱ ꓠꓽ ꓔ꓿ The second part of this, and the last, the second part of the book of John, ꓟꓬꓱꓽ ꓟ ꓕꓲ ꓟ ꓟ ꓠꓽ ꓠꓲ is that Jesus is our Savior. ꓬꓰ-ꓢꓴ ꓠꓬ ꓥꓪ ꓚꓬꓴ ꓢꓲ ꓒꓽ ꓥ ꓐꓯˍ ꓟ ꓝꓮꓲ ꓕꓲ ꓐꓽ ꓟ ꓠꓬ ꓕꓱ ꓟ ꓔꓯ ꓙꓵꓽ ꓝꓲ ꓐꓯ ꓓꓳ ꓟ꓿ And so we ride through life ꓣꓳ ꓕꓲ ꓜꓶꓻ ꓗꓪ ꓡꓱꓸꓼ ꓕꓱ ꓡꓰ ꓙ ꓫꓴꓽ ꓬꓰˍ ꓟ ꓗꓪ with Jesus being our Lord, Jesus being our Savior. ꓬꓰ-ꓢꓴ ꓠꓬ ꓥꓪ ꓢꓲ ꓒꓽ꓾ ꓬꓰ-ꓢꓴ ꓠꓬ ꓥꓪ ꓚꓬꓴ ꓢꓲ ꓒꓽ꓿ And when we do that faithfully, ꓦ ꓡꓱ ꓐꓳ ꓐꓳ ꓖꓳ ꓠꓬꓲ ꓫꓵꓽ ꓟ ꓔꓯ ꓟꓽ ꓩꓴ ꓗꓷ ꓗꓷ ꓬꓰˍ ꓐꓯ ꓠꓽ ꓠꓲ꓾ when we do that faithfully to the very end, ꓡꓳꓹ ꓬꓲ ꓗꓪ ꓛꓲ ꓡꓰ ꓬꓰˍ ꓐꓯ ꓠꓬ꓾ then God has prepared a resting place for us, yes? ꓣꓳ ꓐꓱ ꓶ ꓢꓯꓼ ꓟꓬ ꓚꓱꓹ ꓠꓬ ꓙꓽ ꓫꓸ ꓟꓽ ꓛꓲ ꓠꓴ ꓟꓶˍ ꓥꓳ꓿ ꓖꓰ ꓡꓳꓹ ꓬꓲ ꓗꓪ ꓛꓲ ꓫꓱꓽ ꓡꓳꓹ ꓬꓲ ꓐ ꓡ ꓥꓳ꓿ And so what I want to do for just a few moments is talk about what it takes for Jesus to be Lord and Savior for life. ꓠꓴ ꓠꓯꓸꓼ ꓗꓪ ꓢꓲ ꓒꓽ ꓬꓰ-ꓢꓴ ꓠꓬ ꓬꓰ ꓢꓲ ꓒꓽ ꓜꓱꓽ ꓠꓹ ꓟ ꓐꓱ ꓶ ꓠꓬ ꓮꓸ ꓫꓵ ꓬꓰ ꓠ ꓗꓹ ꓐꓯˍ ꓟ ꓔꓯ ꓔꓱꓹ ꓠꓬꓲ ꓡꓯ꓿ Now, I said that the Gospel of John is very easy. Two parts. Jesus is Lord, Jesus is Savior. ꓮ ꓕꓯ ꓮꓽ ꓞꓳ ꓐꓯ ꓖꓶ ꓬꓰ-ꓢꓴ ꓢꓲ ꓒꓽ ꓥꓳ꓾ ꓬꓰ-ꓢꓴ ꓚꓬꓴ ꓢꓲ ꓒꓽ ꓥꓳ ꓐꓯˍ ꓟ ꓠꓬꓲꓽ ꓩꓴ ꓕꓱ ꓡꓱ ꓐꓱ ꓖꓶ ꓬꓳ-ꓦ ꓕꓳ ꓕꓱ ꓟ꓿ But the Gospel of John is a very rich theological book. ꓖꓳ ꓟ ꓠꓬ ꓡꓳ ꓡꓳ ꓣꓳ ꓬꓲ ꓓꓽ ꓟ ꓐꓱ ꓓꓴ ꓟ ꓕꓲ ꓥꓳ꓾ ꓬꓳ-ꓦ ꓕꓳ ꓕꓱ ꓟ ꓔꓯ ꓟꓲ ꓥꓳ ꓟꓯꓸ ꓠꓽ ꓠꓲ ꓮ ꓘꓶꓸ ꓟꓸ ꓟꓲ ꓠꓯꓸ ꓠꓯꓸ ꓟꓲ ꓓꓴ ꓙꓳˍ ꓟ꓿ It's not a hurried account. It's not a simple biography. ꓬꓰ-ꓢꓴ ꓮ ꓡꓲ ꓮ ꓡꓲ ꓗꓪ ꓙꓰ ꓗꓷ ꓟ ꓔꓯ ꓚ ꓟ ꓕꓲ ꓗꓷ ꓟ ꓥ꓾ ꓬꓰ-ꓢꓴ ꓟꓸ ꓗꓷ ꓟ ꓔꓯ ꓟꓳꓸ ꓟꓬꓽ ꓠꓬꓲ꓿ Unlike Matthew, Mark, and Luke, they recorded everything Jesus did. ꓟ-ꓕꓲ꓾ ꓟ-ꓘꓳ꓾ ꓡꓴꓽ-ꓘꓹ ꓠꓽ ꓠꓲ ꓬꓰ-ꓢꓴ ꓕꓱ ꓗꓪ ꓖꓰ ꓗꓪ ꓗꓪ ꓖꓰ ꓮꓸ ꓫꓵ ꓬꓰˍ ꓟ ꓮꓽ ꓟꓬꓸ ꓐꓳ ꓦ ꓥ꓿ ꓬꓳ-ꓦ ꓕꓳ ꓠꓽ ꓠꓲ ꓪꓴꓸ ꓟꓬ ꓟꓽ ꓙꓳ꓿ The Gospel of John wants us to help us understand who Jesus is and why that truth matters. ꓬꓳ-ꓦ ꓕꓳ ꓗꓪ ꓠꓽ ꓠꓲ ꓬꓰ-ꓢꓴ ꓙꓰ ꓗꓷ ꓟ ꓔꓯ ꓟꓳꓸ ꓠꓬꓲ ꓟꓽ ꓥ ꓢꓲ ꓬꓰ-ꓢꓴ ꓬꓰ ꓗꓷ ꓟ ꓐꓰ ꓟꓸ ꓗꓷ ꓟ ꓬꓰ-ꓢꓴ ꓮꓽ ꓟ ꓥ ꓐꓯˍ ꓟ ꓣꓳ ꓔꓯ꓿ John is writing decades after the events with reflection and maturity and wisdom. ꓬꓳ-ꓦ ꓕꓳ ꓐꓳˍ ꓟ ꓠꓬ ꓠꓯꓸ ꓐꓯ ꓕꓳ ꓐꓳ ꓗꓷ ꓗꓸ ꓠꓯꓸ ꓮꓽ ꓟꓯꓹ ꓘꓳ ꓕꓽ ꓢꓲ ꓐꓳˍ ꓟ ꓕꓲ ꓑꓶ ꓥ ꓪ꓿ John opens not with a manger, ꓬꓳ-ꓦ ꓠꓽ ꓠꓲ ꓬꓰ-ꓢꓴ ꓠꓬ ꓮꓸ ꓟꓴꓽ ꓡꓳ ꓕꓴ ꓗꓪ ꓫꓵꓸ ꓠꓲꓹ ꓟ ꓕꓱ ꓟ ꓔꓯ ꓟꓳꓸ ꓟꓽ ꓐꓯˍ꓿ or a genealogy, ꓥ ꓠꓬ ꓬꓲ ꓫꓵꓽ ꓚ ꓔꓯ ꓟꓳꓸ ꓟꓽ ꓐꓳ ꓔ꓿ but with the end in sight, with eternity as it begins. ꓕꓲ ꓞꓲꓼ ꓕꓲ ꓑ ꓟ ꓔꓯ ꓕꓲ ꓙꓳˍ꓿ ꓬꓰ-ꓢꓴ ꓠꓬ ꓐꓯ ꓘꓶꓽ ꓥ ꓡꓳ ꓐꓯˍ ꓟ ꓗꓪ ꓙꓳ ꓪꓴꓸ ꓔꓴ ꓢꓲ ꓠꓲ ꓕꓲ ꓕꓳ ꓮꓽ ꓟ ꓥ ꓐꓯˍ ꓟ꓿ The book of John says, "In the beginning was the Word." ꓬꓲ ꓪꓴꓸ ꓕꓯ ꓮꓸ ꓫꓵ ꓙꓳˍ ꓐꓯˍ꓿ ꓐꓯ ꓘꓶꓽ ꓙꓳˍ ꓡꓳ ꓐꓯˍ ꓟ ꓗꓪ ꓚꓬꓴ ꓕꓲ ꓙꓳˍ ꓪꓴꓸ ꓔꓴˍ ꓫꓵꓽ ꓬꓳ-ꓦ ꓠꓲ ꓠꓽ ꓠꓲ. From the very first line, our eyes go beyond Bethlehem to heaven. ꓪꓴꓸ ꓡꓰ ꓠꓲ ꓬꓳ-ꓦ ꓔꓳ ꓒ ꓪꓴꓸ ꓔꓴˍ ꓕꓲ ꓘꓶꓽ ꓗꓪ ꓚꓬꓴˍ ꓡꓰ ꓟꓴꓽ ꓗꓪ ꓗꓪ ꓕꓲ ꓙꓳˍ ꓕꓲ ꓞꓲꓼ ꓕꓲ ꓑ ꓟ ꓗꓪ ꓚꓬꓴ ꓚꓵꓽ ꓗꓷˍ ꓥ. Jesus is not just merely introduced, he is declared. ꓬꓰ-ꓢꓴ ꓠꓬ ꓕꓱ ꓡꓱ ꓣꓳ ꓫꓵꓽ ꓕꓲ ꓣꓳ ꓥ ꓐꓯ ꓓꓴ ꓒꓶꓻ ꓟꓸ ꓟ ꓘꓶꓸ ꓟꓽ ꓙꓳ꓿ ꓬꓰ-ꓢꓴ ꓠꓬ ꓕꓱ ꓐꓯ ꓢꓲ ꓠꓲ ꓣꓳ ꓔꓯ ꓟꓳꓸ ꓖꓶˍ ꓟ ꓟꓬꓽ ꓥ. The Word is eternal. ꓐꓯ ꓘꓶꓽ ꓠꓬ ꓕꓲ ꓞꓲꓼ ꓕꓲ ꓑ ꓗꓪ ꓛꓲ ꓓꓻˍ ꓥ. The Word is with God. ꓐꓯ ꓘꓶꓽ ꓠꓬ ꓪꓴ-ꓢ ꓐꓰ ꓔꓽ ꓔꓬ ꓗꓷ ꓫꓵꓽ ꓥ. The Word is God. ꓐꓯ ꓘꓶꓽ ꓠꓬ ꓪꓴ-ꓢ ꓚꓵ ꓚꓵ ꓔꓲ ꓥꓳ. One commentator said this. ꓟꓸ ꓟꓲ ꓒꓶꓻ ꓒ ꓕꓲ ꓣꓳ ꓠꓲ ꓐꓯˍ ꓟ. The most simplest words ꓟꓽ ꓓ ꓒꓶꓻ ꓢ ꓟ ꓐꓯ ꓢ ꓟ ꓐꓯ ꓘꓶꓽ ꓠꓬ. Often carry the most profound truths. ꓟꓽ ꓓ ꓠꓯꓸ ꓟ ꓟꓸ ꓟꓲ ꓥ ꓟꓲ ꓖꓪ ꓕꓱ ꓞꓹ ꓥ. And nowhere is that found except in the declaration that John made, "In the beginning was the Word." ꓳ ꓟ ꓔꓯ ꓐꓯ ꓕꓯ ꓬꓲ ꓧꓶꓹ ꓚ ꓐꓯ ꓕꓯ ꓓꓯ ꓠꓲ ꓐꓯ ꓘꓶꓽ ꓠꓬ ꓣꓳ ꓐꓰ ꓔ ꓔꓬ ꓡ ꓐꓯ ꓐꓯ ꓘꓶꓽ ꓠꓬ ꓪꓴ-ꓢ ꓥ ꓬꓰ-ꓢꓴ ꓠꓬ ꓐꓯ ꓘꓶꓽ ꓥ ꓐꓯˍ ꓟ ꓕꓱ ꓟ ꓗꓪ ꓠꓬꓲ ꓢ ꓘꓶꓽ ꓘꓴꓽ ꓗꓪ ꓮ ꓡꓲ ꓥ ꓓꓴ ꓟ ꓕꓱ ꓟ ꓓꓯꓽ ꓢꓲ ꓠꓲꓹ ꓫꓵꓽ ꓐꓯ ꓘꓶꓽ ꓟꓽ ꓙꓳˍ. One of my favorite quotes is from Saint Augustine. ꓮꓽ ꓠꓱ ꓟ ꓢꓰꓽ ꓮꓽ-ꓖꓷ-ꓢꓲ-ꓔꓷ ꓐꓯˍ ꓟ ꓟꓸ ꓒ ꓓꓽ ꓟ ꓕꓲ ꓣꓳ ꓥꓳ꓿ ꓬꓲ ꓠꓲ ꓐꓯ ꓫꓵꓽ ꓕꓲ ꓘꓶꓽ ꓙꓳˍ. He said that the Gospel of John ꓬꓲ ꓠꓲ ꓐꓯ ꓓꓴ ꓟ ꓶꓼ ꓓꓳ ꓫꓱꓹ ꓓꓳ ꓕꓳ ꓬꓳ-ꓦ ꓠꓬ is shallow enough for a lamb to wade in. ꓮꓸ ꓫꓵ ꓥ ꓐꓯ ꓕꓯ ꓮ ꓣꓳ ꓕꓲ ꓟ ꓥ ꓟꓲ ꓮꓸ ꓙꓬ ꓖꓴ ꓥ ꓐꓯ ꓖꓶ ꓮ ꓣꓳ ꓖꓶ ꓖꓴ ꓠꓹ ꓫꓵ. Yet deep enough for an elephant to swim in. ꓖꓳ ꓡꓱ ꓥ ꓟꓲ ꓟꓸ ꓟꓲ ꓠꓯꓸ ꓟ ꓔꓯ ꓢꓪꓸ ꓥ ꓐꓯ ꓠꓽ ꓠꓲ ꓟꓶꓽ ꓖꓶ ꓕꓲ ꓘꓹ ꓡꓰ ꓠꓲ ꓳ ꓟ ꓬꓲ ꓠꓯꓸ ꓗꓪ ꓢꓸ ꓠꓹ ꓟ ꓐꓱ ꓶ ꓐ ꓡ ꓥ ꓐꓱ ꓫꓵ. And because it's simple, but it's deep. ꓐꓯ ꓠꓲꓹ ꓫꓵ ꓟ ꓠꓽ ꓠꓲ ꓱ ꓖꓶ ꓱ ꓢ ꓙꓽ ꓜꓲꓼ ꓢ ꓖꓳ ꓡꓱ ꓟꓲ ꓟꓸ ꓟꓲ ꓠꓯꓸ ꓟ ꓠꓬ ꓠꓯꓸ ꓠꓯꓸ ꓗꓪ ꓛꓲ ꓬꓰ ꓥ ꓐꓯ ꓠꓲꓹ ꓫꓵ. It's so important that we understand who Jesus is in John. ꓕꓱ ꓟ ꓑꓶꓸ ꓓꓴ ꓣꓳ ꓟꓸ ꓟꓲ ꓕꓱ ꓟ ꓔꓯ ꓓꓵꓽ ꓙ ꓕꓯ ꓬꓰ-ꓢꓴ ꓮ ꓡꓲ ꓟ ꓥ ꓐꓯ ꓟ ꓕꓱ ꓟ ꓔꓯ ꓬꓲ ꓜꓲ ꓙꓽ ꓜꓲꓼ ꓠꓹ ꓟ ꓘꓶꓸ ꓬꓰ ꓙꓰ ꓔ ꓥ. And in John chapter 21, he challenges us to be faithful. ꓬꓳ-ꓦ ꓔꓳ 21 ꓕꓱ ꓗꓪ ꓠꓬ ꓦ ꓡꓱ ꓐꓳ ꓐꓯ ꓟ ꓕꓱ ꓟ ꓟꓸ ꓟꓲ ꓟꓸ ꓦꓬꓼ ꓥ ꓬꓰ-ꓢꓴ ꓬꓲ ꓛꓳꓽ ꓒꓯꓹ ꓐꓴ ꓔꓯ. Jesus is Lord, Jesus is Savior. ꓬꓰ-ꓢꓴ ꓠꓬ ꓢꓲ ꓒꓽ ꓥꓳ꓾ ꓬꓰ-ꓢꓴ ꓠꓬ ꓚꓬꓴ ꓢꓲ ꓒꓽ ꓥꓳ꓿ Be faithful to live your life. ꓕꓲ ꓠꓬꓲꓽ ꓘꓶꓽ ꓟ ꓜꓱꓽ ꓦ ꓢꓲ ꓠꓲ ꓠꓴ ꓕꓲ ꓜꓶꓻ ꓡꓱꓸ ꓠꓬ ꓦ ꓡꓱ ꓐꓳ ꓐꓳ ꓬꓲ ꓗꓸ ꓠꓯ ꓛꓳ ꓫꓱꓽ꓿ And so let's look at John chapter 21. 21 ꓕꓱ ꓟ ꓔꓯ ꓔꓱꓹ ꓠꓬꓲ ꓡꓯ꓿ And I want us to see a couple of things that is important to finish well. ꓧꓪ ꓧꓪ ꓐꓰ ꓢꓯꓼ ꓙꓳ ꓙꓳ ꓣꓳ ꓜꓶꓻ ꓡꓳꓹ ꓬꓰ ꓠꓹ ꓟ ꓗꓪ ꓛꓲ ꓮꓸ ꓫꓵ ꓔꓯ ꓡꓳꓸ ꓠꓬꓲ ꓓꓴ ꓥ ꓐꓯ ꓕꓯ꓿ Finishing well, first of all, point number one, finishing well requires restoration. ꓧꓪ ꓧꓪ ꓡꓳꓹ ꓬꓰ ꓠꓹ ꓟ ꓐꓱ ꓐꓯ ꓕꓯ ꓠꓽ ꓠꓲ ꓧꓶꓸ ꓔꓯ ꓐꓬ ꓡꓰ ꓟ ꓔꓯ ꓪꓴꓸ ꓕꓲ ꓕꓳ ꓠꓽ ꓠꓲ ꓫꓬꓹ ꓜꓶꓻ ꓢꓲ ꓠꓲ ꓧꓳꓹ ꓡꓯꓽ ꓘꓳ ꓡꓰ ꓟ ꓙꓳ ꓠꓽ ꓔ꓿ Do you guys have an English Bible? Look in your Bibles at John chapter 21, verses 15 through 17. 15 ꓝꓲꓸ ꓐꓰ 17 ꓝꓲꓸ ꓗꓪ ꓔꓱꓹ ꓠꓬꓲ ꓡꓯ ꓥ꓿ This is the story of where Jesus challenged Simon Peter. ꓟꓸ ꓟꓲ ꓕꓱ ꓕꓲ ꓐꓹ ꓠꓽ ꓠꓲ ꓒꓲ-ꓕꓱ ꓔꓯ ꓫꓸ ꓕꓱ ꓢꓲ ꓠꓲ ꓜꓻ ꓜꓽ ꓓꓳ ꓗꓸ ꓠꓯꓸ ꓗꓪ ꓬꓲ ꓔꓯ ꓟꓸ ꓖꓶ ꓟ ꓐꓯ ꓘꓶ꓿ About his commitment to him. ꓒꓲ-ꓕꓱ ꓠꓬ ꓬꓰ-ꓢꓴ ꓔꓯ ꓮ ꓡꓲ ꓐꓰ ꓛꓳ ꓫꓱꓽ ꓠꓹ ꓟ ꓐꓱ ꓶ꓾ ꓫꓬꓹ ꓔꓱꓹ ꓠꓹ ꓟ ꓐꓱ ꓶ꓿ You might remember that Peter had denied Jesus three times. ꓮꓸ ꓫꓵ ꓑꓶꓸ ꓓꓴ ꓐꓯ ꓟꓲ ꓫꓵ ꓟꓲ ꓕꓽ ꓠꓽ ꓠꓲ ꓬꓰ-ꓢꓴ ꓔꓯ ꓟꓽ ꓣꓷꓠꓸ ꓟ ꓢ ꓪꓸ ꓗꓷ ꓡꓰ ꓟꓽ ꓥ꓿ And as a result of his denial, we might expect condemnation. ꓥ ꓔꓯ ꓟꓽ ꓣꓷꓠꓸ ꓢꓴ ꓠꓴ ꓞꓳ ꓛꓵꓽ ꓕꓲ ꓣꓳ ꓟ ꓐꓯ ꓢꓲ ꓠꓲ ꓬꓲ ꓔꓯ ꓗ ꓫꓵꓸ ꓡ ꓥ ꓢꓲ ꓐꓯ ꓠꓲ ꓒꓲ-ꓕꓱ ꓥ ꓟꓲ ꓙꓽ ꓫꓸ ꓠꓬꓹ ꓗꓴ ꓠꓯ꓿ Yet in John chapter 21, verses 15 through 17, we see something remarkable. ꓗꓴ ꓡꓱ ꓥ ꓟꓲ ꓣꓳ ꓕꓱ ꓗꓪ ꓟꓸ ꓟꓲ 15 ꓐꓰ 17 ꓝꓲꓸ ꓟ ꓔꓯ ꓔꓱꓹ ꓠꓬꓲ ꓕꓽ ꓘꓶꓸ ꓓꓴꓽ ꓙꓽ ꓟꓶˍ ꓟ ꓕꓲ ꓫꓵꓽ ꓵ ꓟꓶˍ ꓥ꓿ Jesus meets Peter not with judgment, ꓒꓲ-ꓕꓱ ꓔꓯ ꓜꓲꓻˍ ꓕꓯ ꓬꓲ ꓔꓯ ꓐꓯ ꓟꓴ ꓘꓶꓽ ꓠꓹ ꓟ ꓐꓱ ꓶ ꓐꓯ ꓟꓴ ꓘꓶꓽ ꓗꓪ ꓚꓳꓸ ꓠꓲ ꓟꓽ ꓒꓵꓽ ꓗ ꓟꓽ ꓬꓰ ꓖꓶˍ꓿ But with grace. ꓣꓱꓽ ꓛꓰ ꓟꓳꓸ ꓖꓶˍ ꓥ꓿ He knew that Peter was going to serve him for his lifetime. ꓬꓰ-ꓢꓴ ꓒꓲ-ꓕꓱ ꓠꓲꓹ ꓟ ꓔꓯ ꓟꓳꓻˍ ꓟ ꓠꓬ ꓬꓲ ꓕꓲ ꓣꓳ ꓟ ꓠꓬ ꓕꓲ ꓜꓶꓻ ꓡꓱꓸꓼ ꓥꓪ ꓔꓯ ꓛꓳ ꓫꓱꓽ ꓢꓴ ꓒꓬꓱꓼ ꓡ ꓥ ꓐꓯ ꓓꓴ ꓬꓲ ꓢꓷꓸ ꓓꓳ꓿ And he knew that Peter had failed him. ꓖꓳ ꓡꓱ ꓟꓲ ꓕꓱ ꓕꓲ ꓙꓵꓹ ꓕꓱ ꓕꓲ ꓙꓵꓹ ꓟ ꓗꓪ ꓠꓯ ꓠꓲ ꓦ ꓡꓱ ꓟꓽ ꓐꓳ ꓐꓳˍ ꓣꓳ ꓟꓽ ꓣꓷꓠꓸ ꓗꓷ ꓡꓰ ꓟ ꓕꓲ ꓙꓵꓹ ꓗꓪ ꓔꓷꓹ ꓕꓯ ꓗꓷꓳ ꓒꓲ-ꓕꓱ ꓔꓯ꓿ And Peter made mistakes. ꓒꓲ-ꓕꓱ ꓖꓶ ꓫꓱꓽ ꓥꓳꓽ ꓡꓰꓳ ꓡꓱꓸ ꓖꓶ ꓡꓱꓸ ꓗꓷꓳ꓿ And yet what Jesus did is he restored him with grace. ꓖꓳ ꓡꓱ ꓥ ꓟꓲ ꓬꓰ-ꓢꓴ ꓮ ꓡꓲ ꓬꓰ ꓬꓲ ꓔꓯ ꓡꓱꓸ ꓬꓰ ꓟ ꓗꓪ ꓚꓳ ꓖꓳ ꓔꓴ ꓖꓶ ꓧꓶꓸ ꓬꓰ ꓟ ꓗꓪ ꓚꓳ ꓠꓲ ꓖꓳ ꓬꓲꓼ ꓡ ꓟ ꓟꓸ ꓟꓲ ꓕꓱ ꓡꓱ ꓟꓳꓻ ꓥ꓿ He asked Peter three times, "Do you love me?" ꓢ ꓧꓶꓸ ꓟꓽ ꓣꓷꓠꓸ ꓟ ꓐꓰ ꓕꓲ ꓡꓰ ꓢ ꓧꓶꓸ ꓠꓽ ꓙꓳ ꓟ ꓠꓴ ꓥꓪ ꓔꓯ ꓠꓲꓹ ꓠꓵˍ ꓡ ꓐꓰ ꓠ ꓠꓬꓲˍ ꓥ꓿ And each time Peter says, "Yes, you know I love you." ꓢꓲ ꓒꓽ ꓠꓴ ꓔꓯ ꓥꓪ ꓠꓲꓹ ꓠꓵˍ ꓟ ꓠꓴ ꓢꓷꓸˍ ꓥꓳ ꓡꓯ ꓐꓯ ꓖꓶˍ꓿ And so what did Jesus say? ꓬꓰ-ꓢꓴ ꓮ ꓡꓲ ꓐꓯˍ꓿ Do you know what Jesus said? ꓮ ꓡꓲ ꓒꓳꓹ ꓖꓶˍ꓿ Tell me. Feed my sheep. He said, "Feed my sheep." ꓥꓪ ꓮ ꓣꓳ ꓔꓯ ꓜꓽ ꓚ ꓖꓶ ꓐꓯˍ ꓥꓳ ꓥ꓿ The Greek word there emphasizes a commitment. ꓕꓱ ꓟ ꓮ ꓣꓳ ꓔꓯ ꓜꓽ ꓚ ꓖꓶ ꓐꓯˍ ꓟ ꓕꓱ ꓟ ꓠꓽ ꓠꓲ ꓦ ꓡꓱ ꓐꓳ ꓐꓳ ꓡꓳꓹ ꓬꓲ ꓗꓪ ꓛꓲ ꓚ ꓖꓶ ꓐꓯˍ ꓟ ꓕꓽ ꓩꓴ ꓗꓷ ꓐꓯꓳ ꓫꓵꓽ ꓟꓸ ꓟꓲ ꓕꓱ ꓗꓪ ꓕꓱ ꓞꓹ ꓥ ꓦꓲ ꓡꓲ ꓥꓳ ꓗꓪ ꓐꓯ ꓕꓽ꓿ Sacrificial love. ꓠꓴ ꓠꓵꓻ ꓠꓲꓹ ꓠꓬ ꓕꓲ ꓣꓳ ꓟ ꓔꓯ ꓡꓳ ꓦꓲ ꓟꓽ ꓓ ꓐꓯˍ ꓟ ꓠꓲꓹ ꓟ ꓗꓪ ꓐꓰ ꓜꓱꓽ ꓙ ꓐꓯꓳ ꓫꓵꓽ꓿ A love that is more than just a feeling. ꓥꓪ ꓗꓹ ꓛꓲ ꓕꓲ ꓑ ꓟ ꓬꓰ ꓟꓽ ꓗꓹ ꓛꓲ ꓕꓲ ꓑ ꓟ ꓠꓬ ꓥ ꓝꓲ ꓐꓯ ꓢꓲ ꓕꓱ ꓡꓱ ꓛꓬ ꓬꓰ ꓕꓲ ꓫꓵꓽ ꓟ ꓟꓽ ꓥ꓿ It's this restoration that is not only about forgiveness. ꓒꓲ-ꓕꓱ ꓔꓯ ꓫꓬꓹ ꓜꓶ ꓫꓬꓹ ꓑꓱ ꓖꓶ ꓬꓲ ꓡ ꓟ ꓠꓽ ꓠꓲ ꓬꓲ ꓔꓯ ꓣꓱꓽ ꓛꓰ ꓟꓳꓸ ꓖꓶˍ ꓟ ꓡꓰ ꓟꓽ ꓞꓲ꓿ But it's also a recommissioning for God's mission. ꓝꓮꓲ ꓬꓲ ꓔꓯ ꓕꓱ ꓡꓱ ꓖꓳ ꓔꓴ ꓢꓲ ꓠꓲ ꓟꓲꓽ ꓐꓬꓱꓼ ꓘꓶꓽ ꓗꓪ ꓡꓯꓼ ꓙꓱ ꓖꓶˍ ꓕꓯ ꓝꓮꓲ ꓕꓲ ꓧꓪꓹ ꓬꓲ ꓔꓯ ꓟꓲꓽ ꓐꓬꓱꓼ ꓘꓶꓽ ꓑꓱꓸˍ ꓟ ꓟꓲ ꓕꓱ ꓗꓪ ꓕꓱ ꓞꓹ ꓥ꓿ And so here's my point. ꓮ ꓡꓲ ꓠꓲ ꓒꓲ-ꓕꓱ ꓠꓬ ꓡꓰ ꓐꓯˍ꓿ How many of you have ever ridden a moto or a bicycle with your hands off the handlebars? ꓮ ꓡꓲ ꓐꓯ ꓪꓴꓸ ꓟ ꓟꓽ ꓐꓯ ꓖꓶ ꓕꓲ ꓘꓶꓽ ꓠ ꓠꓬꓲ ꓠꓲ ꓡꓯꓼ ꓒꓯꓹ ꓟꓽ ꓜꓲꓼ ꓜꓲ ꓧꓳ ꓛꓲ ꓡꓯꓼ ꓔꓯ ꓫꓵꓸ ꓠꓬꓲ ꓢꓴ ꓮ ꓠꓬꓲ ꓣꓳ ꓙꓳ ꓠꓬ꓿ Has anybody ever done that? ꓬꓰ ꓠꓬ꓿ Okay. ꓥꓪ ꓠꓬ ꓬꓰ ꓠꓬ ꓪꓴꓸ ꓟ꓿ You can do it for a little while. ꓕꓲ ꓑ ꓤ ꓠꓬ ꓬꓰ ꓠꓹ ꓥ ꓐꓯꓳ ꓫꓵꓽ꓿ You can balance for a little bit. ꓕꓲ ꓑ ꓤ ꓕꓲ ꓡꓰ ꓑ ꓙꓰ ꓑ ꓡ ꓬꓲ ꓮ ꓡꓲ ꓔꓯ ꓢꓲ ꓖꓳ ꓬꓲ ꓓꓴ ꓬꓰ ꓬꓰ ꓟꓽ ꓢꓷ ꓥꓳ ꓫꓵꓽ꓿ But when the road gets difficult, ꓪꓴꓸ ꓡꓰ ꓖꓶ ꓙ ꓖꓴ ꓟ ꓘꓶꓸ ꓫꓸ ꓡ ꓕꓲ ꓑ ꓠꓽ꓿ we put our hands back on the handlebars. ꓠꓲꓹ ꓞ ꓡꓯꓼ ꓒꓯꓹ ꓟ ꓚꓬꓹ ꓜꓴꓽ ꓬꓰ ꓟꓽ ꓥ꓿ Right? The question then is, ꓪꓴꓸ ꓡꓰ ꓐꓯ ꓣꓳ ꓠ ꓠꓬꓲ ꓘꓶꓽ ꓟ ꓠꓬ꓾ how many of us have lived our lives for Jesus? How many of us have lived our lives for Jesus and then taken our eyes off of Jesus? ꓣꓳ ꓮ ꓟꓬ ꓣꓳ ꓠꓬ ꓥꓪ ꓠꓬ ꓬꓰ-ꓢꓴ ꓔꓯ ꓜꓴꓽ ꓙ ꓥ ꓐꓯ ꓠꓽ ꓐꓯ ꓗꓷ ꓢꓲ ꓠꓲ ꓦꓯꓸ ꓠꓽ ꓠꓲ ꓟꓲꓽ ꓬꓰ ꓠ ꓗꓷ ꓡ ꓕꓯ ꓬꓰ-ꓢꓴ ꓔꓯ ꓟꓽ ꓡꓳꓸ ꓢꓲ ꓠꓲ ꓖꓪ ꓡ ꓠꓬꓲ ꓡ ꓢꓲ ꓛꓳꓽ ꓬꓲ ꓕꓽ ꓡꓯꓼ ꓒꓯꓹ ꓡꓯꓼ ꓡꓲ ꓒꓴ ꓟ ꓟꓽ ꓗꓹ꓿ For many, many months or many, many years, we were faithful to live for Jesus, but then out of selfishness, we take our eyes off of Jesus and do our own thing. ꓣꓳ ꓠꓬ ꓟꓬ ꓘꓳ ꓬꓲ ꓔꓯ ꓜꓴꓽ ꓙ ꓗꓷ ꓦ ꓡꓱ ꓐꓳ ꓐꓳ ꓜꓴꓽ ꓙ ꓗꓷ ꓖꓳ ꓡꓱ ꓟꓲ ꓕꓲ ꓠꓬꓲ ꓣꓳ ꓕꓽ ꓠꓽ ꓠꓲ ꓮ ꓕꓽ ꓡꓱ ꓢꓲ ꓟ ꓐꓯ ꓢꓲ ꓠꓲ ꓬꓲ ꓔꓯ ꓠꓽ ꓠꓲ ꓟꓽ ꓛꓳꓽ ꓢꓲ ꓠꓲ ꓡꓯꓼ ꓒꓯꓹ ꓟ ꓩꓴ ꓗꓷ ꓟ ꓡꓰ ꓐꓰ ꓚꓲ ꓛꓬ ꓠꓲꓹ ꓡꓶꓽ ꓗꓪ ꓛꓳ ꓬꓲ ꓓꓴ ꓟ ꓙꓳˍ ꓟ ꓣꓳ ꓕꓲ ꓣꓳ ꓣꓳ ꓙꓳˍ ꓥ ꓢꓶ꓿ You go your own way, or you want to fulfill the desires of your own heart rather than following Christ. ꓬꓰ-ꓢꓴ ꓔꓯ ꓜꓴꓽ ꓙ ꓓꓴ ꓟ ꓠꓯ ꓠꓲ ꓖꓯ ꓕꓯ ꓠꓬ ꓔꓲ ꓬꓲ ꓗꓷ ꓫꓬ ꓠꓲ ꓮ ꓟꓶ ꓥ ꓚꓲ ꓛꓬ ꓠꓲꓹ ꓡꓶꓽ ꓗꓷ ꓕꓲ ꓑꓹ ꓬꓲ ꓖꓰ ꓢꓲ ꓠꓲ ꓐꓱ ꓫꓵꓽ ꓗꓷ ꓙꓳ ꓡ ꓗꓴ ꓥ꓿ And what happens is we begin to think that Jesus will never accept us again. ꓪꓴꓸ ꓡꓰ ꓗꓷ ꓬꓲ ꓕꓲ ꓑꓹ ꓟ ꓠꓽ ꓫꓬꓹ ꓠꓲ ꓪ ꓠꓬꓲ ꓧꓪꓸ ꓛꓲ ꓡ ꓕꓽ ꓥ ꓠꓽ ꓦ ꓡꓱ ꓟꓽ ꓐꓳ ꓬꓰ꓾ ꓬꓰ-ꓢꓴ ꓠꓽ ꓥ ꓔꓯ ꓮꓽ ꓠꓲꓹ ꓜꓳ ꓡ ꓡꓰ ꓟꓽ ꓢꓷꓸ꓾ ꓥ ꓔꓯ ꓟꓽ ꓠꓵ ꓡꓰ ꓟꓽ ꓢꓷꓸ ꓐꓰ ꓠꓲꓹ ꓟ ꓣꓳ ꓡꓰ ꓟ ꓙꓳˍ ꓫꓵ꓿ But the reality is he's a God of grace. ꓖꓳ ꓡꓱ ꓟꓲ ꓒꓲ-ꓕꓱ ꓔꓯ ꓔꓳꓹ ꓜꓳꓽ ꓟ ꓔꓯ ꓠꓴ ꓔꓯ ꓥ ꓔꓯ ꓖꓶ ꓔꓳꓹ ꓜꓳꓽ ꓡ ꓔꓯ He's a God of restoration. ꓕꓽ ꓟꓲ ꓡꓰ ꓞꓲ ꓫꓬꓹ ꓔꓱꓹ ꓢꓴ ꓫꓬꓹ He's a God of peace. ꓖ ꓑꓳ ꓖꓳ ꓔꓳ ꓖꓶ ꓢꓴ ꓫꓬꓹ ꓑꓱ ꓖꓶ ꓢꓴ ꓢꓲ ꓡꓲ ꓟ ꓢꓲ ꓒꓽ ꓥ ꓟ ꓔꓯ And so Jesus was testing him. ꓕꓽ ꓟꓲ ꓡꓰ ꓞꓲ ꓒꓲ-ꓕꓱ ꓔꓯ ꓥ ꓟꓲ ꓤ ꓠꓬꓲ ꓟ ꓡꓰ ꓐꓰ ꓠ ꓠꓬꓲ ꓟ ꓢ ꓘꓶꓽ ꓕꓱ ꓡꓱ ꓙꓳ ꓗꓷꓳ꓿ Jesus, I know, or Peter, I know that you've denied me three times. ꓒꓲ-ꓕꓱ ꓠꓴ ꓥ ꓔꓯ ꓟꓽ ꓣꓷꓠꓸ ꓢ ꓪꓸ ꓗꓷ ꓡꓰꓳ꓿ But do you really love me? ꓖꓳ ꓡꓱ ꓟꓲ ꓠꓴ ꓚꓵ ꓚꓵ ꓥꓪ ꓔꓯ ꓠꓲꓹ ꓠꓵˍ ꓡ꓿ Do you love me? ꓚ ꓚ ꓥꓪ ꓠꓲꓹ ꓠꓵˍ ꓥꓪ꓿ Do you love me? ꓮ ꓐꓶ ꓚ ꓚ ꓔꓲ ꓥꓪ ꓐꓯ꓿ And Peter was like, "Yes, I do love you." ꓮ ꓕꓯ ꓒꓲ-ꓕꓱ ꓠꓬ ꓕꓲ ꓧꓶꓸ ꓠꓬꓲ ꓧꓶꓸ ꓐꓯ ꓕꓽ ꓮ ꓐꓶ ꓠꓲꓹ ꓠꓵˍ ꓥꓪ ꓡꓯ ꓖꓼ ꓐꓯ ꓠꓲ ꓬꓲ ꓖꓶ And Jesus said, "Feed my sheep." ꓬꓲ ꓠꓲ ꓢ ꓧꓪ ꓐꓯ ꓟ ꓠꓯ ꓠꓲ ꓪꓴꓸ ꓐꓯ ꓠꓯ ꓠꓲ ꓥ ꓮ ꓣꓳ ꓔꓯ ꓜꓽ ꓚ ꓖꓶ ꓥ꓿ Get back on track. ꓠꓴ ꓙ ꓖꓴ ꓫꓱꓽ ꓟ ꓗꓪ ꓬꓲ ꓖ ꓙꓳ ꓙꓳ ꓫꓱꓽ ꓬꓲ ꓡꓯ ꓠꓬꓲ ꓟꓲ ꓖꓳ ꓑꓳ ꓠꓽ ꓠꓲ꓿ Get your hands back on the handlebars. ꓠꓴ ꓡꓯꓼ ꓒꓯꓹ ꓜꓱꓽ ꓓꓴ ꓟ ꓗꓷ ꓠꓲ ꓗꓹ ꓧꓳ ꓚꓰ ꓡꓰ ꓐ ꓔꓯ ꓜꓱꓽ ꓪ꓿ Trust me as Savior and Lord. ꓥꓪ ꓔꓯ ꓠꓬ ꓠꓴ ꓢꓲ ꓒꓽ ꓠꓴ ꓚꓬꓴ ꓢꓲ ꓒꓽ ꓔꓯ ꓟ ꓕꓽ ꓩꓴ ꓗꓷ ꓥ꓿ And so when we see this passage of Scripture, this is not the end. This is a new beginning for Peter. ꓒꓲ-ꓕꓱ ꓐꓱ ꓶ ꓕꓱ ꓟ ꓠꓬ ꓥꓪ ꓐꓱ ꓶ ꓠꓬ ꓖꓴ ꓡꓰ ꓪ ꓡꓳꓹ ꓬꓰ ꓪ ꓐꓱ ꓫꓵꓽ ꓟ ꓥ꓿ ꓬꓲ ꓫꓵꓽ ꓪꓴꓸ ꓔꓴˍ ꓟ ꓗꓪ ꓕꓲ ꓕꓳ ꓗꓪ ꓪꓴꓸ ꓔꓴ ꓗꓰ ꓪ꓿ And I think it's the truth for us is when we as followers of Jesus take our eyes off of Jesus and do our own thing. ꓳ ꓟ ꓐꓰ ꓕꓲ ꓡꓰ ꓣꓳ ꓐꓱ ꓶ ꓥ ꓟꓲ ꓬꓰ-ꓢꓴ ꓔꓯ ꓡꓳꓸ ꓠꓬꓲˍ ꓟ ꓠꓽ ꓕꓲ ꓡꓳꓸ ꓠꓬꓲˍ ꓥꓳ ꓕꓲ ꓧꓪꓹ ꓪ ꓠꓬ ꓡꓳꓸ ꓟꓽ ꓪ ꓬꓲ ꓔꓯ ꓠꓲꓹ ꓟ ꓥꓳ ꓟꓽ ꓪ ꓡꓰ ꓕꓯ ꓕꓱ ꓟ ꓡꓰ ꓐꓰ ꓗꓷ ꓡꓰ ꓠꓹ ꓥ꓿ God is still a God of grace and he will restore us. ꓖꓳ ꓡꓱ ꓥ ꓟꓲ ꓬꓰ-ꓢꓴ ꓠꓬ ꓠꓴ ꓐꓱ ꓶ ꓣꓱꓽ ꓛꓰ ꓙꓳˍ ꓢꓲ ꓥ ꓐꓯˍ ꓟ ꓕꓱ ꓟ ꓔꓯ ꓕꓽ ꓟꓲ ꓡꓰ ꓞꓲ ꓡꓯ꓿ So finishing well requires God daily restoring us to his grace, with his grace. ꓖꓳ ꓡꓱ ꓠꓲ ꓧꓪ ꓧꓪ ꓡꓳꓹ ꓬꓲ ꓗꓪ ꓛꓲ ꓦ ꓡꓱ ꓐꓳ ꓠꓹ ꓟ ꓠꓽ ꓠꓲ ꓕꓲ ꓠꓬꓲ ꓡꓰ ꓕꓲ ꓠꓬꓲ ꓬꓲ ꓣꓱꓽ ꓛꓰ ꓠꓯꓸꓼ ꓗꓪ ꓡꓽ ꓡ ꓢꓲ ꓠꓲ ꓫꓬꓹ ꓑꓱ ꓫꓬꓹ ꓜꓶˍ ꓟ ꓕꓱ ꓟ ꓙꓳ ꓠ ꓔꓳ ꓫꓵꓽ ꓕꓲ ꓔꓱꓹ ꓥ꓿ And though my life is filled with memories of the history of this mission, ꓥꓪ ꓕꓲ ꓜꓶꓻ ꓟ ꓠꓬ ꓗꓳꓸ ꓬꓲ ꓟ ꓙꓵꓽ ꓠꓬ ꓟꓲ ꓫꓵ ꓟꓲꓽ ꓕꓱ ꓟ ꓔꓯ ꓟꓳꓸ ꓮꓽ ꓟꓬꓸ ꓫꓵ ꓓꓵꓽ ꓙ ꓛꓲ ꓟ ꓙꓳˍ ꓐꓯˍ ꓟꓲ꓿ And I have watched firsthand your faithfulness to this country. ꓝꓮꓲ ꓟꓽ ꓞꓲ ꓠꓴ ꓪꓽ ꓥ ꓟꓲ ꓕꓱ ꓗꓪ ꓕꓯꓹ ꓟꓵꓽ ꓗꓪ ꓕꓱ ꓡꓱ ꓦ ꓡꓱ ꓐꓳ ꓐꓳ ꓜꓴꓽ ꓙˍ ꓓꓴ ꓟ ꓔꓯ ꓥ ꓟꓲ ꓥ ꓠꓲ ꓶꓽ ꓤ ꓚꓳ ꓡꓳꓸ ꓟꓳˍ ꓐꓯˍ ꓟꓲ꓿ And I have seen the faithfulness of the Thai people. ꓝꓮꓲ ꓕꓯꓹ ꓟꓵꓽ ꓠꓯꓸꓼ ꓗꓪ ꓔꓬ ꓟ ꓪꓴ-ꓢ ꓤ ꓠꓱ ꓐꓴ ꓦ ꓡꓱ ꓐꓳ ꓐꓳ ꓙ ꓫꓴꓽ ꓔꓬ ꓟ ꓔꓯ ꓟꓳˍ ꓟꓲ꓿ And I've lived my life knowing that Jesus is Lord and Jesus is Savior. ꓟꓽ ꓞꓲ ꓥꓪ ꓚꓲ ꓕꓯ ꓕꓲ ꓤꓶꓻ ꓗꓪ ꓥ ꓟꓲ ꓬꓰ-ꓢꓴ ꓔꓯ ꓜꓱꓽ ꓙˍ ꓟ ꓕꓲ ꓠꓬ ꓘꓳꓼ ꓬꓲ ꓩꓴ ꓗꓷ ꓐꓯˍ ꓟꓲ꓿ There have been times that I've taken my hands off the handlebars. ꓓꓵꓽ ꓙ ꓠꓬꓲ ꓥꓪ ꓚꓲ ꓛꓬ ꓥ ꓟꓲ ꓚꓬꓹ ꓜꓱꓽ ꓔ ꓓꓴ ꓟ ꓗꓪ ꓚꓳ ꓩꓴ ꓗꓷ ꓢꓲ ꓠꓲ ꓥ ꓚꓲ ꓛꓬ ꓜꓲꓽ ꓥꓪ ꓟꓴ ꓕꓱ ꓡꓱ ꓬꓰ ꓟ ꓟꓲ ꓙꓳˍ ꓥ꓿ Sometimes so much that I don't think God would restore me. Why would He restore me? ꓮ ꓕꓱ ꓡꓱ ꓥꓳ ꓫꓬ ꓠꓲ ꓥ ꓔꓯ ꓮ ꓟꓶ ꓖꓽ ꓖꓶ ꓡ ꓓꓴ ꓟꓽ ꓙꓳ ꓛꓳ ꓐꓯ ꓠꓲ ꓠꓲꓹ ꓟ ꓫꓸ ꓓꓴ ꓡꓰ ꓣꓳ ꓠꓯꓸꓼ ꓗꓪ ꓕꓱ ꓡꓱ ꓓꓵꓽ ꓙ ꓛꓲ ꓡ ꓟ ꓙꓳˍ꓿ But God is a God of grace, yes? ꓖꓳ ꓡꓱ ꓥ ꓟꓲ ꓒꓲ-ꓕꓱ ꓔꓯ ꓣꓳ ꓔꓱꓹ ꓠꓬꓲ ꓕꓯ ꓠꓽ ꓠꓲ ꓟꓽ ꓣꓷꓠꓸ ꓢꓴ ꓟ ꓔꓯ ꓡꓰ ꓬꓰ-ꓢꓴ ꓠꓲ ꓖꓽ ꓖꓶ ꓕꓯ ꓥ ꓐꓱ ꓶ ꓥꓳ ꓡꓳꓸ ꓓꓴ ꓙꓳˍ ꓐꓯˍ ꓟ ꓣꓳ꓿ And he says, Do you love me, Mont? ꓣꓳ ꓓꓵꓽ ꓙ ꓓꓴ ꓙꓳˍ ꓟ ꓠꓴ ꓥꓪ ꓔꓯ ꓠꓲꓹ ꓠꓵˍ ꓐꓰ ꓥꓪ ꓔꓯ ꓠ ꓠꓬꓲ ꓡ ꓥꓳ꓿ Yes, I love you, Jesus. ꓢꓲ ꓒꓽꓳ ꓥꓪ ꓠꓴ ꓔꓯ ꓠꓲꓹ ꓠꓵˍ ꓐꓰ ꓥꓪ ꓒꓳꓹ ꓖꓶˍ ꓥꓳ꓿ So feed my sheep. ꓖꓳ ꓡꓱ ꓐꓯ ꓥ ꓤꓳ ꓥ ꓣꓳ ꓔꓯ ꓤ ꓚ ꓖꓳ ꓟ꓿ Get back on the bike. ꓐꓯ ꓡꓯ ꓧꓳ ꓛꓬ ꓡꓯ ꓟ ꓠꓲꓹ ꓝꓸ ꓜꓲꓽ ꓬ꓿ Live faithfully for me. ꓦ ꓡꓱ ꓐꓳ ꓐꓳ ꓧꓳ ꓛꓬ ꓡꓯ ꓕꓱ ꓟ ꓫꓵꓸ ꓬ꓿ John chapter 21 has a second point, though, about finishing well. ꓮ ꓕꓯ ꓬꓳ-ꓦ ꓓꓳ ꓠꓬꓲ ꓞꓲ ꓕꓲ ꓕꓱ ꓗꓪ ꓠꓬꓲ ꓘꓶꓽ ꓕꓲ ꓘꓶꓽ ꓬꓲ ꓓꓽ ꓟ ꓣꓳ ꓢꓳ ꓟꓶ ꓓꓴ ꓙꓳˍ ꓟ ꓠꓬ꓿ Finishing well means following Jesus' guidance until the end. ꓬꓲ ꓔꓯ ꓒꓵꓽˍ ꓟ ꓡꓰ ꓟꓽ ꓞꓲ ꓬꓲ ꓧꓳꓽˍ ꓟ ꓗꓪ ꓦ ꓡꓱ ꓐꓳ ꓐꓳ ꓬꓲ ꓧꓳꓽˍ ꓟ ꓔꓯ ꓠ ꓠꓹ ꓢꓲ ꓠꓲ ꓙ ꓫꓴꓽ ꓬꓰ ꓟ ꓕꓱ ꓟ ꓟꓲ ꓕꓱ ꓗꓪ ꓕꓱ ꓞꓹ ꓥ꓿ John often calls his followers to trust his guidance even when it contradicts our own understanding. ꓛꓳꓽ ꓒꓯꓹ ꓐꓴ ꓔꓯ ꓐꓯ ꓖꓶˍ ꓟ ꓠꓬ ꓠꓴ ꓓꓵꓽ ꓙ ꓚꓱꓹ ꓠꓬ ꓕꓱ ꓟ ꓠꓽ ꓟꓽ ꓜꓳꓽ ꓓꓴ ꓥ ꓓꓵꓽ ꓙˍ ꓥ ꓟꓲ ꓥꓪ ꓠꓲ ꓧꓪꓽˍ ꓟ ꓗꓪ ꓠꓴ ꓠꓲꓹ ꓟ ꓟ ꓥꓪ ꓔꓯ ꓡꓯꓼ ꓙꓱ ꓡꓯ ꓫꓳꓽˍ ꓟ ꓠꓲꓹ ꓟ ꓛꓳ ꓐ ꓡ ꓟ ꓠꓲꓹ ꓟ ꓙꓳ ꓝꓲ ꓐꓯˍ ꓟ ꓕꓱ ꓟ ꓣꓳ ꓡꓳꓸ ꓓꓳ ꓡ꓿ John chapter 21 begins with the followers of Jesus out on the sea and they're fishing. ꓬꓳ-ꓦ ꓔꓳ 21 ꓕꓱ ꓕꓱ ꓟ ꓗꓪ ꓣꓳ ꓔꓱꓹ ꓠꓬ ꓕꓯ ꓬꓰ-ꓢꓴ ꓬꓲ ꓛꓳꓽ ꓒꓯꓹ ꓐꓴ ꓠꓬ ꓡꓲ ꓤ ꓤ ꓕꓲ ꓟ ꓗꓪ ꓥꓪ ꓢꓰꓼ ꓠꓹ ꓟ ꓐꓱ ꓥꓪ ꓑꓱꓸ ꓟ ꓔꓯꓹ ꓢꓲ ꓖꓰ ꓓꓴ ꓟ ꓣꓳ ꓕꓱ ꓡꓱ ꓟꓳꓻ ꓥ꓿ And they had been fishing all night, but they caught nothing. ꓮ ꓕꓯ ꓕꓲ ꓦꓬꓼ ꓡꓱꓸꓼ ꓥꓪ ꓢꓰꓼ ꓒ ꓕꓲ ꓜꓴ ꓟ ꓠꓬꓲ ꓥꓪ ꓕꓲ ꓟ ꓡꓰ ꓣꓳ ꓟꓽ ꓟꓶ꓿ ꓮ ꓠꓬꓲ ꓧꓪꓹ ꓓꓳꓽ ꓥ ꓟꓲ ꓥꓪ ꓑꓱꓸ ꓟ ꓕꓲ ꓟ ꓡꓰ ꓟꓽ ꓪꓴꓻ ꓡꓰ꓿ All night long, and they've caught nothing. ꓕꓲ ꓦꓬꓼ ꓟꓶ ꓕꓯ ꓡꓯꓼ ꓡ ꓗꓪ ꓛꓲ. And then when they get to John chapter 1 and verse 6, ꓮ ꓕꓯ 6 ꓝꓲꓸ ꓟ ꓗꓪ ꓣꓳ ꓔꓱꓹ ꓠꓬ ꓕꓯ this person on the shore, this person on the shore, ꓖꓪ ꓖꓪ ꓮ ꓙꓬ ꓟꓲ ꓠꓯ ꓘꓶꓽ ꓟ ꓗꓪ ꓘꓴ ꓡꓯꓼ ꓠꓶꓽ ꓕꓲ ꓙꓶ ꓟ ꓗꓪ ꓕꓲ ꓣꓳ ꓠꓲ ꓘꓴ ꓡ ꓙꓳ. He calls out, "Have you caught anything?" ꓕꓱ ꓡꓱ ꓘꓴ ꓡ ꓙꓳ. ꓛꓳꓽ ꓒꓯꓹ ꓐꓴ ꓠꓴ ꓪꓽ ꓫꓵ ꓠꓬꓲ ꓟꓲ ꓟꓶꓽ ꓘꓶꓽ ꓠꓸ ꓟꓶ ꓡ ꓐꓰ ꓠ ꓠꓬꓲ ꓙꓳ. And the disciples were, they were angry. They were like, "No!" ꓮ ꓕꓯ ꓪꓽ ꓐꓯ ꓟ ꓠꓬ ꓕꓲ ꓦꓬꓼ ꓠꓸ ꓗꓷ ꓕꓲ ꓟ ꓡꓰ ꓟꓽ ꓪ ꓐꓰ ꓠꓲꓹ ꓢꓲ ꓖꓶ ꓠꓲꓹ ꓢꓲ ꓠ ꓘꓴ ꓡ ꓩꓴ ꓡ ꓪ. "Leave us alone!" ꓕꓽ ꓘꓶꓻ ꓡꓶꓽ ꓡꓯ ꓥꓪ ꓠꓴꓽ ꓔꓯ. And the person on the shore said, "Throw your nets on the other side." ꓮ ꓕꓯ ꓬꓲ ꓐꓯ ꓖꓶ ꓟ ꓙꓳ ꓖꓪ ꓮꓸ ꓫꓵ ꓡꓰ ꓟꓽ ꓥ ꓪ ꓡꓰ ꓔ ꓢꓴ ꓕꓲ ꓟ ꓠꓲ ꓳ ꓡꓰ ꓐꓯ ꓥꓪ ꓑꓱꓸ ꓟ ꓖꓳ ꓕꓲ ꓛꓱꓹ ꓕꓲ ꓪꓺꓼ ꓩꓴ ꓗꓷ ꓠꓬ ꓐꓯ ꓖꓶ ꓡ ꓙꓳ. And they said, "We have been fishing on both sides." ꓮ ꓐꓶ ꓕꓲ ꓦꓬꓼ ꓠꓽ ꓖꓳ ꓛꓱꓹ ꓡꓰ ꓠꓸ ꓕꓲ ꓛꓱꓹ ꓡꓰ ꓕꓲ ꓡꓰ ꓥꓪ ꓑꓱꓸ ꓓꓳꓽ ꓠꓬꓲ ꓓꓴ ꓟ ꓟꓽ ꓣꓳ ꓟꓶ ꓐꓯ ꓡꓯ ꓠꓴ ꓮꓸ ꓫꓵ ꓢꓲ ꓥ ꓠꓴ. And the person said, "Try it again." ꓳ ꓡꓰ ꓖꓶ ꓖꓳ ꓠꓬꓲ ꓙꓳ ꓮ ꓟꓶ ꓕꓲ ꓧꓶꓸ ꓜꓽ ꓠꓬꓲ ꓢꓲ ꓐꓳ ꓐꓯ ꓩꓴ ꓡ. And probably with frustration, ꓮ ꓕꓯ ꓪꓽ ꓥ ꓟꓲ ꓮ ꓡꓲ ꓓꓴ ꓟꓽ ꓢꓲ, and probably with weariness, ꓮ ꓪꓽ ꓖꓶ ꓪꓴꓽ ꓧꓶ ꓠ ꓪꓴꓽ ꓧꓶ. Once they began to realize who that person was, ꓦ ꓖꓪ ꓔꓲ ꓟꓶ ꓕꓯ ꓡꓯꓼ ꓡ ꓦ ꓓꓻ ꓟ ꓗꓪ ꓥꓳ ꓫꓬ ꓮ ꓐꓶ ꓕꓱ ꓟ ꓠꓽ ꓣꓱꓽ ꓢꓲ ꓕꓲ ꓟ ꓡꓰ ꓔ. They took their nets and they threw them over the board on the other side. ꓳ ꓡꓰ ꓐꓯ ꓬꓲ ꓠꓲ ꓔꓲ ꓐꓯ ꓫꓬ ꓠꓲ ꓮ ꓡ ꓢꓲ ꓒ ꓥ ꓬꓲ ꓟꓽ ꓢꓲ ꓐꓯ ꓠꓲ ꓕꓲ ꓛꓳ ꓕꓲ ꓪꓺꓼ ꓓꓳ ꓩꓴ ꓕꓯ ꓥꓪ ꓑꓱꓸ ꓟ. And does anybody know this story? What happened? What happened when they threw their nets on the other side? Tell me. ꓥꓪ ꓑꓱꓸ ꓟ ꓡꓰ ꓗꓷ ꓡꓰ ꓪ ꓒ ꓩꓴ ꓗꓷ ꓟ ꓕꓱ. ꓮ ꓟꓬ ꓟ ꓥ꓿ It got full of fish, 153, 167. Is that what happened? Is that what they said? Yeah. They got full of fish. Got full of fish. They obeyed what Jesus said to do. ꓒꓬꓱꓼ ꓡ ꓟꓽ ꓓ ꓓꓴꓽ ꓙꓽ ꓟ ꓗꓪ ꓬꓰ-ꓢꓴ ꓠꓲ ꓐꓯ ꓧꓪꓽ ꓠꓲ ꓪꓴꓸ ꓡꓰ ꓐꓯ ꓬꓲ ꓢ ꓠꓲ ꓫꓵꓽ ꓙꓳ ꓔꓲ ꓐꓯ ꓢꓲ ꓗꓷ ꓪꓴꓸ ꓔ ꓠꓽ ꓠꓲ ꓠ ꓡꓳꓸ ꓟ ꓗꓪ ꓚꓳ ꓠꓲ ꓥꓪ ꓟꓶ ꓡꓰꓳ꓿ And my friends, this shows us that following Jesus' direction ꓕꓱ ꓟ ꓗꓪ ꓐꓰ ꓣꓳ ꓢꓳ ꓟꓶ ꓟ ꓠꓬ ꓬꓰ-ꓢꓴ ꓟꓸ ꓘꓶꓽ ꓝꓲ ꓘꓶꓽ ꓕꓱ ꓟ ꓔꓯ ꓣꓳ ꓒꓵꓽ ꓛꓳ ꓐꓷˍ ꓠꓬ Living your life Jesus' way. ꓬꓰ-ꓢꓴ ꓗꓸ ꓠꓯꓸ ꓖꓼ ꓢꓲ ꓬꓰ ꓥ ꓐꓯ ꓠꓽ ꓠꓲ ꓬꓰ-ꓢꓴ ꓐꓯ ꓟ ꓡꓰ ꓐꓰ ꓒꓬꓱꓼ ꓡ ꓥꓳ꓿ Not our own methods. ꓚꓲ ꓛꓬ ꓓꓵꓽ ꓙ ꓚꓱꓹ ꓔꓯ ꓡꓰ ꓖꓶ ꓪꓽ ꓪꓴꓽ ꓘꓴ ꓟꓽ ꓓ꓿ Not our own way. ꓣꓳ ꓚꓲ ꓛꓬ ꓚꓱꓹ ꓡꓰ ꓟꓽ ꓥ꓿ Is essential for living a fruitful life and ministry for Him. ꓬꓰ-ꓢꓴ ꓐꓱ ꓬꓲ ꓢꓶꓽ ꓓꓱꓼ ꓟ ꓜꓶ ꓠꓴ ꓠꓵ ꓥ ꓟꓯ ꓠꓽ ꓠꓲ ꓬꓰ-ꓢꓴ ꓘꓶꓽ ꓔꓯ ꓠ ꓠꓹ ꓢꓲ ꓙ ꓫꓱꓽ ꓠꓯꓹ ꓔ ꓐꓯ ꓟ꓿ The original word in this little part of the passage shows intentionality in following Jesus' instruction. ꓕꓱ ꓗꓪ ꓣꓳ ꓚꓲ ꓐꓰ ꓟꓲ ꓠꓬꓲ ꓕꓽ ꓠꓽ ꓠꓲ ꓬꓰ-ꓢꓴ ꓗꓸ ꓠꓯꓸ ꓛꓳ ꓫꓴꓽ ꓟ ꓠꓬ ꓔꓶ ꓙꓱ ꓙꓳ ꓙꓳ ꓚꓴꓽ ꓬꓲ ꓓꓶꓽ ꓚꓵ ꓡꓰ ꓟ ꓗꓪ ꓖꓼ ꓟ ꓕꓱ ꓟ ꓔꓯ ꓐꓱ ꓫꓬꓹ ꓕꓳ ꓦ ꓦ ꓟꓴ ꓖꓼ ꓟ ꓔꓯ ꓟꓽ ꓐꓯ꓿ It's not a suggestion. ꓗꓸ ꓘꓳ ꓐꓯ ꓬꓰ ꓟꓽ ꓗꓸ ꓘꓳ ꓐꓯ ꓕꓽ ꓬꓰ ꓐꓯ ꓕꓲ ꓫꓵꓽ ꓟ꓿ It's not gentle advice. ꓛꓳꓽ ꓒꓯꓹ ꓐꓴ ꓕꓱ ꓡꓱ ꓖꓶ ꓬꓰ ꓠꓬꓲ ꓖꓶ ꓙꓲ ꓗꓴꓸ ꓠꓯꓸ ꓗꓴꓸ ꓠꓯꓸ ꓟ ꓔꓯ ꓖꓶ ꓟꓽ ꓥ ꓐꓯ ꓫꓵ꓿ He says, I want you to live life the way I want you to. ꓥꓪ ꓗꓸ ꓠꓯꓸ ꓖꓼ ꓠꓬ ꓥꓪ ꓠꓲ ꓝꓲꓸ ꓟ ꓡꓰ ꓐꓲ ꓠꓴ ꓥ ꓟꓲ ꓬꓲ ꓗ ꓙꓳ ꓙꓳ ꓫꓱꓽ ꓡꓯ ꓐꓰ ꓔꓶ ꓙꓱ ꓙꓳ ꓙꓳ ꓬꓰ ꓡꓯ ꓐꓯ ꓫꓵ꓿ Not the way that you want him to. ꓠꓴ ꓓꓴꓽ ꓙ ꓚꓱꓹ ꓔꓯ ꓡꓰ ꓗꓸ ꓘꓳ ꓟ ꓔꓯ ꓡꓰ ꓛꓳ ꓢꓲ ꓟꓽ ꓥ꓿ And now I'm here in Thailand in the dry season, yes? ꓮ ꓟꓶ ꓕꓱ ꓟꓶꓽ ꓞ ꓐ ꓝꓲ ꓛꓱꓹ ꓝꓲ ꓟ ꓗꓪ ꓥꓪ ꓕꓯ ꓟꓬ ꓛꓲ ꓡꓳ꓿ And consider a farmer planting a crop, a rice crop, during the monsoon. ꓮ ꓟꓶ ꓟꓶꓽ ꓦ ꓜꓯꓼ ꓝꓲ ꓟ ꓔꓯ ꓜꓻ ꓔꓶ ꓢꓴ ꓔꓯ ꓓꓵꓽ ꓙ ꓠꓬꓲ ꓢꓲ꓿ If the farmer ignores the natural rhythms and plants on dry ground, ꓮ ꓕꓯ ꓦ ꓟꓲ ꓔꓶ ꓢꓴ ꓪꓴꓸ ꓟ ꓠꓽ ꓠꓲ ꓮ ꓡꓲ ꓔꓶ ꓓꓴ ꓟ ꓬꓲ ꓢꓷꓸ ꓥ ꓟꓲ ꓢꓷꓸ ꓓꓴ ꓟ ꓡꓳ ꓩꓴ ꓢꓲ ꓢꓲ ꓠꓲ ꓟꓵꓽ ꓛꓱꓹ ꓟꓵꓽ ꓙꓳ ꓟ ꓗꓪ ꓜꓻ ꓫꓵꓸ ꓐꓷˍ ꓠꓬ the crop fails. ꓜꓻ ꓟ ꓟꓽ ꓣꓳ ꓡ꓿ But when the farmer follows the seasonal patterns and uses knowledge that's passed down, the harvest is abundant. ꓖꓳ ꓡꓱ ꓟꓲ ꓬꓲ ꓡꓲꓽ ꓬꓲ ꓚꓱꓹ ꓙꓳ ꓙꓳ ꓖꓳ ꓟ ꓔꓯ ꓬꓲ ꓙꓵꓻ ꓔꓯ ꓛꓳ ꓢꓲ ꓔꓶ ꓐꓷˍ ꓠꓬ ꓔꓶ ꓙꓵꓹ ꓗꓪ ꓖꓶ ꓔꓶ ꓔ ꓣꓳ ꓙꓵꓹ ꓗꓪ ꓖꓶ ꓣꓱꓽ ꓡ ꓬꓲ ꓟꓽ ꓝꓲ ꓗꓪ ꓖꓶ ꓟꓽ ꓡ ꓟ ꓬꓲ ꓢꓶꓽ ꓓꓱꓼ ꓡ ꓥꓳ꓿ In the very same way, ꓪꓴꓸ ꓟ ꓐꓰ ꓕꓲ ꓡꓰ God's guidance is always fruitful. ꓪꓴ-ꓢ ꓟꓸ ꓚꓱꓹ ꓠꓽ ꓠꓲ ꓬꓲ ꓡꓲꓽ ꓙꓳ ꓙꓳ ꓛꓳ ꓐꓷˍ ꓠꓬ ꓮ ꓕꓯ ꓥ ꓟꓲ ꓬꓲ ꓢꓶꓽ ꓓꓱꓼˍ ꓥ꓿ Even when it doesn't always make sense to our minds. ꓣꓳ ꓠꓲꓹ ꓓꓵꓽ ꓙ ꓕꓽ ꓮ ꓐꓶ ꓕꓱ ꓟ ꓠꓽ ꓠꓬꓲꓸ ꓟꓬ ꓫꓵꓸ ꓙꓬ ꓣꓳ ꓟꓽ ꓕꓱ ꓟ ꓠꓽ ꓬꓲꓻ ꓙꓬ ꓣꓳ ꓟꓽ ꓓꓵꓽ ꓙ ꓠꓽ ꓔ ꓥ ꓟꓲ ꓬꓲ ꓠꓲꓹ ꓡꓶꓽ ꓕꓯ ꓛꓳˍ ꓠꓬ ꓬꓲ ꓢꓶꓽ ꓓꓱꓼ ꓡ ꓥꓳ꓿ Obedience to Jesus' guidance leads to success in ways that human effort cannot produce. ꓞꓳ ꓤ ꓓꓵꓽ ꓙ ꓚꓱꓹ ꓗꓪ ꓒꓬꓱꓼ ꓡ ꓟꓽ ꓓ ꓐꓯˍ ꓟ ꓠꓬ ꓬꓰ-ꓢꓴ ꓗꓸ ꓠꓯꓸ ꓛꓳ ꓢꓲ ꓬꓰ ꓕꓯ ꓠꓬ ꓦꓯꓸ ꓬꓲ ꓟꓶꓽ ꓗꓪ ꓛꓲ ꓕꓽ ꓮꓽ ꓠꓯꓼ ꓕꓱ ꓡꓱ ꓖꓶ ꓒꓬꓱꓼ ꓡ ꓓꓴ ꓬꓳ ꓫꓵꓽ ꓣꓳ ꓟꓽ ꓢꓷꓸ ꓐꓴ ꓢꓯꓸ ꓕꓱ ꓮꓽ ꓠꓯꓼ ꓐꓯ ꓠꓲ ꓓꓵꓽ ꓙ ꓟꓶ ꓓꓴ ꓙꓳˍ ꓥ꓿ And listen, I think you would understand and agree that obedience is not always convenient. ꓕꓱ ꓐꓯ ꓐꓴ ꓠꓴ ꓪꓽ ꓖꓶ ꓙ ꓙ ꓥꓳ꓿ ꓬꓰ-ꓢꓴ ꓔꓯ ꓠ ꓡꓳ ꓢꓲ ꓬꓲ ꓗꓸ ꓠꓯꓸ ꓛꓳˍ ꓟ ꓠꓬ ꓕꓲ ꓪꓽ ꓪ ꓠꓬ ꓗꓸ ꓟꓽ ꓘꓳ ꓫꓵꓽ ꓬꓲ ꓙꓲ ꓙꓳˍ꓿ Casting the net on the other side when you've been fishing all night doesn't always make sense. ꓕꓲ ꓛꓳ ꓕꓲ ꓦꓬꓼ ꓠꓸ ꓖꓳ ꓛꓳ ꓖꓶ ꓕꓲ ꓦꓬꓼ ꓠꓸ ꓟ ꓗꓪ ꓮꓸ ꓫꓵ ꓟꓽ ꓠꓸ ꓟꓶ ꓟ ꓮ ꓟꓶ ꓕꓲ ꓛꓳ ꓕꓲ ꓪꓽ ꓩꓴ ꓗꓷ ꓮꓽ ꓔꓳ ꓧꓶˍ ꓥꓳ ꓐꓯ ꓓꓳ ꓟ ꓓꓵꓽ ꓙ ꓠ ꓔꓳ ꓫꓵꓽ ꓬꓲ ꓟꓸ ꓟꓲ ꓟꓽ ꓓꓳ ꓪ ꓡꓰ ꓔ꓿ There's been so many times that I have been working for God and working for God and working for God, and it didn't work. It didn't work. ꓮ ꓕꓯ ꓥ ꓖꓶ ꓠꓲ ꓮꓽ ꓟꓯꓸ ꓗꓪ ꓠꓽ ꓠꓲ ꓪꓴ-ꓢ ꓐꓱ ꓬꓰ ꓥ ꓐꓯ ꓢꓲ ꓕꓱ ꓟ ꓖꓶ ꓬꓲ ꓠꓬꓲ ꓖꓳ ꓡꓱ ꓠꓽ ꓖꓳ ꓡꓱ ꓬꓲ ꓠꓬꓲ ꓮ ꓡꓲ ꓬꓲ ꓠꓬꓲ ꓖꓶ ꓬꓲ ꓑꓶꓸ ꓟꓽ ꓓꓳ ꓡ ꓬꓲ ꓑꓶꓸ ꓟꓽ ꓛꓶ ꓡ ꓟ ꓕꓱ ꓡꓱ ꓟꓳ꓿ Somebody would say, "Well, have you thought about doing it this way?" ꓮ ꓕꓯ ꓛꓳ ꓒꓯꓹ ꓕꓱ ꓠꓲ ꓮ ꓐꓶ ꓥ ꓠꓬꓲ ꓤꓳ ꓕꓱ ꓡꓱ ꓖꓶ ꓬꓲ ꓠꓬꓲ ꓠꓹ ꓟ ꓠꓴ ꓓꓵꓽ ꓙ ꓠꓬꓲ ꓪꓯ꓿ I don't always like taking the advice. ꓮ ꓕꓯ ꓮ ꓐꓶ ꓕꓱ ꓟ ꓠꓴ ꓮꓸ ꓫꓵ ꓢꓷꓸ ꓠꓴ ꓥ ꓪꓴ-ꓢ ꓟꓬꓽ ꓟ ꓥ ꓔꓱꓹ ꓥ ꓬꓰ ꓡꓯ ꓐꓯ ꓕꓱ ꓪ ꓠꓬ ꓢꓴ ꓚꓴꓽ ꓬꓲ ꓖꓶ ꓟ ꓔꓯ ꓘꓳ ꓣꓴ ꓠꓲꓹ ꓟꓽ ꓫꓵ ꓫꓵ꓿ But often it makes sense. ꓖꓳ ꓡꓱ ꓟꓲ ꓣꓳ ꓟ ꓮ ꓧꓪ ꓙꓵꓹ ꓫꓵ ꓚꓴꓽ ꓬꓲ ꓥ ꓟꓽ ꓢꓯꓸ ꓐꓯ ꓜꓻ ꓠꓬꓲ ꓠꓬꓲ ꓕꓽ ꓕꓱ ꓪꓴ-ꓢ ꓠꓲ ꓣꓳ ꓔꓯ ꓚꓱꓹ ꓖꓴ ꓟꓳꓸ ꓖꓶ ꓢꓴ ꓝꓲ ꓩꓴ ꓡ ꓐꓷˍ꓿ I don't always like taking God's advice. ꓕꓲ ꓗꓪ ꓗꓪ ꓪꓴ-ꓢ ꓟꓸ ꓘꓶꓽ ꓔꓯ ꓥ ꓟꓲ ꓣꓳ ꓗꓷ ꓘꓳ ꓣꓴ ꓟꓽ ꓢꓱ ꓫꓵ ꓙꓳˍ꓿ I don't always like living my life God's way. ꓪꓴ-ꓢ ꓠꓲꓹ ꓡꓶꓽ ꓔꓯ ꓛꓳ ꓢꓲ ꓠꓲ ꓠꓴ ꓞꓳ ꓙꓳ ꓡꓯ ꓐꓯ ꓕꓽ But it's always the better way. ꓖꓳ ꓡꓱ ꓟꓲ ꓟꓬꓽ ꓠꓬꓲ ꓜꓳꓽ ꓓꓰˍ ꓟ ꓖꓳ ꓟ ꓔꓲ ꓥ ꓐꓷˍ꓿ And if I want to be faithful to the very end, I've got to do it His way. ꓥꓪ ꓡꓰ ꓠꓲ ꓡꓳꓹ ꓬꓲ ꓗꓪ ꓛꓲ ꓦ ꓡꓱ ꓐꓳˍ ꓟ ꓬꓰ ꓠꓹ ꓟ ꓐꓱ ꓓꓵꓽ ꓙ ꓞꓷꓹ ꓔ ꓐꓯ ꓠꓬ ꓬꓰ-ꓢꓴ ꓐꓯˍ ꓟ ꓡꓰ ꓐꓰ ꓬꓰ ꓠꓹ ꓔ꓿ So here's the next point. ꓮ ꓕꓯ ꓝꓮꓲ ꓕꓲ ꓘꓶꓽ ꓔꓱꓹ ꓠꓬꓲ ꓢꓲ ꓡꓯ꓿ Finishing well requires restoration. ꓪꓴꓸ ꓡꓰ ꓠꓲ ꓧꓪ ꓧꓪ ꓡꓳꓹ ꓬꓲ ꓗꓪ ꓛꓲ ꓦ ꓡꓱ ꓐꓳˍ ꓟ ꓠꓽ ꓠꓲ ꓫꓬꓹ ꓜꓶˍ ꓟ ꓮ ꓡꓲ ꓐꓯ꓾ ꓒꓳꓹ ꓬꓲꓼ ꓡ ꓟ ꓔꓯ ꓐꓯ ꓡꓰ ꓟ ꓥ꓿ Finishing well means following God's guidance. ꓒꓳꓹ ꓬꓲꓼ ꓡ ꓟ ꓕꓲ ꓘꓶꓽ ꓠꓬꓲ ꓟ ꓕꓲ ꓟ ꓠꓽ ꓠꓲ ꓬꓲ ꓟꓸ ꓘꓶꓽ ꓔꓯ ꓛꓳ ꓢꓲ ꓠꓲ ꓞꓳ ꓙꓳ ꓠ ꓔ ꓡ ꓞꓳ ꓣꓱꓽ ꓠ ꓔ꓿ John chapter 21 says, finishing well requires faithful service. ꓢ ꓟ ꓕꓲ ꓟ ꓐꓯ ꓕꓽ ꓠꓽ ꓠꓲ ꓧꓪ ꓧꓪ ꓓꓻ ꓓꓻ ꓡꓳꓹ ꓬꓲ ꓠꓹ ꓟ ꓐꓲ ꓜꓲꓼ ꓟ ꓜꓶ ꓡꓳꓹ ꓬꓲ ꓠꓹ ꓟ ꓐꓱ ꓠꓽ ꓠꓲ ꓦ ꓡꓱ ꓐꓳˍ ꓟ ꓜꓱꓽ ꓙ ꓚꓱꓹ ꓙꓳ ꓠ ꓔ꓿ ꓬꓰ-ꓢꓴ ꓔꓯ ꓜꓱꓽ ꓙ ꓟ꓿ In John chapter 21, 18 and 19, 21 ꓕꓱ 18 ꓝꓲꓸ ꓐꓰ 19 ꓝꓲꓸ ꓗꓪ ꓐꓯ ꓕꓯ Jesus warns Peter the cost of discipleship. ꓬꓲ ꓐꓯ ꓖꓶ ꓟ ꓠꓬ ꓒꓲ-ꓕꓱ ꓥꓪ ꓔꓯ ꓜꓱꓽ ꓙ ꓟ ꓠꓬ ꓬꓲ ꓒꓵꓽ ꓮꓽ ꓘꓶꓸ ꓠꓯꓸ ꓟ ꓥ꓾ ꓮꓽ ꓘꓶꓸ ꓬꓲ ꓒꓵꓽ ꓗꓴꓸ ꓬꓲ ꓥ ꓐꓯ ꓫꓵ꓾ ꓬꓲ ꓒꓵꓽ ꓠꓯꓸ ꓥ ꓐꓯ ꓫꓵ꓿ It's this idea of obedience under God's authority. ꓪꓴ-ꓢ ꓙꓵꓽ ꓪ ꓠꓯꓸ ꓘꓪ ꓙ ꓫꓱꓽˍ ꓟ ꓠꓬ ꓬꓲ ꓔꓯ ꓠ ꓡꓳꓸˍ ꓟ ꓕꓱ ꓟ ꓠꓬ Faithful service is not occasional or situational. ꓕꓲ ꓑꓹ ꓤ ꓗꓸ ꓘꓳ ꓟ ꓔꓯ ꓛꓳ ꓢꓲ ꓠ ꓡꓳꓸˍ ꓟ ꓟꓽ ꓥ꓿ It's sustained and deliberate and relational. ꓥꓪ ꓕꓲ ꓤꓶꓻ ꓡꓱꓸꓼ ꓠꓬ ꓮꓽ ꓐꓽ ꓔꓯ ꓥ ꓠ ꓡꓳꓸ ꓠ ꓔ ꓐꓯ ꓓꓴ ꓟ ꓗꓪ ꓓꓵꓽ ꓙꓽ ꓞꓷꓹ ꓢꓲ ꓠꓲ ꓫꓸ ꓥ ꓟꓲ ꓢ ꓥ ꓟꓲ ꓟꓽ ꓒꓳꓹ ꓒꓳꓹ ꓫꓱꓽˍ ꓟ ꓔꓯ ꓐꓱ ꓫꓵꓽ꓿ Faithful service to the very end requires serving others selflessly. ꓪꓴꓸ ꓡꓰ ꓠꓲ ꓪꓴ-ꓢ ꓔꓯ ꓦ ꓡꓱ ꓐꓳ ꓐꓳ ꓜꓱꓽ ꓙˍ ꓟ ꓐꓯ ꓕꓯ ꓠꓬ ꓬꓲꓼ ꓤ ꓠꓬꓲ ꓤ ꓐꓴ ꓘꓴ ꓜꓲ ꓞꓳ ꓔꓯ ꓥ ꓟꓲ ꓠꓲꓹ ꓟ ꓟꓽ ꓙꓬ ꓙꓬ ꓜꓱꓽ ꓙˍ ꓟ ꓟꓸ ꓙˍ ꓟ ꓧꓳꓽ ꓙˍ ꓟ ꓕꓱ ꓟ ꓔꓯ ꓕꓱ ꓞꓹ ꓥ꓿ Philippians chapter 2 and 3 instructs us, "Do nothing out of selfish ambition or vain conceit." ꓒꓲ-ꓡꓲ-ꓒꓲ ꓕꓳ ꓶ 2 ꓕꓱ ꓐꓰ 3 ꓕꓱ ꓟ ꓠꓯꓸꓼ ꓗꓪ ꓐꓯ ꓕꓯ ꓠꓴ ꓪꓽ ꓮꓸ ꓫꓵ ꓬꓰ ꓥ ꓟꓲ ꓟꓲ ꓚꓰ ꓛꓰ ꓟꓲ ꓓꓳꓽ ꓖꓳ ꓧꓪ ꓟ ꓕꓱ ꓡꓱ ꓫꓴ ꓗꓪ ꓚꓳ ꓬꓰ ꓟ ꓕꓽ ꓗꓷ ꓡꓰ ꓝꓲ꓿ But in humility, count others as more significant than yourselves. ꓖꓳ ꓡꓱ ꓥ ꓟꓲ ꓚꓲ ꓛꓬ ꓔꓯ ꓠꓬ ꓢꓴ ꓙꓲꓽ ꓘꓪ ꓥ ꓢꓴ ꓠꓬ ꓣꓳ ꓔꓯ ꓢꓲ ꓒꓵꓽˍ ꓟ ꓡꓰ ꓐꓰ ꓮꓽ ꓘꓶꓸ ꓒꓵꓽˍ ꓟ ꓚꓬꓹ ꓢꓲ ꓡꓰ ꓪꓽ ꓔꓯ ꓜꓱꓽ ꓙ꓿ Let each of you look not only to your own interests, but to the interests of others. ꓚꓲ ꓛꓬ ꓐꓱ ꓙꓲ ꓖꓴ ꓔꓯ ꓡꓰ ꓶ ꓕꓽ ꓓꓵꓽ ꓙ꓾ ꓢꓴ ꓐꓱ ꓙꓲ ꓖꓴ ꓙꓳˍ ꓟ ꓔꓯ ꓓꓵꓽ ꓙ ꓢꓲ ꓠꓲ ꓞꓳ ꓙꓳ ꓪ ꓝꓲ꓿ Faithful ministry is not about recognition. ꓪꓴ-ꓢ ꓔꓯ ꓦ ꓡꓱ ꓐꓳ ꓐꓳ ꓓꓵꓽ ꓙˍ ꓟ ꓠꓯꓸꓼ ꓗꓪ ꓟꓲ ꓓꓳꓽ ꓪ ꓠꓹ ꓟ ꓟꓲ ꓓꓳꓽ ꓟꓶ ꓠꓹ ꓟ ꓐꓱ ꓬꓰˍ ꓟ ꓟꓽ ꓥ꓿ It's about selfless love to the people that he loves. ꓚꓲ ꓛꓬ ꓔꓯ ꓟꓽ ꓣꓷꓠꓸ ꓟ ꓗꓪ ꓢꓴ ꓔꓯ ꓟꓬꓽ ꓠꓬꓲ ꓠꓲꓹ ꓠꓵ ꓠꓵ ꓠꓲꓹ ꓟꓳꓸ ꓖꓶ ꓠꓹ ꓟ ꓗꓪ ꓪꓴ-ꓢ ꓠꓲꓹ ꓡꓶꓽ ꓬꓲꓻ ꓐꓲ ꓡꓰ ꓠꓹ ꓟ ꓥ꓿ You might remember in John chapter 13, ꓬꓳ-ꓦ ꓕꓳ 13 ꓕꓱ ꓗꓪ that Jesus modeled this, didn't he? ꓬꓰ-ꓢꓴ ꓠꓬ ꓣꓳ ꓔꓯ ꓔꓯ ꓐꓬꓱꓽ ꓘꓶꓸ ꓙꓲˍ ꓟ ꓟꓸ ꓖꓶ ꓡ ꓟ ꓕꓲ ꓟ ꓙꓳˍ. Can you tell me how Jesus modeled selfless love? Can they tell me how he modeled selfless love? ꓪꓴꓸ ꓡꓰ ꓐꓯ ꓬꓳ-ꓦ ꓕꓳ 13 ꓕꓱ ꓗꓪ ꓮꓸ ꓫꓵ ꓟꓸ ꓟꓲ ꓙꓳˍ꓾ ꓬꓰ-ꓢꓴ ꓠꓬ ꓬꓲ ꓠꓵ ꓠꓲꓹ ꓢꓴ ꓔꓯ ꓟꓳꓸ ꓖꓶˍ ꓟ ꓡꓰ ꓬꓰ꓿ Wash the feet. He washed their feet. ꓬꓲ ꓪꓽ ꓛꓲ ꓒꓯꓹ ꓞꓲꓼ ꓖꓶˍ꓾ ꓝꓲ ꓓꓴ ꓐꓴ ꓛꓲ ꓒꓯꓹ ꓟ ꓥ꓿ That story tells us in John chapter 13 that Jesus came into the place to dine with his followers. ꓬꓰ-ꓢꓴ ꓠꓬ ꓖꓳ ꓕꓲ ꓟꓶꓼ ꓘꓶꓽ ꓗꓪ ꓠꓬ ꓬꓲ ꓛꓳꓽ ꓒꓯꓹ ꓐꓴˍ ꓐꓰ ꓝꓲ ꓓꓴ ꓐꓴˍ ꓐꓰ ꓜ ꓜꓽ ꓠꓹ ꓟ ꓐꓱ ꓗꓪ ꓓꓵꓽ ꓡ ꓪ꓿ And no one took the time to wash the feet, which was custom. ꓮ ꓕꓯ ꓬꓲ ꓪꓽ ꓬꓲ ꓡꓲꓽ ꓗꓪ ꓐꓯ ꓕꓽ ꓠꓽ ꓠꓲ ꓦꓲ ꓗꓪ ꓓꓵꓽ ꓡ ꓕꓽ ꓛꓲ ꓒꓯꓹ ꓞꓲꓼ ꓶ ꓢꓴ ꓗꓪ ꓓꓵꓽ ꓙ ꓢꓴ ꓙꓳ ꓫꓴ ꓦꓬꓼ ꓟ ꓠꓽ ꓠꓲ ꓕꓲ ꓣꓳ ꓡꓰ ꓞꓲꓼ ꓢꓴ ꓟꓽ ꓙꓳ ꓐꓷ꓿ And so Jesus, the very Son of God, ꓮ ꓕꓯ ꓬꓲ-ꓢꓴ ꓬꓲ ꓖꓶ ꓟꓽ ꓞꓲꓼ ꓪꓴꓸ ꓕꓽ ꓠꓽ ꓠꓲ ꓬꓰ-ꓢꓴ ꓬꓲ ꓚꓲ ꓛꓬ ꓪꓴ-ꓢ ꓬꓲ ꓤ ꓔꓲ ꓡꓰ ꓡꓰ ꓬꓰ꓿ Put a towel around his waist, knelt down, ꓙꓵꓽ ꓝꓲꓸ ꓗꓪ ꓟꓶ ꓛꓬ ꓕꓲ ꓟ ꓕꓱ ꓢꓲ ꓠꓲ ꓛꓲ ꓝꓲꓸ ꓖꓶ ꓢꓲ ꓠꓲ and began to wash their feet. ꓐꓯ ꓕꓲ ꓟ ꓗꓪ ꓙꓬ ꓗꓷ ꓪ ꓕꓲ ꓣꓳ ꓕꓲ ꓣꓳ ꓔꓯ ꓛꓲ ꓒꓯꓹ ꓞꓲꓼ ꓚꓳ ꓖꓶ ꓬꓰ ꓪ꓿ And initially said, "No, no, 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 Jesus, don't do that." ꓮ ꓕꓯ ꓥꓪ ꓔꓯ ꓛꓲ ꓒꓯꓹ ꓕꓽ ꓞꓲ ꓖꓶ ꓐꓯ ꓡꓰ ꓟ ꓐꓯ꓿ And Jesus said, "No, this is who I am and this is who you must be." ꓒꓲ-ꓕꓱ ꓟꓽ ꓓ ꓥꓳ꓿ ꓛꓳꓽ ꓒꓯꓹ ꓐꓴ ꓟꓵ ꓫꓸ ꓔꓳ ꓠꓬꓹ ꓗꓪ ꓠꓯꓹ ꓪꓴꓸ ꓡꓰ ꓥ ꓟꓲ ꓬꓰ-ꓢꓴ ꓠꓲ ꓐꓯ ꓓꓴ ꓟ ꓟꓽ ꓞꓲ ꓖꓶ ꓟꓽ ꓓ ꓟ ꓕꓲ ꓫꓵꓽ ꓙꓳˍ ꓕꓲ ꓗꓪ The people who are willing to wash feet. ꓢꓴ ꓐꓱ ꓛꓲ ꓒꓯꓹ ꓞꓲ ꓖꓶ ꓐ ꓡ ꓟ ꓠꓲꓹ ꓟ ꓙꓳ ꓢꓴ ꓠꓬ In Mae Sot the other day, ꓮꓽ ꓟꓲ ꓫꓵ ꓟꓲ ꓥꓪ ꓠꓴ ꓟꓯꓸ ꓢꓪ ꓠꓬꓹ ꓕꓯ I had two people come up on the stage. ꓠꓬꓲꓽ ꓣꓳ ꓕꓲ ꓗꓪ ꓓꓯ ꓡ ꓢꓲ ꓠꓲ ꓮꓽ ꓟꓴ ꓗꓪ One, a very young lady, very young. ꓜꓽ ꓟꓶ ꓡꓯꓸ ꓤ ꓕꓲ ꓣꓳ ꓥ꓿ She hadn't lived very long. ꓬꓲ ꓮ ꓡꓲ ꓟꓶ ꓖꓶ ꓦ ꓡꓱ ꓟ ꓟꓽ ꓙꓳ ꓢꓲ꓿ Not many years. ꓮ ꓠꓬꓲ ꓘꓳ ꓟꓽ ꓙꓳ꓿ Her life was probably not very spoiled by the pain of the world. ꓟꓲ ꓠꓯ ꓗꓪ ꓫꓸ ꓙꓵ ꓟꓶ ꓙꓲ ꓟ ꓬꓲ ꓚꓲ ꓙꓲ ꓥ ꓟꓲ ꓮꓽ ꓘꓶꓸ ꓟꓽ ꓔꓳꓹ ꓜꓳꓽ ꓠꓬꓲ ꓐꓶ ꓥꓳ ꓕꓲ ꓣꓳ ꓟ ꓠꓽ ꓠꓲ꓿ And if you can think of it this way, her feet living life were probably not all that dirty yet. ꓮ ꓕꓯ ꓬꓲ ꓛꓲ ꓒꓯꓹ ꓥ ꓟꓲ ꓕꓲ ꓘꓶꓸ ꓟꓽ ꓫꓬ ꓟ ꓠꓲꓹ ꓜꓲꓽ ꓕꓲ ꓕꓴ ꓔꓲ ꓖꓶ ꓟꓽ ꓔ꓿ And yet Jesus washes their feet. ꓞꓳ ꓟꓳ ꓕꓲ ꓗ ꓟ ꓠꓯ ꓪꓴꓸ ꓡꓰ ꓟꓽ ꓥ꓿ ꓮ ꓗꓪ ꓮ ꓗꓪ ꓙ ꓖꓴ ꓫꓴ ꓕꓽ ꓠꓲ ꓠꓲꓹ ꓜꓲ ꓕꓲ ꓕꓴ ꓥꓳ꓿ And I had another gentleman, Pastor, was it Joshua, the old gentleman? What's his name? ꓡꓯꓼ ꓟꓯꓼ ꓣꓳ ꓫꓴ ꓥ꓿ You don't remember? An old gentleman, maybe in his late 70s, 80s. ꓮ ꓡ 70 ꓘꓳ ꓟ ꓞꓲ ꓙꓳ ꓫꓵ ꓞꓳ ꓟꓳ ꓕꓲ ꓣꓳ ꓥꓳ ꓙꓳ ꓟꓯꓸ ꓢꓳ ꓗꓪ꓿ He had lived a long, long, long life. ꓬꓲ ꓕꓲ ꓜꓶꓻ ꓟ ꓠꓬ ꓘꓶꓸ ꓕꓲ ꓡꓰ ꓜꓶꓻ ꓫꓵ ꓟꓯꓹ ꓫꓵ ꓢꓴ ꓕꓲ ꓣꓳ ꓔꓲ ꓥꓳ꓿ Opportunities to do things Jesus' way and his way. ꓢꓲ ꓒꓽ ꓬꓰ-ꓢꓴ ꓔꓯ ꓠ ꓡꓳꓸ ꓟ ꓗꓪ ꓪꓴ-ꓢ ꓟꓬꓽ ꓟꓬꓸ ꓬꓰ ꓪ ꓫꓵ ꓕꓲ ꓣꓳ꓿ And I knelt down to wash their feet. ꓠꓬꓲ ꓪꓽ ꓕꓲ ꓡꓰ ꓡ ꓟ ꓗꓪ ꓥꓪ ꓠꓬ ꓛꓲ ꓝꓲꓸ ꓖꓶ ꓢꓲ ꓠꓲ ꓪꓴꓸ ꓕꓲ ꓜꓴꓻ ꓟ ꓔꓯ ꓛꓲ ꓒꓯꓹ ꓞꓲꓽ ꓖꓶ ꓟꓯꓸ ꓢꓳ ꓗꓪ꓿ Not to say, "Oh, look at me, look at how good I am." ꓕꓱ ꓠꓹ ꓥꓪ ꓠꓬ ꓢꓴ ꓛꓲ ꓒꓯꓹ ꓞꓲꓽ ꓖꓶ ꓗꓪ ꓛꓲ ꓮ ꓠꓬ ꓙ ꓣꓳ ꓗꓪ ꓐꓯˍ ꓟ ꓟꓲ ꓓꓳꓽ ꓧꓪ ꓠꓲ ꓬꓲ ꓪꓽ ꓫꓵ ꓟꓽ ꓥ ꓐꓯˍ ꓫꓵ꓿ But to model what Jesus did. ꓟꓬꓽ ꓠꓬꓲ ꓠꓽ ꓠꓲ ꓣꓳ ꓕꓱ ꓡꓱ ꓬꓰ ꓗꓪ ꓟ ꓠꓬ ꓙ ꓣꓳ ꓠꓲꓹ ꓢꓳ ꓟꓶ ꓠꓹ ꓟ ꓐꓱ ꓶ ꓥ ꓪ꓿ And some of you who are here today are young. ꓠꓬꓲ ꓟꓲ ꓔꓴ ꓗꓪ ꓔꓬ ꓢꓴ ꓕꓲ ꓐꓱ ꓟ ꓠꓬ ꓘꓶꓸ ꓞꓲꓼ ꓡꓯꓸ ꓔ ꓥꓳ꓿ Others of you are old. ꓕꓲ ꓐꓱ ꓠꓬ ꓞꓲꓼ ꓪꓴꓽ ꓢꓴ ꓥꓳ꓿ Some of you have many, many, many challenges in your life. ꓕꓲ ꓐꓱ ꓠꓬ ꓫꓸ ꓙꓵ ꓟꓶ ꓙꓵ ꓫꓵꓹ ꓙꓵ ꓔꓳꓹ ꓜꓳꓽˍ ꓟ ꓠꓬ ꓐꓯ ꓖꓴ ꓟꓽ ꓓꓻꓳ꓿ Some of you are just starting to live your life for Jesus. ꓕꓲ ꓐꓱ ꓟ ꓠꓽ ꓠꓲ ꓮ ꓟꓶ ꓢꓲ ꓠꓲ ꓣꓳ ꓕꓲ ꓜꓶꓻ ꓟ ꓪꓴꓸ ꓔꓴˍ ꓟ ꓗꓪ ꓠꓬꓹ ꓢꓲꓽ ꓥ ꓐꓯ ꓢꓴ ꓖꓶ ꓙꓳˍ꓿ And yet his selfless love is for all of us. ꓖꓳ ꓡꓱ ꓟꓲ ꓬꓰ-ꓢꓴ ꓬꓲ ꓠꓵ ꓠꓲꓹ ꓠꓬ ꓮ ꓡꓲ ꓫꓵꓽ ꓞꓲ ꓣꓳ ꓞꓲ ꓪꓴꓽ ꓢꓴ ꓐꓱ ꓐꓱ ꓓꓴ ꓟꓽ ꓙꓳ꓿ ꓠꓵ ꓠꓲꓹ ꓠꓬ ꓠꓴ ꓔꓯ ꓙꓳˍ ꓥ꓾ ꓠꓴ ꓐꓱ ꓙꓳˍ ꓥ꓿ So finishing well requires faithful service. ꓖꓳ ꓡꓱ ꓠꓲ ꓦ ꓡꓱ ꓐꓳ ꓐꓳ ꓟꓲꓽ ꓬꓲ ꓡꓳꓹ ꓬꓲ ꓗꓪ ꓛꓲ ꓢꓯꓼ ꓕꓵꓼ ꓢꓴ ꓠꓬ ꓡꓰ ꓥ ꓐꓯ ꓕꓯ ꓠꓽ ꓠꓲ ꓜꓱꓽ ꓙ ꓟ ꓗꓪ ꓡꓳꓹ ꓬꓲ ꓗꓪ ꓛꓲ ꓜꓱꓽ ꓙ ꓟ ꓠꓲꓹ ꓟ ꓕꓱ ꓟ ꓟꓽ ꓒꓲꓼ ꓡꓰ ꓡꓰ ꓟꓽ ꓢꓯꓼ ꓐꓽ ꓡꓰ ꓡꓰ ꓬꓰ ꓟꓽ ꓔꓯ ꓐꓱ ꓫꓵꓽ ꓥꓳ꓿ Faithful service intersects with his love and our obedience. ꓪꓴꓸ ꓡꓰ ꓠꓲ ꓬꓰ-ꓢꓴ ꓔꓯ ꓜꓱꓽ ꓙ ꓬꓰ-ꓢꓴ ꓔꓯ ꓠꓲꓹ ꓠꓵ ꓐꓯ ꓕꓯ ꓠꓽ ꓠꓲ ꓬꓲ ꓔꓯ ꓜꓱꓽ ꓙ ꓟ ꓖꓳ ꓟ ꓬꓲ ꓛꓲ ꓓꓴ ꓗꓪ ꓬꓲ ꓟꓶ ꓓꓴ ꓗꓪ ꓕꓱ ꓡꓰ ꓖꓼ ꓡ ꓥ꓾ ꓥꓳ ꓞꓹ ꓥ꓿ ꓬꓰ-ꓢꓴ ꓔꓯ ꓟꓽ ꓜꓱꓽ ꓙ ꓙ ꓠꓽ ꓠꓲ ꓬꓲ ꓔꓯ ꓦ ꓡꓱ ꓐꓳ ꓐꓳ ꓜꓱꓽ ꓙ ꓟꓽ ꓠꓸ ꓕꓱ꓿ And people will notice that. ꓠꓴ ꓖꓳ ꓡꓱ ꓬꓰ ꓐꓷ ꓠꓬ ꓚꓳ ꓡꓳ ꓡꓳ ꓗꓪ ꓔꓬ ꓢꓴ ꓥ ꓟꓲ ꓠꓴ ꓔꓯ ꓡꓳꓸ ꓟꓳ ꓡ ꓥꓳ꓿ ꓕꓲ ꓣꓳ ꓟ ꓠꓽ ꓠꓲ ꓕꓱ ꓡꓱ ꓔꓳ ꓫꓵꓽ ꓕꓲ ꓣꓳ ꓥ ꓐꓯ ꓓꓴ ꓟ꓿ John chapter 13, verses 34 and 35. ꓬꓳ-ꓦ ꓔꓳ 13 ꓕꓱ 34 35 ꓝꓲ ꓗꓪ ꓡꓰ ꓐꓯˍ꓿ I'll let you flip over there. John chapter 13, 34 and 35. ꓮꓽ ꓘꓶꓸ ꓣꓳ ꓚꓬꓹ ꓫꓵꓽ ꓟꓸ ꓟꓲ ꓞꓲ ꓝꓲ I'll read it in English and then you can read it in Thai. A new commandment I give you, that you love one another. Just as I have loved you, you are also to love one another. By this, all people will know that you are my disciples. ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓱ ꓪ ꓬꓲ ꓫꓵꓼ ꓕꓲ ꓟ ꓠꓴ ꓪꓽ ꓔꓯ ꓥꓪ ꓖꓶˍ ꓥꓳ꓿ ꓠꓴ ꓪꓽ ꓥꓪ ꓔꓯ ꓠꓲꓹ ꓠꓵˍ ꓟ ꓡꓰ ꓐꓰ ꓠꓴ ꓪꓽ ꓔꓯ ꓥꓪ ꓠꓲꓹ ꓠꓵˍ ꓟ ꓡꓰ ꓐꓰ ꓠꓴ ꓪꓽ ꓟꓲ ꓠꓲꓹ ꓠꓵ ꓡꓯꓽ ꓘꓳ꓿ 35 ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳˍ ꓠꓬ ꓕꓱ ꓟ ꓗꓪ ꓐꓰ ꓠꓴ ꓪꓽ ꓠꓽ ꓥꓪ ꓛꓳꓽ ꓒꓯꓹ ꓥ ꓟ ꓞꓳ ꓤ ꓮꓽ ꓙꓵ ꓢꓷꓸ ꓡꓰˍ ꓥꓳ ꓐꓯˍ ꓡꓳ꓿ My favorite part of that passage, ꓕꓱ ꓗꓪ ꓗꓶꓸ ꓥꓪ ꓗꓹ ꓛꓲˍ ꓟ ꓕꓲ ꓕꓳ ꓟ ꓫꓵꓽ ꓥ꓿ It talks about just as I have loved you, you are to love one another. ꓐꓯ ꓬꓲ ꓐꓯˍ ꓟ ꓥꓪ ꓠꓴ ꓪꓽ ꓔꓯ ꓮ ꓡꓲ ꓠꓲꓹ ꓠꓵˍ ꓠꓬ ꓠꓴ ꓪꓽ ꓥ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ꓿ But in the English, ꓧꓪ ꓒꓴ ꓥꓳꓽ ꓗꓪ ꓐꓯˍ ꓟ ꓠꓽ ꓠꓲ the next two words say this, by this. ꓕꓱ ꓟ ꓗꓪ ꓐꓰ ꓐꓯˍ ꓟ ꓕꓲ ꓘꓶꓽ ꓖꓼ ꓡ ꓥ꓿ ꓕꓱ ꓡꓱ ꓬꓰ ꓓꓴ ꓟ ꓗꓪ ꓐꓰ꓿ By this. By this. ꓕꓱ ꓡꓱ ꓬꓰ ꓟ ꓗꓪ ꓐꓰ꓿ ꓮ ꓕꓯ ꓣꓳ ꓕꓲ ꓠꓲꓹ ꓡꓱ ꓘꓳ ꓠꓹ ꓟ ꓕꓵꓼ ꓪ ꓖꓶˍ ꓥꓳ ꓐꓯˍ ꓥ꓿ ꓠꓴ ꓪꓽ ꓥꓪ ꓔꓯ ꓠꓲꓹ ꓠꓵ ꓟ ꓡꓰ ꓐꓰ ꓠꓴ ꓪꓽ ꓕꓲ ꓠꓲꓹ ꓠꓵ ꓡꓯꓽ ꓘꓳ ꓐꓯˍ꓿ ꓠꓴ ꓪꓽ ꓕꓱ ꓡꓱ ꓬꓰ ꓐꓷˍ ꓠꓬ ꓕꓱ ꓡꓱ ꓬꓰ ꓟ ꓗꓪ ꓐꓰ ꓐꓯ ꓓꓴ ꓟ꓿ That's how people will know that you are my disciples. 35 ꓝꓲ ꓗꓪ ꓠꓽ ꓠꓲ ꓗꓹ ꓔꓯ ꓐꓯˍ ꓥ꓿ ꓕꓱ ꓟ ꓗꓪ ꓐꓰ ꓠꓴ ꓪꓽ ꓠꓽ ꓥꓪ ꓛꓳꓽ ꓒꓯꓹ ꓥ ꓟ ꓞꓳ ꓤ ꓮꓽ ꓙꓵ ꓢꓷꓸ ꓡꓰˍ ꓥꓳ꓿ ꓕꓱ ꓡꓱ ꓟꓽ ꓬꓰ ꓥꓳ ꓐꓯ ꓠꓽ ꓠꓲ ꓥꓪ ꓛꓳꓽ ꓒꓯꓹ ꓥ ꓟ ꓢꓴ ꓟꓽ ꓟꓳꓻ ꓡ ꓐꓯ ꓫꓵ꓿ Faithful service is always relational, it's always Christ-centered, and it's always to the very end. ꓬꓰ-ꓢꓴ ꓗꓸ ꓠꓯ ꓦ ꓡꓱ ꓐꓳ ꓐꓳ ꓛꓳ ꓫꓵꓽ ꓢꓴ ꓠꓬ ꓬꓲ ꓪꓴꓸ ꓕꓲ ꓫꓵꓽ ꓠꓬ say that again, the three things. It's always relational. ꓬꓲ ꓐꓰ ꓝꓸ ꓡꓯꓽ ꓘꓳˍ ꓟ ꓥ꓾ ꓝꓸ ꓡꓯꓽ ꓘꓳˍ ꓟ꓿ It's always faithful to the very end. ꓟꓬꓱꓽ ꓟ ꓕꓲ ꓟ ꓠꓽ ꓠꓲ ꓦ ꓡꓱ ꓐꓳˍ ꓟ ꓮ ꓕꓽ ꓜꓱꓽ ꓙˍ ꓟ ꓕꓲ ꓢ ꓫꓵꓽ ꓟ ꓠꓬ ꓕꓱ ꓞꓹ ꓥ꓿ Here's the fourth thing that I want to point out to you. ꓠꓬꓲ ꓟꓲ ꓡꓲ ꓘꓶꓽ ꓕꓲ ꓘꓶꓽ ꓕꓱ ꓗꓪ ꓣꓳ ꓢꓳ ꓠꓲꓹ ꓫꓵˍ ꓟ ꓠꓬ Finishing well means living in love. ꓦ ꓡꓱ ꓐꓳ ꓐꓳ ꓡꓳꓹ ꓬꓲ ꓗꓪ ꓛꓲ ꓜꓱꓽ ꓙˍ ꓟ ꓕꓱ ꓟ ꓮꓸ ꓫꓵ ꓕꓱ ꓞꓹ ꓐꓯ ꓕꓽ ꓠꓽ ꓠꓲ ꓠꓵꓻ ꓠꓲꓹ ꓠꓯꓸꓼ ꓗꓪ ꓙ ꓫꓱꓽ ꓠꓹ ꓟ ꓕꓱ ꓟ ꓥꓳ꓿ Peter's restoration repeatedly emphasizes love. ꓬꓰ-ꓢꓴ ꓐꓰ ꓧꓳꓹ ꓡꓯꓽ ꓘꓳ ꓡꓰ ꓟ ꓠꓬ ꓬꓰ-ꓢꓴ ꓠꓲ ꓢ ꓧꓪꓹ ꓠ ꓠꓬꓲ ꓟ ꓡꓰ ꓐꓯ ꓥꓪ ꓔꓯ ꓠꓲꓹ ꓠꓵ ꓠꓲꓹ ꓠꓵ ꓠꓲꓹ ꓠꓵ ꓠꓵ ꓠꓲꓹ ꓔꓯ ꓕꓱ ꓟ ꓚꓵꓽ ꓥ ꓬꓰ-ꓢꓴ ꓡꓰ. Jesus asks him three times, "Do you love me?" And each time, Jesus commissions him to go feed my sheep. ꓕꓲ ꓧꓪꓹ ꓠ ꓠꓬꓲ ꓖꓶ ꓠꓴ ꓥꓪ ꓔꓯ ꓠꓲꓹ ꓠꓵ ꓐꓯ ꓠꓲꓹ ꓠꓵ ꓐꓯ ꓪꓴꓸ ꓐꓯ ꓥ ꓣꓳ ꓔꓯ ꓜꓽ ꓚ ꓟꓲ ꓐꓬꓱꓼ ꓘꓶꓽ ꓕꓲ ꓟ ꓖꓶ꓿ ꓠꓬꓲ ꓧꓪꓹ ꓠ ꓠꓬꓲ ꓖꓶ ꓟꓲ ꓐꓬꓱꓼ ꓘꓶꓽ ꓖꓶ꓿ ꓢ ꓧꓪꓹ ꓠ ꓠꓬꓲ ꓖꓶ ꓟꓲ ꓐꓬꓱꓼ ꓘꓶꓽ ꓑꓱꓸ ꓖꓶ ꓥ ꓒꓲ-ꓕꓱ ꓔꓯ. It's not a casual request, it's the very essence of finishing your life faithfully for him. ꓫꓸ ꓪ ꓘꓶꓽ ꓒꓳꓹ ꓖꓶ ꓟ ꓗꓪ ꓚꓳ ꓓꓻ ꓣꓳ ꓫꓵꓽ ꓟ ꓥ꓿ ꓫꓸ ꓪ ꓘꓶꓽ ꓟ ꓒꓳꓹ ꓖꓶ ꓜꓳꓽ ꓡꓰ ꓕꓯ ꓪꓴꓸ ꓐꓯ ꓬꓲ ꓚꓽ ꓔꓲ ꓥꓳ ꓟ ꓠꓽ ꓠꓲ ꓠꓴ ꓕꓱ ꓡꓱ ꓬꓰ ꓟꓽ ꓥ ꓐꓯ ꓓꓴ ꓟ ꓟꓲ ꓐꓬꓱꓼ ꓘꓶꓽ ꓕꓲ ꓟ ꓖꓼ ꓞꓹ ꓥ ꓑꓱꓸ ꓞꓹ ꓥ ꓐꓯ ꓟ ꓕꓱ ꓟ ꓔꓯ ꓣꓳ. Love as enduring mark of a life that truly follows Jesus to the very end. ꓡꓳꓹ ꓬꓲ ꓗꓪ ꓛꓲ ꓫꓱꓽ ꓢꓴ ꓠꓬ ꓬꓰ-ꓢꓴ ꓐꓱ ꓠꓵ ꓠꓲꓹ ꓕꓱ ꓟ ꓟꓽ ꓙꓳ ꓠꓬ ꓫꓱꓽ ꓡꓳꓹ ꓬꓲ ꓫꓸ ꓟ ꓐꓯ ꓟ ꓕꓱ ꓗꓪ ꓙꓳ ꓣꓳ ꓡꓳꓹ ꓓꓳ ꓡ ꓥ ꓠꓵ ꓠꓲꓹ ꓟꓽ ꓙꓳ ꓟ. The original word speaks of friendship and affection and relational commitment. ꓠꓵ ꓠꓲꓹ ꓕꓱ ꓟ ꓐꓯ ꓕꓽ ꓠꓽ ꓠꓲ ꓙꓻ ꓡꓯꓽ ꓘꓳ ꓟ ꓐꓰ ꓗꓪ ꓛꓳꓽ ꓑꓸ ꓟ ꓐꓰ ꓠꓴ ꓥꓪ ꓠꓲꓹ ꓟ ꓥꓳ ꓡꓯꓽ ꓘꓳ ꓟ ꓕꓱ ꓟ ꓕꓱ ꓞꓹ ꓟ ꓔꓯ ꓖꓴ ꓜꓰꓼ ꓥ. It's not a feeling, it's a choice to care for others. ꓣꓳ ꓕꓲ ꓑ ꓓꓵꓽ ꓙ ꓛꓲ ꓡ ꓠꓬ ꓠꓲꓹ ꓠꓵ ꓦꓲ ꓑ ꓠꓽ ꓠꓲ ꓟꓽ ꓠꓲꓹ ꓠꓵ ꓕꓱ ꓡꓱ ꓓꓵꓽ ꓓꓵꓽ ꓓꓳ ꓓꓳ ꓬꓰ ꓟꓽ ꓓ ꓐꓯ ꓫꓵ ꓕꓲ ꓚꓳ ꓠꓲꓹ ꓠꓵ ꓐꓯ ꓕꓽ ꓠꓽ ꓠꓲ ꓓꓵꓽ ꓙ ꓞꓷꓹ ꓟ ꓗꓪ. I think the Asian culture understands that better than Americans do. ꓕꓲ ꓪꓽ ꓪ ꓓꓵꓽ ꓙ ꓕꓯ ꓣꓳ ꓮ-ꓣ ꓟꓵꓽ ꓗꓪ ꓠꓬ ꓢꓴ ꓠꓬ ꓕꓱ ꓟ ꓔꓯ ꓟꓬꓽ ꓠꓬꓲ ꓜꓱꓽ ꓕꓶꓻ ꓡꓰ ꓪ ꓡꓰ ꓔ ꓧꓪꓽ ꓒꓴ ꓟꓵꓽ ꓗꓪ ꓢꓴ. You love a person to the very end. ꓡꓳꓹ ꓬꓲ ꓗꓪ ꓛꓲ ꓠꓲꓹ ꓠꓵ ꓠ ꓔ ꓐꓯ ꓓꓴ ꓟ ꓕꓱ ꓟ ꓠꓽ ꓠꓲ ꓣꓳ ꓠꓽ ꓠꓲ ꓕꓱ ꓟ ꓔꓯ ꓗꓽ ꓚꓬꓹ ꓜꓱꓽ ꓦ ꓪꓴꓸ ꓫꓵꓽ ꓠꓲꓹ ꓟ ꓙꓳ ꓛꓲ. My church in Chicago. ꓥꓪ ꓫꓲ-ꓘ-ꓖꓳ ꓗꓪ ꓘꓴ ꓜꓲ ꓞꓳ ꓕꓲ ꓟ ꓔꓶ ꓦ ꓟ ꓙꓳ. It's a very multi-ethnic church. ꓪꓴꓸ ꓟ ꓘꓶꓸ ꓞꓳ ꓫꓵꓽ ꓞꓳ ꓙꓰ ꓥꓪ ꓞꓲ ꓫꓵꓽ ꓛꓲ ꓕꓱ ꓡꓰ ꓪꓽ ꓘꓴ ꓜꓲ ꓪꓴꓸ ꓫꓵꓽ ꓕꓲ ꓟ ꓥꓳ. We have a lot of Asians in our congregation. ꓮ-ꓣ ꓟꓵꓽ ꓞꓳ ꓮꓽ ꓘꓶꓸ ꓗꓪ ꓜꓲ. Primarily Filipinos. ꓟꓽ ꓓ ꓒꓲ-ꓡꓲ-ꓒꓲ ꓟꓵꓽ ꓗꓪ ꓚꓳ ꓠꓲ ꓗꓪ ꓟꓲꓽ ꓬꓰ ꓢꓲ ꓠꓲ ꓗꓪ ꓬꓯꓼ ꓐꓯ ꓗꓪ ꓳ ꓒꓳ ꓣꓳ ꓑꓲ ꓢꓴ ꓕꓲ ꓜꓴ ꓟ ꓘꓶꓸ ꓗꓪ ꓜꓲ. But we have a few people from Thailand, though. ꓕꓯ ꓟꓵꓽ ꓢꓴ ꓖꓶ ꓙꓳ ꓗꓪ ꓮꓽ ꓟꓯꓸ ꓠꓽ ꓠꓲ ꓟꓽ ꓟꓬꓹ ꓢꓲ. And I remember my Filipino friends, Ruby and Ramon. ꓮ ꓕꓯ ꓒꓲ-ꓡꓲ-ꓒꓲ ꓟꓵꓽ ꓗꓪ ꓣꓴ-ꓐꓲ ꓐꓱ ꓫꓵꓽ ꓕꓲ ꓣꓳ ꓔ ꓕꓲ ꓣꓳ-ꓟꓳ ꓐꓱ ꓫꓵꓽ ꓠꓬꓲ ꓣꓳ ꓙꓳ. Friends with them for many, many years. But Ruby's mother got sick. ꓮ ꓕꓽ ꓟꓬ ꓘꓳ ꓬꓲ ꓪꓽ ꓔꓯ ꓢꓷꓸ ꓡꓯ ꓘꓳ ꓕꓲ ꓠꓬꓲ ꓙꓳ ꓠꓽ ꓠꓲ ꓣꓴ-ꓐꓲ ꓬꓲ ꓟ ꓠꓻ ꓡ ꓐꓷ. And rather than putting her in a nursing home, ꓠꓻ ꓡ ꓢꓲ ꓠꓲ ꓜꓴꓽ ꓙ ꓟꓽ ꓐ ꓡ ꓕꓽ ꓠꓽ ꓠꓲ ꓗꓪ ꓞꓳ ꓟꓳꓽ ꓠ ꓞꓳ ꓟꓳꓽ ꓫꓴ ꓖꓴ ꓗꓪ ꓧꓳꓽ ꓩꓴ ꓓꓴ ꓠꓽ ꓠꓲ ꓟꓽ ꓬꓰ ꓢꓲ ꓠꓲ Ruby moved her from New Jersey to her home. ꓪꓽ ꓗꓪ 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 ꓧꓪꓽ ꓒꓴ ꓟꓯꓼ ꓐꓶꓽ ꓓꓳ ꓘꓳ ꓬꓲꓻ ꓡꓳ ꓐꓱ ꓘꓶꓽ ꓗꓪ ꓚꓳ ꓡꓰ ꓕ ꓑꓳꓸ ꓫꓵꓽ-ꓘ-ꓖꓳ ꓟꓵꓽ ꓔꓯ ꓫꓵꓻ ꓗꓪ ꓕ ꓑꓳꓸ ꓚꓵꓸ ꓡ ꓢꓲ ꓬꓲ ꓦꓲ ꓗꓪ ꓠꓬꓹ ꓝꓲˍ ꓙꓳ ꓞꓳ ꓟꓳꓽ ꓟ ꓔꓯ꓿ And she took care of her until she passed away. ꓬꓲ ꓟ ꓫꓵꓻ ꓗꓪ ꓛꓲ ꓬꓲ ꓦꓲ ꓗꓪ ꓪꓴꓸ ꓡꓰ ꓬꓲ ꓠꓲ ꓜꓱꓽ ꓙ ꓠꓲ ꓦꓵꓻ ꓙ ꓠꓲ ꓠꓵ ꓠꓲꓹ ꓟꓳꓸ ꓖꓶˍ ꓓꓴ ꓟ ꓠꓽ ꓠꓲ ꓟꓽ ꓩꓴ ꓗꓷˍ ꓐꓯˍ ꓟ ꓠꓵ ꓠꓲꓹ ꓕꓱ ꓟ ꓠꓽ ꓠꓲ And she needed to be watched regularly. ꓕꓲ ꓠꓬꓲ ꓡꓰ ꓗꓳ ꓓꓱꓽ ꓟꓽ ꓞꓲ ꓖꓴ ꓡꓰ ꓟꓽ ꓓ ꓠꓲ ꓠꓴ ꓓꓴꓽ ꓙ ꓠꓬꓲ ꓫꓵꓻ ꓗꓪ ꓛꓲ ꓬꓲ ꓘꓳꓼ ꓕꓱ ꓡꓱ ꓜꓴꓽ ꓙ ꓓꓴ ꓟ ꓠꓬ ꓛꓲ ꓠꓵ ꓠꓲ ꓙꓳˍ. One night we asked, we said, "Ruby and Ramon, can you come join us for dinner?" ꓮ ꓕꓯ ꓕꓲ ꓪꓺꓼ ꓥꓪ ꓠꓴ ꓬꓲ ꓔꓯ ꓐꓯ ꓖꓶ꓾ ꓣꓴ-ꓐꓲ ꓣꓳ-ꓟꓳ ꓠꓴ ꓪꓽ ꓠꓬꓲꓽ ꓫꓵꓸ ꓢꓴ ꓥꓪ ꓠꓴ ꓦꓲ ꓗꓪ ꓜꓽ ꓜꓽ ꓡꓯ ꓟꓽ ꓡꓯꓼ ꓕꓱ ꓐ ꓡ ꓐꓯ ꓕꓯ꓿ And Ruby said, "Let me see if my son Owie can watch Mama Amor." ꓮ ꓕꓯ ꓬꓲ ꓐꓯ ꓠꓴ ꓟ ꓠꓯ ꓠꓲ ꓮ ꓕꓯ ꓪꓴꓸ ꓐꓯ ꓕꓯ ꓡꓱ ꓢꓲ ꓥꓪ ꓜꓽ ꓟ ꓔꓯ ꓠ ꓠꓬꓲ ꓢꓲ ꓠꓲ ꓥꓪ ꓜꓽ ꓟ ꓡꓯꓼ ꓕꓱ ꓟꓯꓸ ꓠꓯ ꓠꓲ ꓬꓲ ꓟꓹ ꓟ ꓔꓯ ꓬꓲ ꓠꓲ ꓜꓴꓽ ꓙ ꓡꓳꓸ ꓠꓬ ꓦꓲ ꓝꓲ ꓠꓯꓸ ꓕꓯ ꓥꓪ ꓠꓴꓽ ꓡ ꓠꓲ꓿ And she said, "Yes, Owie can watch Mama Amor." ꓮ ꓕꓯ ꓐꓯ ꓦꓯꓸ ꓑ ꓘꓴ ꓡ ꓡ ꓢꓲ ꓠꓲ ꓮ ꓥ ꓤ ꓠꓲ ꓮ ꓡꓳꓸ ꓙ ꓖꓪ ꓙꓳ ꓐꓯ ꓥꓪ ꓠꓴꓽ ꓜꓽ ꓜꓽ ꓡ ꓠꓲ ꓐꓯ ꓡꓳ꓿ And I said, "I don't understand." ꓮ ꓕꓯ ꓬꓲ ꓐꓯ ꓖꓳ ꓓꓴ ꓟ ꓠꓯ ꓠꓲ ꓮ ꓐꓶ ꓮ ꓡꓲ ꓐꓱ ꓫꓵꓽ ꓥ꓿ At the time, Owie was living in South Korea. ꓪꓴꓸ ꓕꓲ ꓙꓵꓹ ꓗꓪ ꓠꓯ ꓠꓲ ꓳ-ꓪꓯꓼ ꓐꓯ ꓢꓴ ꓟ ꓠꓯ ꓠꓲ ꓗꓪ ꓬꓲ ꓤ ꓕꓲ ꓟ ꓠꓯ ꓠꓲ But what they did is they hooked up a Zoom call. They put the camera watching Mama Amor. ꓮ ꓕꓯ ꓬꓲ ꓟꓹ ꓟ ꓠꓲ ꓔ ꓗꓴ ꓗꓪ ꓕꓲ ꓔ ꓠꓬꓲ ꓢꓲ ꓠꓲ ꓖꓪ ꓮꓲ-ꓒꓯꓼ ꓟ ꓕꓱ ꓗꓪ ꓛꓬ ꓢꓲ ꓠꓲ ꓜꓴ ꓗꓪ ꓚꓳ ꓠꓲ ꓗꓪ ꓬꓲ ꓤ ꓗꓳ ꓡꓰ ꓟ ꓗꓪ ꓚꓳ ꓕꓯ ꓬꓲ ꓟꓹ ꓟ ꓔꓯ ꓗꓪ ꓡꓳꓸ ꓠꓬꓲ ꓝꓲ ꓫꓵ꓿ And 13 hours later, Owie was watching Mama Amor on the phone. ꓠꓽ ꓬꓲ ꓬꓯꓼ ꓟ ꓔꓯ ꓕꓱ ꓗꓪ ꓕꓱ ꓡꓰ ꓛꓳꓽ ꓠꓬꓹ ꓐꓴ ꓕꓱ ꓠꓴ ꓕꓱ ꓠꓹ ꓬꓯꓼ ꓟ ꓔꓴ ꓗꓪ ꓕꓱ ꓡꓱ ꓠꓬꓹ ꓟ ꓥ꓿ ꓠꓴ ꓡꓳꓸ ꓠꓬꓲ ꓬꓲ ꓗꓹ ꓟꓽ ꓘꓳ ꓐꓯ ꓠꓯ ꓩꓴ ꓟ ꓠꓴ ꓠꓲ ꓘꓴ ꓡꓰ ꓥ ꓐꓯ ꓠꓲ ꓘꓴ ꓮ ꓧꓳ ꓠꓹ ꓟ ꓝꓱꓼ ꓢꓲ ꓠꓲ ꓪꓴꓸ ꓡꓰ ꓡꓳꓸ ꓙ ꓕꓽ ꓪꓴꓸ ꓕꓽ ꓢꓲ ꓜꓽ ꓜꓽ ꓡ ꓐꓯ ꓪꓴꓸ ꓫꓵ ꓕꓲ ꓔꓱꓹ꓿ And if Owie noticed that Mama Amor needed something, ꓮ ꓕꓯ ꓬꓲ ꓟꓹ ꓟ ꓕꓲ ꓫꓵꓽ ꓜꓲꓼ ꓜꓲꓼ ꓫꓵꓽ ꓚꓬꓹ ꓪ ꓐꓷˍ ꓠꓬ꓿ Remember, he's in South Korea. ꓕꓱ ꓠꓬꓲ ꓟꓽ ꓖꓳ ꓠꓯ ꓠ ꓡꓰ ꓞꓲ ꓙꓵꓹ ꓟꓽ ꓛꓲ ꓙꓱ ꓦꓲ ꓜꓶꓽ ꓠ ꓔꓳ ꓫꓵꓽ ꓗꓪ ꓚꓳ ꓠꓲ ꓡꓳꓸ ꓠꓬꓲ ꓫꓵꓽ ꓡꓯ ꓐꓯˍ ꓟ꓿ All he had to do was text his mother at the pizza place. ꓖꓪ ꓩꓴ ꓟ ꓗꓪ ꓚꓳ ꓠꓲ ꓕꓯ ꓞꓲ ꓪꓰ ꓢꓲ ꓔ ꓔ ꓔ ꓕꓳ ꓢꓲ ꓠꓲ ꓮ ꓟ ꓘꓶꓸ ꓫꓸ ꓙꓵ ꓠꓬ ꓛꓲ ꓟ ꓐꓯ ꓡꓯ ꓛꓳ ꓬꓰ ꓟ ꓐꓯ ꓠꓲ꓿ And she would jump in her car and she could be home in a matter of 1 or 2 minutes. ꓮ ꓕꓯ ꓬꓲ ꓦꓲ ꓬꓲ ꓪꓽ ꓠꓬꓹ ꓖꓳ ꓐꓯ ꓖꓪ ꓬꓲ ꓪꓽ ꓠꓬꓹ ꓓꓴ ꓟ ꓠ ꓡꓰ ꓡꓰ ꓥꓪ ꓧꓶ ꓛꓲ ꓡꓰ ꓟꓽ ꓙꓳ ꓟ ꓗꓪ ꓠꓬꓲ ꓫꓬ ꓠꓲ ꓒ ꓔꓬ ꓠꓴ ꓟ ꓟ ꓗꓸ ꓟꓽ ꓘꓳ ꓮ ꓟ ꓟ ꓮ ꓬꓯꓼ ꓟ ꓗꓸ ꓟꓽ ꓘꓳ ꓐꓯ ꓐꓯ ꓠꓯ ꓟꓳꓻ ꓓꓳ ꓔꓷꓹ ꓜꓶꓽ ꓢꓲ ꓠꓲ ꓠ ꓡꓰ ꓥꓪ ꓧꓶ ꓗꓪ ꓗꓪ ꓔꓷꓹ ꓛꓲ ꓠꓹ ꓟ ꓐꓱ ꓳ ꓡꓱ ꓡꓳꓸ ꓠꓬꓹ ꓝꓳ ꓫꓵꓽ꓿ She was taking care of Mama Amor until the very end. She was showing her God's love. ꓔꓱꓹ ꓠꓬ ꓪꓴ-ꓢ ꓠꓵ ꓠꓲꓹ ꓐꓯ ꓕꓽ ꓠꓲ ꓣꓳ ꓢꓴ ꓣꓳ ꓕꓱ ꓡꓱ ꓮꓸ ꓫꓵ ꓞꓳ ꓤ ꓠꓽ ꓠꓲꓹ ꓟ ꓥꓳ ꓡꓯꓽ ꓘꓳ ꓗꓴꓸ ꓔ ꓓꓴ ꓟ ꓠꓽ ꓠꓲ ꓟꓬꓽ ꓠꓬꓲ ꓧꓪꓽ ꓒꓴ ꓞꓳ ꓤ ꓠꓬꓲ ꓟꓽ ꓞꓲ ꓠꓲꓹ ꓟ ꓥꓳ ꓡꓯꓽ ꓘꓳ ꓗꓴꓸ ꓔ ꓓꓴ ꓟ ꓟꓳꓻ ꓥ ꓐꓯꓳ ꓫꓵ꓿ But at the very same time, ꓪꓴꓸ ꓕꓲ ꓙꓵꓹ ꓗꓪ though Mama Amor was very old and very ill, ꓬꓲ ꓟꓹ ꓟ ꓠꓽ ꓮꓽ ꓘꓶꓸ ꓟꓳꓻ ꓐꓷ ꓠꓻ ꓗꓹ ꓘꓶꓸ ꓠꓻ ꓠꓻ ꓫꓵꓽ ꓠꓻ ꓙꓰ ꓙꓳˍ ꓐꓷ꓿ She made sure she showed us God's love. ꓬꓲ ꓡꓰ ꓮ ꓡꓲ ꓥ ꓬꓲ ꓟꓹ ꓟ ꓔꓯ ꓕꓲ ꓠꓬ ꓜꓱꓽ ꓙ ꓠ ꓔ ꓐꓯ ꓟꓽ ꓘꓪ ꓖꓶ ꓥꓪ ꓠꓴꓽ ꓠꓬ ꓜ ꓤ ꓡ ꓓꓴ ꓟ ꓐꓰ ꓪꓴꓸ ꓟ ꓗꓪ ꓐꓰ ꓥꓪ ꓠꓴꓽ ꓮꓸ ꓫꓵ ꓢꓳ ꓟ ꓐꓯ ꓕꓽ ꓬꓲ ꓟꓹ ꓔꓯ ꓮ ꓠꓬ ꓠꓲꓹ ꓠꓵ ꓓꓴ ꓟ ꓮ ꓡꓲ ꓛꓲ ꓙꓽ ꓖꓶ ꓙ ꓓꓴ ꓟ ꓠꓵ ꓠꓲꓹ ꓟ ꓥꓪ ꓠꓴꓽ ꓔꓯ ꓖꓶ ꓟꓸ ꓪꓳꓼ ꓡꓳ ꓫꓵꓽ ꓬꓲ ꓬꓰ ꓟꓽ ꓗꓪ ꓚꓳ ꓠꓲ꓿ Before Mama Amor was really sick, every time I would go there, she made sure I was eating. Always had to eat, yes? ꓬꓲ ꓟꓹ ꓟ ꓘꓶꓸ ꓟꓽ ꓠ ꓓꓳ ꓬꓰ ꓢꓲ ꓕꓽ ꓬꓲ ꓪꓽ ꓠꓬ ꓥꓪ ꓠꓴꓽ ꓗꓹ ꓬꓲ ꓥꓳ ꓐꓯ ꓠꓽ ꓠꓲ ꓜꓽ ꓟ ꓚꓬꓴ ꓓꓴ ꓟ ꓠꓽ ꓜꓽ ꓜꓽ ꓐꓳ ꓡꓰ ꓪꓯꓼ ꓐꓯ ꓠꓲ ꓣꓳ ꓔꓯ ꓢꓲ ꓢꓲ ꓕꓱ ꓡꓱ ꓚꓳ ꓩꓴ ꓖꓶ ꓟ꓿ I would go to the house and Mama Amor was always making me food. ꓑ ꓑ ꓕꓲ ꓫꓵꓽ ꓟꓽ ꓥ ꓕꓲ ꓫꓵꓽ ꓟꓽ ꓥ ꓙꓽ ꓖꓶ ꓠꓬ ꓬꓲ ꓟꓹ ꓟ ꓬꓲ ꓬꓯꓼ ꓟꓽ ꓢꓳ ꓞꓳ ꓟꓳꓽ ꓟꓹ ꓟ꓿ So she was showing me God's love. ꓬꓲ ꓥ ꓟꓲ ꓥꓪ ꓔꓯ ꓪꓴ-ꓢ ꓠꓵ ꓠꓲꓹ ꓟꓳꓸ ꓖꓶ To the very end. ꓡꓳꓹ ꓬꓲ ꓗꓪ ꓛꓲ ꓐ ꓡ ꓗꓪ ꓛꓲ ꓕꓱ ꓡꓰ ꓟꓽ ꓐ ꓡ ꓣꓳ ꓐꓯ ꓕꓽ ꓢꓲ ꓠꓲ ꓬꓲ ꓤ ꓟꓶ ꓟ ꓠꓲ ꓦꓵꓻ ꓙ ꓟ ꓗꓪ ꓡꓰ ꓜꓲꓽ ꓙ ꓪ ꓬꓲ ꓓ꓿ And then I remember just a few days before she died, just a few days before she died, ꓬꓲ ꓟꓽ ꓫꓵ ꓧꓶꓸ ꓕꓯ ꓠꓬꓲ ꓢ ꓠꓬꓲ ꓕꓯ Mama Amor was laying on the hospital bed ꓠꓯ ꓞꓲ ꓬꓲ in the front room. ꓬꓲ ꓔ ꓠꓬꓲ ꓢꓲ ꓠꓲ She was very weak. ꓬꓲ ꓪꓽ ꓦꓬꓼ ꓔꓲ ꓠꓬꓲ ꓢꓲ ꓠꓲ ꓮꓽ ꓘꓶꓸ ꓢꓯꓼ ꓐꓽ꓿ She could barely lift her head. ꓪꓴꓸ ꓓꓵ ꓡꓰ ꓥ ꓟꓽ ꓘꓵ꓿ She was so close to meeting Jesus. ꓬꓰ-ꓢꓴ ꓔꓯ ꓜꓲꓻ ꓠꓹ ꓟ ꓠꓬ ꓕꓲ ꓡꓯꓹ ꓟꓽ ꓙꓰ ꓣꓳ ꓫꓵꓽ꓿ And I went down and I sat next to her bed. ꓬꓲ ꓒ ꓕꓲ ꓠꓬꓲ ꓢꓲ ꓠꓲ And I put my hand on her hands. ꓬꓲ ꓡꓯꓼ ꓒꓯꓹ ꓟ ꓔꓯ ꓥ ꓡꓯꓼ ꓒꓯꓹ ꓕꓲ ꓚꓰꓹ ꓣꓳ꓿ And I said, "Mama Amor, it's Mont." ꓮ ꓟꓹ ꓟ ꓟꓳ꓾ ꓥꓪ ꓠꓽ ꓟꓸ ꓥꓳ ꓟꓽ ꓥ ꓕꓱ ꓡꓱ ꓐꓯ ꓖꓶ꓿ I came to see you and pray for you. ꓥꓪ ꓠꓴ ꓔꓯ ꓠꓴ ꓚ ꓗꓹ ꓡ ꓠꓴ ꓐꓱ ꓪꓽ ꓘꓴ ꓠꓲ ꓡ ꓟ꓿ And she opened up her eyes. ꓬꓲ ꓟꓬ ꓢꓲ ꓒꓴ ꓢꓲ ꓠꓲ And she said, "Mont, ꓟꓸ ꓐꓯ꓾ did you eat?" ꓟꓸ ꓠꓴ ꓜꓽ ꓜꓽ ꓦ ꓪ ꓠꓹ ꓠꓬ ꓙꓽ ꓡꓯꓽ ꓧꓪ ꓕꓯ ꓬꓲ ꓠꓽ ꓫꓵꓻ ꓘꓶꓽ ꓠꓬ ꓢꓲ ꓠꓲ꓿ And I said, teasingly, I said, "No, Mama Amor." ꓥ ꓔ ꓥ ꓠꓽ ꓬꓲ ꓔꓯ ꓡꓳ ꓖꓪ ꓠꓲ ꓮ ꓜ ꓜ ꓜ ꓟ ꓪꓸ ꓢꓲꓽ ꓟ ꓐꓯ ꓖꓶ ꓙꓳ꓿ Ruby won't feed me any food. ꓣꓴ-ꓐꓲ ꓠꓴ ꓜꓽ ꓟꓶ ꓟ ꓔꓯ ꓥ ꓔꓯ ꓜꓽ ꓟ ꓟꓽ ꓚꓬꓴ ꓡ ꓐꓳ ꓐꓯ ꓖꓶ ꓓ꓿ Ruby has no food. ꓬꓲ ꓦꓬꓼ ꓜꓽ ꓖꓶ ꓟꓽ ꓙꓳ ꓣꓳ ꓙꓳ ꓐꓯ ꓠꓲ꓿ And would you believe, with every ounce of energy, she leaned up ꓗ ꓑꓳꓸ ꓕꓲ ꓡꓰ ꓔꓴ ꓡ ꓢꓲ ꓠꓲ and she said, "Ruby!" ꓬꓲ ꓜꓽ ꓟꓶ ꓟ ꓔꓯ ꓘꓴ ꓢꓲ ꓠꓲ ꓣꓴ-ꓐꓲ ꓠꓴ Feed Mont! ꓟ ꓔꓯ ꓜꓽ ꓚ ꓖꓳ ꓐꓯ ꓙꓳ꓿ ꓫꓵꓻ ꓘꓶꓽ ꓗꓪ ꓠꓬ ꓢꓴ ꓐꓱ ꓓꓴꓽ ꓙ ꓠꓬ To the very end of her life, she was showing me love. ꓪꓴꓸ ꓡꓰ ꓠꓲ ꓓꓴꓽ ꓙ ꓠꓬꓲ ꓬꓲ ꓠꓽ ꓫꓵꓻ ꓘꓶꓽ ꓗꓪ ꓛꓲ ꓥ ꓟꓲ ꓥ ꓜꓽ ꓜꓽ ꓪ ꓟꓽ ꓥ ꓪ ꓟꓽ ꓔꓯ ꓢꓲ ꓬꓲ ꓠꓽ ꓙꓽ ꓫꓸ ꓙ ꓠꓬꓲ ꓪꓴꓽ ꓫꓵꓽ ꓔꓱꓹ ꓠꓬꓲ꓿ In her weakness, ꓬꓲ ꓢꓯꓼ ꓐꓽ ꓟ ꓗꓪ, in her pain, ꓬꓲ ꓠꓻ ꓠꓬꓲ ꓟ ꓗꓪ, she was showing God's love. ꓢꓴ ꓔꓯ ꓢꓲ ꓪꓴ-ꓢ ꓠꓵ ꓠꓲ ꓕꓲ ꓡꓰ ꓟꓳꓸ ꓖꓶ ꓟ ꓔꓯ. And she didn't say, "Mont, I love you." ꓟ ꓥꓪ ꓠꓴ ꓔꓯ ꓠꓲꓹ ꓠꓵ ꓟ ꓟꓽ ꓐꓯ꓿ She wanted to show me God's love ꓐꓯ ꓘꓶꓽ ꓗꓪ ꓚꓳ ꓟꓽ ꓥ ꓟꓳꓸ ꓖꓶ ꓠꓲꓹ ꓫꓵ ꓟ ꓠꓬ ꓠꓴ ꓜꓽ ꓜꓽ ꓦ ꓪ ꓬꓯꓼ ꓠ ꓠꓬꓲ ꓫꓵ. By making sure I ate. ꓠꓴ ꓜꓽ ꓟꓽ ꓜꓽ ꓪ ꓐꓯ ꓜꓽ ꓪ ꓗꓪ ꓛꓲ ꓥꓪ ꓡꓰ ꓙꓽ ꓖꓶ ꓙ꓿ Of course, when she yelled, ꓬꓲ ꓪꓽ ꓘꓴ ꓡ ꓕꓽ ꓠꓽ ꓠꓲ Ruby comes running down the steps. ꓬꓲ ꓜꓽ ꓟꓶ ꓟ ꓔꓶ ꓡ ꓢ ꓮ ꓡꓲ ꓥ ꓐꓯ꓿ She said, "You feed Mont." ꓮ ꓟ ꓮ ꓡꓲ ꓥ ꓮ ꓡꓲ ꓐꓱ ꓫꓬ ꓐꓯ ꓕꓽ ꓠꓴ ꓟ ꓔꓯ ꓜꓽ ꓚ ꓪꓴꓽ ꓥ ꓐꓯ ꓙꓳ꓿ And she said, "I did." ꓮ ꓐꓶ ꓚ ꓦ ꓥꓳ ꓡꓯ ꓗꓯ ꓐꓯ ꓙꓳ꓿ And Mama Amor said to me, "You bad boy." ꓠꓴ ꓥꓪ ꓤ ꓠꓴ ꓟꓸ ꓟꓽ ꓠꓽ ꓟ ꓠꓴ ꓐꓯ ꓙꓳ꓿ ꓠꓴ ꓞꓳ ꓗꓶꓸ ꓒ ꓠꓴ ꓐꓯ ꓠꓲ. Following Jesus means we will love to the very end. ꓡꓳꓹ ꓬꓲ ꓗꓪ ꓛꓲ ꓠꓵ ꓠꓲꓹ ꓬꓲ ꓟꓳꓸ ꓖꓶ ꓕꓱ ꓟꓳꓸ ꓖꓶ ꓕꓲ ꓗ ꓟꓽ ꓥ ꓬꓲ ꓟꓳꓸ ꓖꓶ ꓠꓽ ꓔ ꓠꓵ ꓠꓲꓹ ꓟ ꓬꓲ ꓢꓶꓽ ꓓꓱꓼ ꓠꓹ ꓟ ꓠꓯ ꓠꓲ. Jesus shows us that finishing well means restoration. ꓖꓳ ꓡꓱ ꓠꓲ ꓬꓰ-ꓢꓴ ꓔꓯ ꓡꓳꓹ ꓬꓲ ꓗꓪ ꓛꓲ ꓜꓴꓽ ꓙ ꓟ ꓠꓯ ꓠꓲ ꓣꓳ ꓚꓲ ꓛꓬ ꓠꓬ ꓬꓰ-ꓢꓴ ꓐꓰ ꓙꓻ ꓡꓯꓽ ꓘꓳ ꓚꓱꓹ ꓔꓯ ꓐ ꓔꓯ ꓫꓬꓹ ꓑꓱꓺ ꓟ ꓠꓹ ꓐ ꓕꓲ. With grace, he forgives us. ꓖꓳ ꓡꓱ ꓫꓬꓹ ꓑꓱꓺ ꓟ ꓠꓯꓸꓼ ꓗꓪ ꓠꓬ ꓣꓱꓽ ꓛꓰ ꓗꓪ ꓐꓰ ꓣꓳ ꓖꓽ ꓖꓶ ꓟ ꓮꓽ ꓙꓵ ꓕꓱ ꓡꓱ ꓟꓶ ꓥꓳ꓿ ꓫꓬꓹ ꓑꓱꓺ ꓖꓶ ꓥ ꓫꓬꓹ ꓧꓳꓹ ꓡꓰ ꓟ. Following Jesus means we'll follow his guidance and listen to him. ꓠꓬꓲ ꓘꓶꓽ ꓕꓲ ꓘꓶꓽ ꓠꓬ ꓬꓰ-ꓢꓴ ꓗꓸ ꓠꓯꓸ ꓦ ꓡꓱ ꓐꓳ ꓐꓳ ꓛꓳ ꓫꓴꓽ ꓟ ꓠꓬ ꓬꓲ ꓐꓯ ꓘꓶꓽ ꓔꓯ ꓠ ꓠꓹ ꓢꓲ ꓡꓳꓹ ꓬꓲ ꓗꓪ ꓛꓲ ꓥꓪ ꓢꓲ ꓒꓽ ꓥ ꓐꓯ ꓟꓽ ꓕꓲ ꓟ ꓔꓯ ꓣꓷꓠꓸ ꓟ. Finishing well means we'll be faithful to serve. ꓢ ꓘꓶꓽ ꓕꓲ ꓘꓶꓽ ꓠꓽ ꓠꓲ ꓡꓳꓹ ꓬꓲ ꓗꓪ ꓛꓲ ꓦ ꓡꓱ ꓐꓳˍ ꓟ ꓐꓯ ꓕꓯ ꓠꓽ ꓠꓲ ꓜꓱꓽ ꓙˍ ꓟ ꓟꓲꓽ ꓗꓪ ꓟꓽ ꓠꓽ ꓠ ꓬꓰ-ꓢꓴ ꓔꓯ ꓜꓱꓽ ꓙ ꓠꓽ ꓟ ꓥꓪ ꓓꓴꓽ ꓙꓽ ꓞꓷꓹ ꓔ ꓟ꓿ And love is the defining mark. ꓮ ꓕꓯ ꓡꓲ ꓘꓶꓽ ꓕꓲ ꓘꓶꓽ ꓠꓽ ꓠꓲ ꓠꓵꓻ ꓠꓲꓹ ꓙꓳˍ ꓟ ꓗꓪ ꓐꓰ ꓣꓳꓽ ꓠꓬ ꓬꓰ-ꓢꓴ ꓛꓳꓽ ꓒꓯꓹ ꓥ ꓟ ꓢꓴ ꓟꓳꓻ ꓡ ꓥ ꓐꓯˍ ꓟ ꓬꓲ ꓚ ꓠꓵꓻ ꓠꓲꓹ ꓠꓬ ꓬꓲ ꓚ ꓥ ꓐꓯˍ ꓟ꓿ The goal of the Christian life ꓣꓳ ꓙꓲ-ꓢꓴ ꓢꓲ ꓤ ꓔꓶ ꓙꓱꓽ ꓠꓬ is to be faithful to Jesus. ꓬꓰ-ꓢꓴ ꓔꓯ ꓦ ꓡꓱ ꓐꓳ ꓐꓳ ꓜꓱꓽ ꓙˍ ꓟ ꓕꓱ ꓟ ꓠꓬ ꓣꓳ ꓔꓶ ꓙꓱꓽ ꓮ ꓕꓯˍ ꓟꓲ ꓙꓳ ꓝꓲ ꓠ ꓗꓹ꓿ And the way that I like to think about it ꓥꓪ ꓓꓵꓽ ꓙˍ ꓟ ꓠꓯꓸꓼ ꓗꓪ ꓘꓶꓸ ꓮ ꓕꓯ ꓐꓰ ꓧꓪꓸ ꓛꓲˍ ꓟ ꓠꓬ is that really when we live our lives and we ride the bike, ꓣꓳ ꓠꓬ ꓧꓳꓸ ꓚꓲ ꓡꓯꓼ ꓕꓱ ꓡꓱ ꓜꓶꓽˍ ꓟ ꓡꓰ ꓐꓰ ꓔꓯ ꓓꓴ ꓙꓳˍ ꓐꓯ꓿ I like to picture that I'm on the back. ꓥꓪ ꓓꓵꓽ ꓙˍ ꓓꓴ ꓟ ꓠꓽ ꓠꓲ ꓧꓳꓸ ꓚꓲ ꓡꓯꓼ ꓟ ꓔꓯ ꓜꓶꓽˍ ꓕꓽ ꓥ ꓠꓽ ꓠꓲ ꓗꓷ ꓠꓯꓸ ꓢ ꓜꓶꓽ ꓢꓴ ꓟ ꓔꓯ ꓙꓽ ꓟꓳ ꓫꓵꓽ ꓥ꓿ And Jesus has his hands on the steering wheel. ꓥ ꓧꓳꓸ ꓚꓲ ꓡꓯꓼ ꓫꓵꓸ ꓢꓴ ꓟ ꓠꓽ ꓠꓲ ꓬꓰ-ꓢꓴ ꓔꓯ ꓫꓵꓸ ꓝꓲˍ꓾ ꓬꓲ ꓞꓲ ꓠꓲ ꓫꓵꓸ ꓝꓲˍ꓿ Will you come help me? Will you come help me? The girl here? Will she come help me? The girl in the white? Yeah. Do you mind coming up here? ꓠꓴ ꓑ ꓤ ꓔꓴ ꓗꓪ ꓡꓯꓳ꓿ One of the things that I've seen here in Thailand is on the moped is they don't get on the bike with me. You can straddle the bike, right? ꓮ ꓡꓲ ꓖꓶ ꓜꓶꓽˍ ꓓꓰ But how do they often do it? ꓙꓲ ꓙꓲ ꓢꓲ ꓖꓶ ꓜꓶꓽˍ ꓖꓶ ꓥꓪ ꓡꓰ ꓖꓶ ꓜꓶꓽˍ ꓖꓶ꓿ Just trust me. Okay, so now she's on it. Do you trust me? Does she trust me? ꓬꓰ ꓦ ꓡꓱ ꓐꓳ ꓠꓴ ꓬꓲ ꓔꓯ ꓦ ꓡꓱ ꓐꓳ꓿ ꓬꓰ ꓫꓵ I think this is so fascinating. ꓮ ꓠꓹ ꓕꓱ ꓟ ꓠꓽ ꓮꓽ ꓘꓶꓸ ꓓꓵꓽ ꓙ ꓟꓶˍ ꓟ꓿ They're riding the bike. ꓬꓲ ꓪꓽ ꓠꓬ ꓧꓳꓸ ꓛꓲ ꓡꓯꓼ ꓜꓶꓽ ꓔꓬꓳ꓿ She doesn't have her hands around my waist. ꓬꓲ ꓡꓯꓼ ꓒꓯꓹ ꓥ ꓔꓯ ꓖꓶ ꓟꓽ ꓪꓴꓸ ꓜꓴꓽ ꓠꓬ꓿ She's not hanging on for dear life. ꓬꓲ ꓠꓽ ꓠꓲ ꓦ ꓡꓱ ꓡ ꓥ ꓢꓴ ꓐꓯ ꓖꓶ ꓟꓽ ꓙꓳˍ ꓐꓷˍ ꓕꓱ꓿ She's balancing on the back. ꓗꓷ ꓡꓰ ꓢ ꓬꓲ ꓕꓱ ꓡꓰ ꓟꓽ ꓓꓴ ꓬꓲ She's trusting the person who has their hands on the steering wheel. ꓡꓯꓼ ꓒꓯꓹ ꓜꓴꓽ ꓓꓴ ꓟ ꓔꓯ ꓗ ꓜꓴꓽ ꓠꓬꓹ ꓢꓴ ꓕꓲ ꓟ ꓑꓰꓹ ꓡꓳ ꓑꓰꓹ ꓠꓬꓹ ꓢꓴ ꓟ ꓔꓯ ꓦ ꓡꓱ ꓐꓳ ꓢꓲ ꓠꓲ ꓬꓲ ꓠꓲ ꓟꓽ ꓡꓱꓸ ꓝꓲ ꓡ ꓓꓴ ꓥ ꓐꓯ ꓓꓴ ꓟ ꓦ ꓡꓱ ꓐꓳˍ ꓟ ꓠꓲꓹ ꓟ ꓠꓬ ꓕꓱ ꓡꓰ ꓜꓶꓽ ꓗꓴꓸ ꓔ ꓟ ꓔꓯ ꓐꓯꓳ ꓫꓵ꓿ And many times the person on the front of the bike has a helmet on. ꓮ ꓕꓯ ꓗꓪ ꓡ ꓦꓳ ꓟ ꓖꓶ ꓠꓲ ꓟꓲ ꓕꓯ ꓕꓲ ꓣꓳ ꓟ ꓡꓰ ꓦꓳ ꓦ ꓝꓲ꓿ But the person who's riding on the back does not. ꓪꓴꓸ ꓡꓰ ꓗꓷ ꓠꓯꓸ ꓢꓲ ꓟ ꓠꓯ ꓠꓲ ꓟꓽ ꓦꓳ ꓠꓬ ꓪ ꓕꓱ꓿ That's trust. ꓕꓱ ꓟ ꓠꓽ ꓫꓵꓽ ꓥ ꓥ ꓡꓱꓸ ꓡ ꓐꓯ ꓖꓶ ꓛꓲ ꓟꓽ ꓛꓲ ꓓꓪ ꓬꓲ ꓠꓲ ꓮꓽ ꓚꓲ ꓐꓰ ꓫꓵꓸ ꓠꓬꓲ ꓫꓬꓼ ꓠꓲ ꓐꓯ ꓓꓴ ꓟ ꓦ ꓡꓱ ꓐꓳˍ ꓟ ꓕꓱ ꓕꓱ ꓟ ꓔꓯ ꓐꓱ ꓫꓵ꓿ That is trusting the one who is guiding the bike. ꓠꓴ ꓜꓶꓻ ꓔꓯ ꓙ ꓖꓴ ꓧꓳꓽ ꓢꓴ ꓠꓴ ꓧꓳ ꓛꓲ ꓡꓯꓼ ꓫꓵꓸ ꓢꓴ ꓬꓰ-ꓢꓴ ꓢꓲ ꓒꓽ ꓬꓰ ꓟ ꓠꓬ ꓕꓱ ꓡꓱ ꓬꓰ ꓟ ꓔꓯ ꓐꓱ ꓫꓵ꓿ ꓠꓴ ꓠꓬ ꓔꓯ ꓢꓲ ꓗꓪ ꓜꓶꓻ꓿ Going to the destination, getting there safely. ꓣꓳ ꓥ ꓟꓲ ꓡꓳꓹ ꓬꓲ ꓗꓪ ꓛꓲ ꓖꓲ ꓔꓶꓸ ꓟ ꓗꓪ ꓟꓽ ꓑꓲ ꓕ ꓑꓳꓸ ꓣꓳ ꓔꓯ ꓧꓳꓽ ꓙ ꓢꓴ ꓫꓵꓸ ꓙ ꓢꓴ ꓠꓬ꓿ I'll be honest with you. I'll be honest. ꓠꓴ ꓔꓯ ꓥꓪ ꓔꓱꓹ ꓔꓱꓹ ꓐꓯ ꓖꓶ ꓠꓲ꓿ I would have a very hard time riding on the bike sideways. ꓬꓲ ꓡꓰ ꓬꓲ ꓜꓶꓻ ꓟ ꓡꓰ ꓐꓰ ꓙꓲ ꓙꓲ ꓕꓱ ꓡꓰ ꓫꓵꓸ ꓫꓵꓸ ꓢꓲ ꓠꓽ ꓥ ꓠꓽ ꓠꓬꓲ ꓟꓽ ꓗꓴꓸ ꓟ꓿ Sometimes I straddle the bike. ꓕꓲ ꓗꓳ ꓗꓳ ꓡꓰ ꓕꓱ ꓡꓰ ꓗꓯ ꓗꓯ ꓜꓶꓽ ꓢꓲ ꓠꓲ ꓜꓶꓽ ꓓꓴ ꓟ ꓡꓰ ꓮꓽ ꓘꓶꓸ ꓦ ꓡꓱ ꓟꓽ ꓐꓳ ꓢꓲ ꓟ꓿ I grab your shirt around your stomach. ꓖꓪ ꓖꓪ ꓟꓲ ꓔꓯ ꓜꓶꓽ ꓢꓴ ꓟ ꓔꓯ ꓪꓴꓻ ꓜꓱꓽ ꓠꓲ ꓦꓯꓸ ꓬꓲ ꓫꓵꓸ ꓟꓽ ꓗꓴꓸ ꓔ ꓐꓯ ꓡꓱꓸ ꓡ ꓐꓯ ꓢꓲ ꓠꓲ꓿ But when you see this, when you drive home today, ꓪꓴꓸ ꓡꓰ ꓖꓶ ꓠꓴ ꓠꓬꓲ ꓟꓲ ꓦꓲ ꓘꓪ ꓡ ꓬꓰ ꓕꓽ꓿ And you see someone riding on the back of the bike, maybe sitting sideways. ꓕꓱ ꓡꓱ ꓜꓶꓽ ꓡꓰ ꓜꓶꓽ ꓕꓱ ꓡꓱ ꓡꓳ ꓡꓳ ꓜꓶꓽ ꓡꓰ ꓜꓶꓽ ꓮ ꓡꓲ ꓥ ꓡꓰ ꓥ꓿ Trusting the rider. ꓟꓳꓻ ꓓꓳ ꓫꓵꓸ ꓒ ꓟ ꓔꓯ ꓦ ꓡꓱ ꓐꓳ ꓗꓷ ꓢ ꓜꓶꓽ ꓢꓴ ꓟ ꓦ ꓡꓱ ꓐꓳ ꓟ ꓐꓳ ꓟ ꓔꓱꓹ ꓠꓬꓲ ꓥ꓿ ꓪꓴꓸ ꓜꓱꓽ ꓟꓽ ꓓꓵ ꓠꓬꓹ ꓑꓶꓸ ꓔ ꓬꓲ꓿ Think about your life with Jesus. ꓠꓴ ꓜꓶꓻ ꓟ ꓡꓰ ꓮ ꓡꓲ ꓥ꓿ ꓬꓰ-ꓢꓴ ꓗꓸ ꓠꓯꓸ ꓜꓶꓽ ꓕꓯ ꓬꓰ-ꓢꓴ ꓔꓯ ꓠꓴ ꓪꓴꓸ ꓜꓱꓽ ꓦ ꓥ꓿ ꓥ ꓠꓬ ꓦ ꓡꓱ ꓐꓳ ꓐꓳ ꓬꓲ ꓠꓲ ꓧꓳꓽ ꓟ ꓔꓯ ꓠꓴ ꓠꓲꓹ ꓪꓴꓽ ꓬꓲ꓿ He is Lord. ꓬꓲ ꓠꓬ ꓢꓲ ꓒꓽ ꓥꓳ꓿ He is Savior. ꓬꓲ ꓠꓬ ꓚꓬꓴ ꓢꓲ ꓒꓽ ꓥꓳ꓿ And He's in control of our lives. ꓬꓲ ꓠꓬ ꓣꓳ ꓕꓲ ꓜꓶꓻ ꓔꓯ ꓙꓵꓽ ꓢꓴ ꓧꓳꓽ ꓢꓴ ꓙ ꓖꓴ ꓟꓸ ꓖꓶ ꓢꓴ꓿ To the very end. ꓡꓳꓹ ꓬꓲ ꓗꓪ ꓛꓲ ꓬꓰ-ꓢꓴ ꓠꓬ ꓬꓲ ꓥ ꓪ꓿ ꓮ-ꓟꓯꓸ. I think one of the reasons, thank you so much. ꓮ ꓟꓲ ꓔꓯ ꓫꓸ ꓟꓳ ꓥ꓿ I think one of the reasons that this is so emotional for me to be here. ꓠꓬꓲ ꓟꓲ ꓥꓪ ꓐꓱ ꓕꓲ ꓡꓰ ꓟꓸ ꓠꓬꓲ ꓐꓯ ꓖꓶ ꓥ ꓠꓲ ꓟꓽ ꓘꓶꓸ ꓢꓴ ꓓꓴ ꓕꓲ ꓟ ꓠꓬꓲ ꓐꓲ ꓓꓳ ꓡ ꓓꓳ ꓡ ꓔ ꓓꓴ ꓪꓽ ꓫꓵ ꓑꓶꓸ ꓓꓴ ꓥ꓿ Is my mom and dad modeled faithfulness to the end. ꓥꓪ ꓮꓽ ꓐ ꓮꓽ ꓟ ꓠꓬ ꓦ ꓡꓱ ꓐꓳ ꓐꓳ ꓡꓳꓹ ꓬꓲ ꓗꓪ ꓛꓲ ꓜꓴꓽ ꓙ ꓓꓴ ꓟ ꓔꓯ ꓐꓬꓱꓽ ꓟꓳꓸ ꓖꓶ ꓟ ꓥꓪ ꓠꓴꓽ ꓤ ꓠꓱ ꓮꓽ ꓙꓵ ꓕꓯ ꓕꓱ ꓡꓱ ꓟꓳꓸ ꓖꓶ ꓟ ꓑꓶꓸ ꓓꓴ ꓥꓪ ꓠꓴꓽ ꓥ ꓟꓲ ꓪꓽ ꓛꓲ ꓓꓴ ꓗꓪ ꓚ ꓢꓲ ꓠꓬꓲꓸ ꓟꓲ ꓗꓪ ꓛꓲ ꓕꓯ ꓡꓰ ꓫꓱꓽ ꓡꓳ ꓡꓳ ꓫꓵꓽ ꓥꓳ ꓐꓯ ꓟ꓿ They were faithful to us as children. ꓥꓪ ꓠꓴꓽ ꓔꓯ ꓟꓲ ꓦ ꓡꓱ ꓐꓳ ꓐꓳ ꓜꓴꓽ ꓙ ꓠꓵꓻ ꓠꓲꓹ ꓟꓳꓸ ꓖꓶ꓿ They were faithful to you. ꓠꓴ ꓪꓽ ꓔꓯ ꓠꓴ ꓪꓽ ꓐꓱ ꓪꓽ ꓟꓲ ꓪꓽ ꓘꓴ ꓙ ꓟ ꓦ ꓡꓱ ꓐꓳ ꓟ ꓥꓪ ꓠꓴꓽ ꓔꓯ ꓖꓶ ꓟꓷꓽ ꓠꓷꓹ ꓘꓶꓽ ꓗꓪ ꓐꓰ ꓪꓽ ꓘꓴ ꓙ ꓟ ꓗꓪ ꓐꓰ ꓟꓳꓸ ꓖꓶ ꓡ꓿ They were faithful to Jesus. ꓔ ꓬꓰ-ꓢꓴ ꓔꓯ ꓜꓴꓽ ꓙ ꓟ ꓗꓪ ꓥ ꓟꓲ ꓬꓲ ꓗꓸ ꓠꓯꓸ ꓛꓳ ꓢꓴ ꓥ ꓟ ꓕꓱ ꓡꓱ ꓡꓳꓸ ꓓꓳ ꓡ ꓥ꓿ And I still make mistakes, but I want to be faithful too. ꓥꓪ ꓗꓷ ꓠꓲ ꓫꓱꓽ ꓟꓽ ꓥꓳ ꓬꓲ ꓟꓽ ꓐꓯ ꓟꓽ ꓞꓳ ꓤ ꓟꓽ ꓞꓳ ꓤ ꓟꓽ ꓙꓳ ꓐꓯ ꓕꓲ ꓫꓵꓽ ꓟ ꓥꓳ꓿ ꓖꓳ ꓡꓱ ꓥ ꓟꓲ ꓥꓪ ꓐꓱ ꓬꓰ-ꓢꓴ ꓠꓯꓸꓼ ꓗꓪ ꓣꓱꓽ ꓛꓰ ꓡꓳꓼ ꓥ ꓐꓯ ꓟ ꓕꓱ ꓟ ꓔꓯ ꓦ ꓡꓱ ꓐꓳ ꓢꓲ ꓕꓲ ꓠꓬꓲ ꓡꓰ ꓕꓲ ꓠꓬꓲ ꓫꓬꓹ ꓑꓱ ꓫꓬꓹ ꓧꓪ ꓟ ꓟꓲꓽ ꓬꓰ ꓥꓳ꓿ I'm honored to be with you today. Thank you. ꓠꓬꓲ ꓟꓲ ꓠꓴ ꓪꓽ ꓐꓰ ꓕꓱ ꓡꓱ ꓙ ꓡꓯꓽ ꓘꓳ ꓟꓶ ꓠꓬꓲ ꓪꓴ-ꓢ ꓔꓯ ꓫꓸ ꓟꓳ ꓪ꓿ Thank you. ꓮꓽ ꓘꓶꓻ ꓫꓸ ꓟꓳ ꓥ꓿